ꓠꓯꓼ ꓝꓲꓸ ꓗꓪ ꓙꓵꓽ ꓢꓴ ꓔꓯ ꓧꓪꓸ ꓧꓪ ꓙꓬ ꓥꓳ ꓟꓯꓸ ꓬꓰ ꓙ ꓙꓽ ꓟꓽ ꓟꓲ ꓥ꓿ ꓙꓽ ꓟꓲ ꓙꓽ ꓟꓽ ꓟꓲ ꓙꓽ ꓟꓽ ꓟꓲ ꓥꓳ ꓟꓯꓸ ꓬꓰ ꓟꓽ ꓞꓹ ꓓꓳ ꓗꓪ ꓞꓲ ꓢꓯꓼ ꓕꓵꓼ ꓡ ꓥ ꓣꓳ꓿ ꓖꓳ ꓡꓱ ꓠꓬꓲ ꓪꓴ-ꓢ ꓡꓯ ꓮꓽ ꓘꓶꓸ ꓐꓳ ꓟꓳꓻ ꓥ꓿ ꓮ ꓣꓳ ꓕꓱ ꓡꓱ ꓥꓳ꓿ ꓠꓲꓹ ꓟꓲ ꓪꓴ-ꓢ ꓣꓳ ꓔꓯ ꓖꓶ ꓔ ꓖꓶ ꓟ ꓬꓲ ꓝꓲꓸ ꓬꓲ ꓙꓱ ꓕꓱ ꓡꓱ ꓧꓹ ꓟ ꓮꓽ ꓘꓶꓸ ꓙꓳˍ ꓟ ꓐꓰ ꓮꓽ ꓘꓶꓸ ꓗꓹ ꓛꓲˍ ꓟ ꓬꓲ ꓝꓲꓸ ꓕꓲ ꓘꓳ ꓣꓴ ꓟꓶ ꓬꓲ ꓪꓴ-ꓢ ꓔꓯ ꓐꓳ ꓟꓳꓻ ꓥ꓿ ꓠꓲꓹ ꓠꓯꓼ ꓬꓲ ꓐꓯ ꓬꓰ ꓗꓽ ꓡꓯ ꓔꓱꓹ ꓠꓬꓲ ꓐꓯ ꓠꓳꓸ ꓠꓳ ꓟꓲ ꓟꓶ ꓪꓽ ꓚꓲ ꓕꓯꓽ ꓢꓲ ꓪ ꓚꓬꓹ ꓟ ꓫꓱ ꓫꓱ ꓗꓹ ꓥ꓿ ꓟꓲ ꓦꓲ ꓙꓱꓽˍ ꓟ ꓕꓱ ꓡꓱ ꓒꓲꓽ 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 ꓗꓹ ꓟ ꓑꓳꓸ ꓓꓴ ꓠꓬꓲ ꓮꓽ ꓘꓶꓸ ꓮ ꓡꓲ ꓐꓯ ꓪꓽ ꓙꓵꓽ ꓪꓽ ꓙꓵꓽ ꓪ ꓙꓬ ꓟꓵꓽ ꓪ ꓚꓬꓹ ꓟ ꓫꓱ ꓫꓱ ꓕꓲ ꓗꓹ ꓥ꓿ ꓖꓳ ꓡꓱ ꓠꓬꓲ ꓪꓴ-ꓢ ꓮꓽ ꓘꓶꓸ ꓐꓳ ꓟꓳꓻ꓿ ꓣꓳ ꓐꓯ ꓬꓰ ꓗꓽ ꓕꓲ ꓫꓱꓽ ꓥꓳ ꓐꓯ ꓠꓬ ꓮꓽ ꓔꓳ ꓔꓳ ꓪ ꓟꓽ ꓓ ꓫꓬꓹ ꓧꓪ ꓐꓴ꓿ ꓕꓱ ꓟ ꓠꓬ ꓪꓴ-ꓢ ꓣꓱꓽ ꓛꓰ ꓓꓽ ꓟ ꓕꓲ ꓟ ꓥꓳ ꓥ꓿ ꓥꓪ ꓟꓯ ꓪꓴꓸ ꓔꓴ ꓕꓯ ꓶꓻ ꓕꓲ ꓧꓪ ꓐꓯ ꓗꓴꓷꓼ ꓟ ꓫꓱ ꓫꓱ ꓥꓳ꓿ ꓮꓸ ꓫꓵ ꓥ ꓐꓯ ꓕꓯ ꓠꓬ ꓣꓳ ꓗꓳꓸ ꓡ ꓟ ꓘꓴꓽ ꓗꓪ ꓕꓱ ꓡꓱ ꓫꓵꓽ ꓦꓬꓼ ꓠꓬꓲ ꓠꓬ ꓟꓽ ꓔꓳ ꓜꓳꓽ ꓧꓹ ꓘꓳ ꓣꓴ ꓟꓽ ꓟꓶ ꓧꓹ ꓐꓯ ꓟ ꓞꓲ ꓕꓲ ꓧꓪ ꓟ ꓗꓪ ꓣꓳ ꓘꓣꓲ ꓢꓲ ꓟ ꓬꓰ ꓟ ꓘꓴꓽ ꓠꓯꓸ ꓪ ꓕꓱ ꓡꓱ ꓐꓯ ꓗꓴꓷꓼ ꓣꓳ ꓥ꓿ ꓖꓳ ꓡꓱ ꓥ ꓟꓲ ꓟꓽ ꓥ꓿ ꓠꓲꓹ ꓟꓲ ꓪꓴ-ꓢ ꓠꓬ ꓮꓸ ꓫꓵ ꓶꓻ ꓝꓲꓸ ꓬꓲ ꓙꓱ ꓧꓪ ꓟ ꓗꓪ ꓬꓲ ꓤ ꓠꓱ ꓐꓬꓱꓼ ꓶ ꓬꓲ ꓮꓸ ꓟꓲꓽ ꓐꓬꓱꓼ ꓶ ꓪꓴ-ꓢ ꓠꓬ ꓮꓸ ꓫꓵ ꓗꓪ ꓡꓰ ꓠꓬꓲ ꓙꓱꓽˍ ꓟ ꓧꓹ ꓟ ꓬꓲ ꓤ ꓠꓱ ꓐꓬꓱꓼ ꓶ ꓠꓬ ꓕꓱ ꓡꓱ ꓙꓽ ꓖꓶ ꓔ ꓖꓶˍ ꓡꓳ ꓐꓯˍ ꓟ ꓡꓯ ꓕꓱ ꓡꓱ ꓘꓳ ꓣꓴ ꓟꓶˍ ꓥ꓿ ꓖꓳ ꓡꓱ ꓠꓬꓲ ꓪꓴ-ꓢ ꓔꓯ ꓮꓽ ꓘꓶꓸ ꓐꓳ ꓟꓳ꓿ ꓥꓳ ꓮ ꓣꓳ ꓢꓲ ꓒꓽ ꓬꓰ-ꓢꓴ ꓐꓬꓱꓼ ꓶ ꓠꓯꓼ ꓝꓲꓸ ꓗꓪ ꓙꓬ ꓝꓲ ꓙꓬ ꓗꓳꓹ ꓜꓲꓽ ꓢꓲ ꓠꓬꓲ ꓕꓱ ꓡꓱ ꓪꓴ-ꓢ ꓔꓯ ꓪꓽ ꓘꓴ ꓡ ꓝꓮꓲ ꓠꓬ ꓪꓴ-ꓢ ꓟꓸ ꓟꓲ ꓠ ꓠꓹ ꓡ ꓪꓴ-ꓢ ꓐꓯ ꓘꓶ ꓠ ꓠꓹ ꓥ꓿ ꓕꓱ ꓟ ꓥ ꓟꓲ ꓢꓲ ꓒꓽ ꓬꓰ-ꓢꓴ ꓡꓯ ꓪꓴꓽ ꓠꓲꓹ ꓠꓵˍ ꓟ ꓢꓷꓸ ꓡꓰ ꓓꓴ ꓢꓲ ꓒꓽ ꓬꓰ-ꓢꓴ ꓠꓬ ꓮꓸ ꓟꓴꓽ ꓡꓳ ꓕꓴ ꓗꓪ ꓐꓯ ꓥ ꓠꓬ ꓙꓴꓽ ꓤ ꓦꓲ ꓗꓪ ꓦꓵꓻ ꓡ ꓕꓯ ꓠꓬ ꓣꓳ ꓢꓲ ꓟ ꓡꓰ ꓐꓰ ꓥꓳ ꓥ꓿ ꓮ ꓪꓴꓽ ꓕꓲ ꓧꓪꓸ ꓠꓬ ꓡ ꓟꓽ ꓚ ꓓꓴ ꓥꓳ꓿ ꓠꓲꓹ ꓟꓬ ꓣꓳ ꓠꓬ ꓢꓲ ꓗ ꓠꓽ ꓟꓬ ꓘꓳ ꓡꓴ ꓖꓪꓽ ꓠꓲꓹ ꓫꓵ ꓖꓪꓽ ꓠꓸ ꓬꓲ ꓠꓬ ꓮꓽ ꓡ ꓖꓪꓽ ꓟꓽ ꓠꓽ ꓥ꓿ ꓮ ꓡꓯꓼ ꓙꓳ ꓠꓬ ꓖꓳ ꓡꓯꓼ ꓑꓱ ꓖꓶ ꓔ ꓖꓶ ꓟ ꓖꓳ ꓡꓱ ꓠꓬ ꓙꓬ ꓝꓲ ꓙꓬ ꓗꓪ ꓡꓰ ꓕꓲ ꓧꓪꓸ ꓗꓹ ꓟ ꓠꓬ ꓣꓳ ꓟꓽ ꓢꓲ ꓥ꓿ ꓖꓳ ꓡꓱ ꓥ ꓟꓲ ꓢꓲ ꓟ ꓥꓳ ꓐꓯ ꓠꓬ ꓣꓳ ꓕꓯ ꓢꓲ ꓠꓬ ꓫꓱ ꓚꓱ ꓥꓳ ꓐꓯ ꓟ ꓠꓬ ꓠꓯꓸ ꓠꓳ ꓥꓳ ꓥ꓿ ꓖꓳ ꓟ ꓑꓳꓸ ꓓꓴ ꓠꓬꓲ ꓠꓲꓹ ꓟꓬ ꓣꓳ ꓕꓲ ꓡꓰ ꓬꓲ ꓪꓽ ꓟ ꓑꓳꓸ ꓓꓴ ꓠꓬꓲ ꓪꓴ-ꓢ ꓔꓯ ꓮꓽ ꓘꓶꓸ ꓐꓳ ꓟꓳ꓿ ꓝꓮꓲ ꓓꓰꓽ ꓟ ꓠꓬ ꓠꓲꓹ ꓟꓬ ꓣꓳ ꓕꓲ ꓗꓪ ꓪꓽ ꓘꓴ ꓦꓲ ꓗꓪ ꓕꓲ ꓟ ꓠꓬ ꓣꓳ ꓘꓣꓲ ꓢꓲ ꓟ ꓬꓰ ꓟ ꓦꓲ ꓠꓬꓲ ꓪ ꓟꓯ ꓪꓽ ꓘꓴ ꓖꓴ ꓐꓯ ꓪ ꓥꓳ ꓥ꓿ ꓪꓽ ꓘꓴ ꓦꓲ ꓥꓳ꓿ ꓖꓳ ꓡꓱ ꓠꓬꓲ ꓣꓳ ꓪꓽ ꓘꓴ ꓦꓲ ꓗꓪ ꓡꓻ ꓟ ꓕꓲ ꓟ ꓠꓬ ꓟꓸ ꓟꓲ ꓠ ꓠꓹ ꓟ ꓡꓰ ꓟꓽ ꓥ꓿ ꓟꓴꓽ ꓗꓪ ꓫꓱꓸ ꓖꓶˍ ꓟ ꓡꓰ ꓟꓽ ꓥ ꓥ꓿ ꓠꓴ ꓗꓲ ꓥꓪ ꓟꓳꓻ ꓡꓯꓽ ꓘꓳˍ ꓟ ꓡꓰ ꓟꓽ ꓥ꓿ ꓟꓽ ꓓ ꓟ ꓠꓬ ꓪꓴ-ꓢ ꓔꓯ ꓙꓻ ꓡꓯꓽ ꓘꓳ ꓠꓹ ꓟ ꓬꓲ ꓓꓽ ꓟ ꓥ ꓫꓵ꓿ ꓖꓳ ꓡꓱ ꓠꓬꓲ ꓠꓲꓹ ꓟꓲ ꓠꓴ ꓪꓽ ꓘꓴ ꓦꓬꓻ ꓓꓵꓽ ꓡ ꓪꓽ ꓘꓴ ꓦꓬꓻ ꓑꓰ ꓡ ꓥꓳ ꓐꓯ ꓠꓬ ꓠꓴ ꓪꓴ-ꓢ ꓡꓯ ꓐꓴ ꓧꓪꓸ ꓛꓱꓽ ꓠꓹ ꓟ ꓪꓴ-ꓢ ꓠꓴ ꓔꓯ ꓐꓴ ꓧꓪꓸ ꓛꓱꓽ ꓠꓹ ꓟ ꓠꓴ ꓠꓲꓹ ꓟ ꓠꓴ ꓢꓯꓼ ꓟꓬ ꓠꓴ ꓙꓽ ꓖꓶ ꓪ ꓥ꓿ ꓖꓳ ꓡꓱ ꓬꓰˍ ꓥꓳ ꓐꓯ ꓠꓬ ꓮ ꓣꓳ ꓪꓴ-ꓢ ꓔꓯ ꓧꓪ ꓟꓶˍ ꓥꓳ꓿ ꓮ ꓟꓸ ꓟꓲ ꓕꓲ ꓙꓬ ꓚ ꓠꓹ ꓟ ꓐꓬꓱꓽ ꓠ ꓠꓹ ꓠꓹ ꓟ ꓐꓬꓱꓽ ꓡ ꓥꓳ ꓐꓯ ꓠꓬ ꓟꓸ ꓟꓲ ꓟꓽ ꓚ ꓠꓬ ꓠꓴ ꓟꓽ ꓡ ꓪ ꓫꓵ꓿ ꓟꓴꓽ ꓗꓪ ꓫꓱꓸ ꓖꓶ ꓠꓹ ꓟ ꓐꓬꓱꓽ ꓡ ꓥꓳ ꓐꓯ ꓠꓬ ꓟꓴꓽ ꓗꓪ ꓫꓱꓸ ꓖꓶ ꓙꓲ ꓟꓽ ꓙꓲ ꓟꓽ ꓥ ꓐꓯ ꓠꓴ ꓟꓽ ꓡ ꓪ ꓟ꓿ ꓖꓳ ꓡꓱ ꓠꓬꓲ ꓣꓳ ꓪꓴ-ꓢ ꓡꓯ ꓓꓵꓽ ꓙꓽ ꓢꓲ ꓠꓬꓲ ꓢꓲ ꓒꓽ ꓬꓰ-ꓢꓴ ꓡꓯ ꓓꓵꓽ ꓙꓽ ꓠꓬꓲ ꓪꓽ ꓘꓴ ꓡ ꓥꓳ ꓐꓯˍ ꓐꓯ ꓠꓬ ꓟꓴꓽ ꓗꓪ ꓪ ꓖꓪ ꓡꓰ ꓕꓱ ꓡꓰ ꓥꓳ꓾ ꓟꓽ ꓪ ꓖꓪ ꓡꓰ ꓕꓱ ꓡꓰ ꓥꓳ꓾ ꓫꓱꓸ ꓖꓶ ꓪ ꓕꓱ ꓥꓳ꓾ ꓟꓽ ꓫꓱꓸ ꓖꓶ ꓪ ꓕꓱ ꓥꓳ꓾ ꓥꓪ ꓠꓬ ꓪꓴ-ꓢ ꓡꓯ ꓪꓴꓸ ꓓꓵ ꓕꓱ ꓥ꓿ ꓪꓴ-ꓢ ꓐꓲ ꓙ ꓡꓯꓽ ꓘꓳ ꓠꓹ ꓟ ꓐꓬꓱꓽ ꓥꓪ ꓙꓲˍ ꓥ ꓐꓯˍ ꓟ ꓣꓳ ꓢꓯꓼ ꓟꓬ ꓠꓯꓸꓼ ꓗꓪ ꓕꓱ ꓟ ꓠꓬ ꓮꓽ ꓚꓵ ꓚꓵ ꓟ ꓥꓳ ꓥ꓿ ꓖꓳ ꓟ ꓑꓳꓸ ꓓꓴ ꓠꓬꓲ ꓮ ꓪꓴ ꓢꓯꓼ ꓟꓬ ꓗꓪ ꓝꓳꓸ ꓠꓬꓲ ꓪꓴ-ꓢ ꓔꓯ ꓙ ꓡꓯꓽ ꓘꓳˍ ꓟ ꓗꓪ ꓪꓴ-ꓢ ꓔꓯ ꓫꓱꓸ ꓖꓶˍ ꓟ ꓪꓴ-ꓢ ꓪꓴꓸ ꓓꓵ ꓕꓱˍ ꓟ ꓮꓽ ꓙꓵ ꓡꓱꓸ ꓠꓬ ꓟꓽ ꓓ ꓟ ꓠꓽ ꓠꓲꓹ ꓟꓲ ꓪꓴ-ꓢ ꓠꓴ ꓔꓯ ꓑꓳꓹ ꓛꓱꓽ ꓔꓬ ꓟ ꓮꓸ ꓫꓵ ꓥ꓿ ꓪꓴ-ꓢ ꓠꓴ ꓔꓯ ꓠ ꓠꓬꓲ ꓔꓬ ꓟ ꓪꓴ-ꓢ ꓠꓴ ꓔꓯ ꓧꓪ ꓔꓬ ꓟ ꓮꓸ ꓫꓵ ꓥ ꓐꓯˍ ꓟ ꓕꓱ ꓟ ꓡꓯ ꓣꓳ ꓓꓵꓽ ꓙꓽ ꓑꓰꓺ ꓚꓰ꓿ ꓖꓳ ꓡꓱ ꓠꓬꓲ ꓟꓸ ꓒ ꓕꓲ ꓣꓳ ꓡꓰ ꓕꓱ ꓡꓰ ꓐꓯˍ ꓥ꓿ ꓬꓲ ꓕꓲ ꓧꓪ ꓙꓳˍ ꓕꓯ ꓟꓸ ꓒ ꓕꓽ ꓟ ꓕꓲ ꓣꓳ ꓟ ꓥꓳ ꓐꓯ ꓠꓬ ꓟꓲ ꓓꓪ ꓗꓶꓸ ꓜꓴ ꓢꓴ ꓕꓲ ꓣꓳ ꓥ ꓡꓳ꓿ ꓖꓳ ꓕꓯ ꓐꓯ ꓠꓬ ꓬꓲ ꓮ ꓡꓲ ꓬꓰ ꓥ ꓐꓯ ꓕꓯ ꓠꓬ ꓖꓪ ꓡ ꓞꓳ ꓪꓽ ꓘꓴ ꓠꓬꓲ ꓓꓽ ꓟ ꓗꓪ ꓙꓰ ꓢꓲ ꓬꓲ ꓡꓯ ꓟꓸ ꓟꓲ ꓚ ꓠꓹ ꓟ ꓐꓬꓱꓼ ꓕꓱ ꓡꓰ ꓘꓴ ꓔ ꓥ ꓐꓯ ꓫꓵ꓿ ꓖꓶ ꓘꓴ ꓔ ꓟ ꓘꓴ ꓠꓯꓸ ꓑꓰ ꓥꓳ ꓐꓯ ꓗꓸ ꓠꓯꓸ ꓑꓰ ꓮ ꓡꓲ ꓗꓷ ꓡꓰ ꓥ ꓐꓯ ꓕꓯ ꓠꓬ ꓬꓲ ꓐꓯ ꓟ ꓑ ꓠꓹ ꓕꓲ ꓜꓴ ꓔꓳ ꓜꓴ ꓢꓲ ꓟꓽ ꓪ ꓙꓰ ꓫꓵ꓿ ꓟꓽ ꓪ ꓙꓰ ꓟꓯ ꓠꓬ ꓬꓲ ꓟꓲ ꓢ ꓔꓳ ꓕꓯ ꓕꓲ ꓟ ꓝꓲ ꓩꓴ ꓗꓷ ꓦ ꓟ ꓝꓲ ꓩꓴ ꓗꓷ ꓥꓳ ꓐꓯ ꓠꓬ ꓖꓳ ꓟ ꓠꓬ ꓟ ꓥ ꓐꓯ ꓬꓲ ꓠꓬꓲ ꓤ ꓥ ꓐꓯ ꓫꓵ ꓥ꓿ ꓖꓳ ꓡꓱ ꓠꓬ ꓟꓸ ꓟꓲ ꓚ ꓝꓲ ꓑꓰ ꓡꓳ ꓐꓯ ꓕꓯ ꓑꓰ ꓠꓬ ꓟꓸ ꓒ ꓖꓳ ꓕꓲ ꓪꓽ ꓟ ꓡ ꓥ ꓐꓯ ꓢꓲ ꓕꓱ ꓡꓰ ꓔꓱꓹ ꓙ ꓥ ꓐꓯ ꓦ ꓟ ꓬꓲ ꓗ ꓗ ꓥ꓿ ꓖꓳ ꓡꓱ ꓥ ꓟꓲ ꓟꓸ ꓟꓲ ꓚ ꓙꓲ ꓑꓰ ꓡ ꓕꓯ ꓥꓳ ꓐꓯ ꓠꓬ ꓟꓸ ꓒ ꓖꓳ ꓟ ꓓꓳ ꓡ ꓫꓵ꓿ ꓬꓲ ꓠꓬꓲ ꓤ ꓕꓲ ꓟ ꓢꓲ ꓓꓳ ꓡ ꓢꓲ ꓠꓬꓲ ꓬꓲ ꓔꓳ ꓕꓯ ꓬꓲ ꓡ ꓦ ꓟ ꓥ꓿ ꓖꓳ ꓡꓱ ꓬꓲ ꓡ ꓟ ꓑꓳꓸ ꓓꓴ ꓠꓬꓲ ꓠꓱꓸ ꓐꓯ ꓕꓲ ꓐꓱ ꓟ ꓡꓰ ꓐꓯ꓾ ꓥꓪ ꓠꓴꓽ ꓥꓳ ꓡꓳꓸ ꓔ ꓟ ꓟꓸ ꓒ ꓟꓽ ꓥ ꓡꓯ ꓕꓲ ꓟ꓾ ꓥꓪ ꓠꓴꓽ ꓥꓳ ꓡꓳꓸ ꓔ ꓟ ꓟꓸ ꓒ ꓟꓽ ꓥ ꓡꓯ ꓐꓯ ꓢꓲ ꓠꓬꓲ ꓪꓽ ꓘꓴ ꓦꓲ ꓗꓪ ꓝꓳꓸ ꓓꓳ ꓬꓰ ꓠꓹ ꓟ ꓙꓽ ꓗꓷ ꓔꓬ ꓡꓳ꓿ ꓖꓳ ꓡꓱ ꓟꓸ ꓒ ꓕꓲ ꓕꓲ ꓣꓳ ꓟ ꓠꓬ ꓑꓳꓽ ꓧꓪꓸ ꓕꓲ ꓘꓶꓽ ꓡꓰ ꓛꓱꓽ ꓐꓯ ꓬꓲ ꓠꓲꓹ ꓟꓲ ꓠꓽ ꓕꓲ ꓗꓪ ꓡꓻ ꓟ ꓠꓬ ꓟꓸ ꓒ ꓑꓶꓸ ꓓꓴ ꓡ ꓥ꓾ ꓪꓴ-ꓢ ꓑꓶꓸ ꓓꓴ ꓡ ꓥ ꓠꓽ ꓓꓵꓽ ꓙꓽ ꓐꓯ ꓧꓳ ꓟ꓿ ꓟꓸ ꓒ ꓑꓶꓸ ꓓꓴ ꓡ ꓐꓯ ꓟꓲ ꓙꓬ ꓙꓲ-ꓢꓴ ꓒꓬꓼ ꓐꓯ꓿ ꓪꓴ-ꓢ ꓑꓶꓸ ꓓꓴ ꓡ ꓥꓳ ꓐꓯ ꓠꓬ ꓪꓽ ꓘꓴ ꓡꓯ꓿ ꓟꓸ ꓟꓲ ꓠ ꓠꓹ ꓡꓯ ꓐꓯ ꓧꓪ ꓟ ꓖꓳ ꓕꓯ ꓠꓬ ꓙꓲ-ꓢꓴ ꓐꓯ ꓢꓲ ꓠꓬꓲ ꓬꓲꓼ ꓠ ꓔ ꓟ ꓪ ꓕꓱ ꓡꓱ ꓬꓲꓻ ꓚꓬ ꓟ ꓘꓴ ꓪ ꓠꓬ ꓕꓲ ꓪꓽ ꓑꓮꓲ ꓡ ꓢꓲ ꓠꓬꓲ ꓓꓴ ꓔꓴ ꓠꓬꓲ ꓔ ꓢꓲ ꓠꓬꓲ ꓪꓴ-ꓢ ꓕꓲ ꓪꓽ ꓪꓽ ꓘꓴ ꓢꓲ ꓟꓸ ꓟꓲ ꓕꓲ ꓪꓽ ꓠ ꓠꓹ ꓡ ꓐꓯ ꓫꓵ꓿ ꓖꓳ ꓡꓱ ꓠꓬꓲ ꓟꓬ ꓧꓪ ꓣꓳ ꓪꓽ ꓘꓴ ꓡ ꓟ ꓕꓱ ꓟ ꓘꓴ ꓠꓯꓸ ꓪ ꓣꓳ ꓬꓲ ꓟꓸ ꓟꓲ ꓕꓱ ꓟ ꓡꓯ ꓣꓳ ꓓꓵꓽ ꓙꓽ ꓑꓰ ꓚꓰ ꓪ ꓙꓽ ꓜꓲꓼ ꓚꓰ ꓪ ꓥ꓿ ꓖꓳ ꓡꓱ ꓠꓬꓲ ꓢꓲ ꓒꓽ ꓬꓰ-ꓢꓴ ꓣꓳ ꓟꓲ ꓢ ꓟꓲ ꓠꓯ ꓗꓪ ꓦꓵꓻ ꓡ ꓟ ꓕꓱ ꓟ ꓧꓶ ꓮ ꓣꓳ ꓟꓸ ꓒ ꓗꓪ ꓚꓳ ꓗꓪ ꓬꓲ ꓚꓰ ꓗꓪ ꓚꓳ ꓕꓱ ꓮꓽ ꓟꓬꓹ ꓗꓪ ꓬꓲ ꓑ ꓪꓽ ꓔꓯ ꓟꓳꓸ ꓚ ꓟꓲ ꓔꓯ ꓟꓳꓸ ꓣꓳ ꓔꓯ ꓮꓽ ꓟꓬꓹ ꓫꓵ ꓗꓪ ꓟꓸ ꓖꓶ ꓡ ꓪ꓿ ꓖꓳ ꓡꓱ ꓟ ꓠꓬ ꓮ ꓣꓳ ꓟꓸ ꓒ ꓕꓲ ꓪꓽ ꓡꓰ ꓕꓲ ꓪꓽ ꓚ ꓡ ꓟ ꓟꓸ ꓖꓶ ꓡ ꓟ ꓕꓱ ꓟ ꓧꓶ ꓮ ꓣꓳ ꓐꓱ ꓙꓲ ꓖꓴ ꓙꓳ ꓫꓱꓽ ꓡꓰ ꓥꓳ ꓥ꓿ ꓖꓳ ꓡꓱ ꓠꓬꓲ ꓪꓴ-ꓢ ꓖꓶ ꓔ ꓟ ꓡꓯꓼ ꓢꓴ ꓟꓽ ꓫꓱꓹ ꓥꓳ꓿ ꓕꓱ ꓟ ꓠꓯꓸꓼ ꓗꓪ ꓚꓳ ꓠꓬꓲ ꓠꓲꓹ ꓟꓲ ꓪꓴ-ꓢ ꓟꓬꓱꓽ ꓢꓴ ꓗꓪ ꓚꓳ ꓪꓴꓽ ꓡꓯꓸ ꓫꓬ ꓖꓶ ꓡ ꓟ ꓕꓲ ꓘꓶꓽ ꓡꓰ ꓕꓲ ꓘꓶꓽ ꓗꓪ ꓣꓳ ꓔꓱꓹ ꓠꓬꓲ ꓪꓯꓸ ꓠꓬ ꓢꓲ ꓒꓽ ꓬꓰ-ꓢꓴ ꓡꓯꓸ ꓖꓴ ꓢꓲ ꓠꓬꓲ ꓣꓳ ꓐꓱ ꓬꓰ ꓔ ꓟ ꓝꓮꓲ ꓠꓬ ꓣꓳ ꓪꓴ-ꓢ ꓡꓰ ꓮ ꓣꓳ ꓐꓱ ꓬꓰ ꓩꓴ ꓡ ꓟ ꓐꓰ ꓕꓲ ꓡꓰ ꓮ ꓣꓳ ꓡꓰ ꓪꓴ-ꓢ ꓐꓱ ꓮꓸ ꓫꓵ ꓬꓰ ꓖꓶ ꓐꓯ ꓟ ꓗꓪ ꓚꓳ ꓠꓬꓲ ꓕꓱ ꓡꓱ ꓟꓸ ꓖꓶ ꓡ ꓟ ꓕꓱ ꓟ ꓡꓰ ꓥꓳ ꓥ꓿ ꓟꓲ ꓟꓬ ꓟꓲ ꓠꓬ ꓖꓳ ꓡꓱ ꓠꓬꓲ ꓠꓲꓹ ꓟꓲ ꓢꓲ ꓒꓽ ꓬꓰ-ꓢꓴ ꓦꓵꓻ ꓡ ꓟ ꓔꓯ ꓟꓳꓸ ꓥꓪ ꓟꓸ ꓟꓲ ꓕꓱ ꓡꓱ ꓙꓽ ꓠꓬ ꓙꓽ ꓖꓶ ꓔ ꓪ ꓫꓵ꓿ ꓖꓳ ꓡꓱ ꓥ ꓟꓲ ꓥꓪ ꓙꓽ ꓖꓶ ꓔ ꓟ ꓠꓬ ꓟꓸ ꓒ ꓕꓲ ꓪꓽ ꓕꓲ ꓪꓽ ꓕꓲ ꓪꓽ ꓕꓲ ꓐꓱ ꓕꓲ ꓐꓱ ꓕꓲ ꓐꓱ ꓕꓲ ꓐꓱ ꓐꓱ ꓓꓶ ꓡꓰ ꓖꓴ ꓥ꓿ ꓥꓪ ꓠꓬ ꓶꓼ ꓤ ꓫꓱꓸ ꓕꓲ ꓟ ꓪ ꓔꓯ ꓔꓯ ꓔꓲ ꓩꓴ ꓢꓪ ꓛꓲ ꓮ ꓦ ꓟ꓿ ꓖꓳ ꓡꓱ ꓠꓬꓲ ꓟꓸ ꓒ ꓥꓪ ꓧꓶꓸ ꓕꓯ ꓚ ꓢꓴ ꓕꓲ ꓐꓱ ꓟ ꓐꓱ ꓡꓰ ꓖꓴ ꓥ꓿ ꓔꓯ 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 ꓖꓳ ꓡꓱ ꓠꓬꓲ ꓥꓪ ꓟꓲ ꓢ ꓠꓬ ꓔꓲ ꓤ ꓘꓰ ꓡꓰꓳ꓿ ꓖꓳ ꓡꓱ ꓠꓬꓲ ꓪꓴ-ꓢ ꓔꓯ ꓐꓳ ꓟꓴ ꓥ꓾ ꓪꓴ-ꓢ ꓔꓯ ꓡꓯꓼ ꓙꓱ ꓥꓳ꓿ ꓢꓲ ꓒꓽ ꓬꓰ-ꓢꓴ ꓐꓯ ꓟ ꓡꓰ ꓐꓰ ꓕꓲ ꓡꓰ ꓮ ꓔꓲ ꓤ ꓟ ꓗꓪ ꓚꓳ ꓡꓯꓼ ꓙꓱ ꓢꓲ ꓠꓬꓲ ꓪꓴ-ꓢ ꓗꓪ ꓚꓳ ꓶꓼ ꓥꓳ ꓙꓱ ꓖꓶ ꓠꓹ ꓟ ꓐꓱ ꓶ ꓕꓱ ꓡꓱ ꓓꓰꓽ ꓔꓬ ꓥꓳ ꓥ꓿ ꓖꓳ ꓡꓱ ꓠꓬꓲ ꓠꓲꓹ ꓟꓲ ꓣꓳ ꓡꓯꓼ ꓫꓵ ꓕꓲ ꓡꓰ ꓐꓰ ꓪꓴ-ꓢ ꓐꓯ ꓘꓶ ꓢꓳ ꓠꓹ ꓟ ꓐꓱ ꓥꓳ ꓐꓯ ꓟꓸ ꓟꓲ ꓝꓲ ꓕꓲ ꓝꓲ ꓕꓱ ꓡꓱ ꓣꓱ ꓓꓴ ꓬꓰ ꓥꓳ ꓥ꓿ ꓕꓱ ꓟ ꓟꓲ ꓧꓶ ꓫꓵꓻ ꓟꓲ ꓕꓯ ꓕꓲ ꓣꓱ ꓔꓬ ꓥꓳ ꓥ꓿ ꓡꓴꓽ ꓘꓹ ꓕꓳ ꓶ 2 ꓕꓱ 11 ꓝꓲ ꓗꓪ ꓣꓳ ꓐꓱ ꓓꓴ ꓬꓰ ꓥꓳ ꓥ꓿ ꓕꓲ ꓔ ꓪ ꓕꓱ ꓡꓱ ꓐꓯ ꓮ ꓡꓲ ꓐꓯ ꓠꓬ ꓠꓬꓲꓸ ꓠꓬꓲ ꓓ-ꓪꓵ ꓡꓳ ꓒꓱ ꓗꓪ ꓠꓴ ꓪꓽ ꓐꓱ ꓚꓴꓸ ꓢꓲ ꓒꓽ ꓕꓲ ꓣꓳ ꓦꓵꓻ ꓔ ꓡꓳ꓿ ꓬꓲ ꓠꓬ ꓢꓲ ꓒꓽ ꓙꓲ-ꓢꓴ ꓥ ꓡꓳ ꓕꓲ ꓐꓯ ꓥ꓿ ꓖꓳ ꓡꓱ ꓠꓬꓲ ꓠꓴ ꓪꓽ ꓐꓱ ꓶ ꓐꓯ ꓟ ꓠꓬ ꓮꓽ ꓟ ꓡꓯꓸ ꓐꓯ ꓔꓬ ꓥ ꓐꓯ ꓕꓯ ꓮ ꓣꓳ ꓡꓳꓸ ꓢꓴ ꓡꓯꓸ ꓐꓯ ꓔꓬ ꓪ ꓫꓵꓽ ꓥ꓿ ꓖꓳ ꓟ ꓠꓬ ꓣꓳ ꓬꓲ ꓚ ꓟꓬꓽ ꓟꓯꓸ ꓟꓽ ꓐꓯ ꓔꓬ ꓪ꓿ ꓖꓽ ꓧꓶ ꓠꓲꓹ ꓟꓲ ꓕꓲ ꓗꓪ ꓢꓲ ꓒꓽ ꓬꓰ-ꓢꓴ ꓦꓵꓻ ꓡ ꓟ ꓟꓲ ꓠꓯ ꓗꓪ ꓦꓵꓻ ꓡ ꓟ ꓕꓲ ꓟ ꓬꓲ ꓔꓶ ꓙꓱꓽ ꓠꓬ ꓮꓸ ꓫꓵ ꓥ ꓐꓯ ꓟ ꓬꓲ ꓟꓸ ꓟꓲ ꓪꓴꓸ ꓓꓵ ꓕꓲ ꓟ ꓣꓳ ꓢꓲ ꓕꓱ ꓡꓱ ꓢꓳ ꓠꓲꓹ ꓫꓵ ꓥ꓿ ꓮꓸ ꓫꓵ ꓑꓳꓸ ꓓꓴ ꓟꓲ ꓠꓯ ꓗꓪ ꓦꓵꓻ ꓡ ꓮꓽ ꓟ ꓐꓱ ꓶ ꓦꓵꓻ ꓡ ꓐꓯ ꓟ ꓠꓬ ꓐꓯ ꓠꓬ ꓐꓯ ꓗꓳ ꓣꓳ ꓖꓳ ꓐꓯ ꓗꓪ ꓮꓸ ꓫꓵ ꓑꓳꓸ ꓓꓴ ꓦꓵꓻ ꓡ ꓥ ꓐꓯ ꓟ ꓕꓲ ꓟ ꓡꓯ ꓣꓳ ꓔꓯ ꓕꓲ ꓟ ꓕꓱ ꓡꓰ ꓢꓳ ꓢꓳ ꓗꓳ ꓙꓰ ꓥ ꓟꓲ ꓡꓯꓼ ꓫꓵ ꓕꓱ ꓡꓰ ꓢꓳ ꓠꓹ ꓟ ꓐꓱ ꓶ ꓕꓲ ꓟ ꓕꓱ ꓡꓰ ꓤ ꓡꓯꓽ ꓘꓳ ꓠꓲꓹ ꓫꓵ ꓥꓳ ꓥ꓿ ꓖꓳ ꓡꓱ ꓠꓬꓲ ꓡ ꓞꓳ ꓐꓯˍ ꓟ ꓕꓱ ꓟ ꓠꓬ ꓟꓲ ꓠꓯ ꓗꓪ ꓦꓵꓻ ꓡ ꓟ ꓠꓬ ꓔꓶ ꓙꓱꓽ ꓟꓽ ꓫꓱꓸ ꓧꓳ꓿ ꓕꓲ ꓐꓱ ꓠꓬ ꓬꓲ ꓤ ꓠꓱ ꓦꓵꓻ ꓡ ꓥꓳ ꓐꓯ ꓠꓬ ꓕꓱ ꓡꓱ ꓫꓵꓽ ꓒꓬꓱꓼ ꓡ ꓗꓰ ꓠꓹ ꓟ ꓐꓱ ꓶ ꓥ꓾ ꓔ ꓠꓴ ꓔ ꓦ ꓟꓯꓼ ꓥ ꓓꓳ ꓥ ꓠꓬ ꓪꓽ ꓠꓬꓲ ꓒ ꓞꓳ ꓐꓳ ꓒ ꓮ ꓡꓲ ꓫꓵꓽ ꓶ ꓙꓳ꓿ ꓕꓲ ꓐꓱ ꓟ ꓐꓯ ꓠꓬ ꓥꓪ ꓤ ꓠꓱ ꓕꓱ ꓟꓲ ꓠꓯ ꓗꓪ ꓦꓵꓻ ꓡ ꓠꓬ ꓮꓽ ꓘꓶꓸ ꓧꓹ ꓥꓪ ꓟꓳꓽ ꓡ ꓕꓯ ꓥꓪ ꓡꓯꓸ ꓬꓰ ꓙ ꓢꓴ ꓒꓬꓱꓼ ꓡ ꓗꓰ꓾ ꓥꓪ ꓡꓯꓸ ꓔ ꓙ ꓢꓴ ꓒꓬꓱꓼ ꓡ ꓗꓰ ꓐꓯ ꓟ ꓗꓪ ꓕꓱ ꓡꓱ ꓔꓶ ꓙꓱꓽ ꓙꓳ ꓢꓴ ꓙꓳ꓿ ꓖꓳ ꓡꓱ ꓥ ꓮꓽ ꓟꓬꓹ ꓕꓲ ꓐꓱ ꓟ ꓠꓬ ꓤ ꓠꓱ ꓕꓱ ꓟ ꓘꓳ ꓣꓴ ꓟꓶ ꓐꓯ ꓠꓬ ꓮꓸ ꓢꓴ ꓔꓯ ꓦꓶ ꓫꓱꓸ ꓡꓰ ꓗꓰ꓾ ꓮꓽ ꓢꓴ ꓮ ꓡꓲ ꓐꓰ ꓮ ꓡꓲ ꓐꓯ ꓤ ꓠꓱ ꓙꓳˍ ꓟ ꓗꓪ ꓢꓴ ꓡꓯꓸ ꓟꓽ ꓫꓸ ꓔꓴ ꓪ ꓡꓰ ꓠꓹ ꓟ ꓢꓴ ꓫꓱꓸ ꓫꓱꓸ ꓡꓰ ꓤ ꓠꓱ ꓙꓳ ꓠꓹ ꓟ ꓐꓱ ꓖꓳ ꓗꓪ ꓞꓲ ꓤ ꓠꓱ ꓦꓵꓻ ꓡ ꓝꓲˍ ꓟ ꓤ ꓠꓱ ꓠꓱ ꓢꓴ ꓦꓶ ꓕꓱ ꓡꓰ ꓙꓳˍ꓿ ꓖꓳ ꓡꓱ ꓥ ꓟꓲ ꓠꓲꓹ ꓟꓲ ꓢꓲ ꓒꓽ ꓬꓰ-ꓢꓴ ꓟꓲ ꓠꓯ ꓗꓪ ꓦꓵꓻ ꓡ ꓟ ꓕꓱ ꓟ ꓥꓳ ꓐꓯ ꓠꓬ ꓕꓱ ꓡꓱ ꓟꓽ ꓥ ꓫꓬꓹ ꓧꓪ ꓐꓴ꓿ ꓮꓽ ꓣꓳ ꓔꓱꓹ ꓠꓬꓲ ꓥꓳ ꓐꓯ ꓠꓬ ꓢꓲ ꓒꓽ ꓬꓰ-ꓢꓴ ꓕꓱ ꓟ ꓠꓬ ꓟꓲ ꓠꓯ ꓗꓪ ꓦꓵꓻ ꓡ ꓟ ꓠꓬ ꓮꓸ ꓫꓵ ꓑꓳꓸ ꓓꓴ ꓦꓵꓻ ꓡ ꓐꓯ ꓦꓵꓻ ꓡ ꓟ ꓠꓬ ꓫꓵꓻ ꓠꓹ ꓟ ꓐꓱ ꓦꓵꓻ ꓡ ꓥ ꓐꓯ ꓓꓰ꓿ ꓖꓳ ꓡꓱ ꓠꓬꓲ ꓡ ꓞꓳ ꓠꓬ ꓫꓵꓻ ꓠꓹ ꓟ ꓐꓱ ꓦꓵꓻ ꓡ ꓢꓴ ꓠꓬ ꓧꓪ ꓟꓶ ꓖꓴ ꓟꓽ ꓙꓳ ꓥ꓿ ꓮꓸ ꓫꓵ ꓑꓳꓸ ꓓꓴ ꓦꓵꓻ ꓥꓪ ꓦꓵꓻ ꓡ ꓬꓲ ꓕꓲ ꓪꓽ ꓫꓵꓻ ꓠꓹ ꓟ ꓐꓱ ꓦꓵꓻ ꓡ ꓟ ꓟꓯꓸ ꓠꓬ ꓬꓲ ꓧꓪ ꓟꓽ ꓬꓲ ꓟꓽ ꓙꓳ ꓧꓪ ꓟ ꓮꓸ ꓫꓵ ꓟꓸ ꓟꓲ ꓟꓽ ꓙꓳ ꓫꓵ꓿ ꓖ ꓧꓶ ꓠꓲꓹ ꓟꓲ ꓢꓲ ꓒꓽ ꓬꓰ-ꓢꓴ ꓠꓬ ꓣꓳ ꓐꓱ ꓟꓲ ꓠꓯ ꓗꓪ ꓦꓵꓻ ꓡ ꓟ ꓕꓲ ꓟ ꓠꓬ ꓦꓵꓻ ꓡ ꓕꓲ ꓖ ꓟꓽ ꓥ꓾ ꓦꓵꓻ ꓡ ꓗꓸ ꓠꓯꓸ ꓫꓵꓻ ꓠꓹ ꓟ ꓐꓱ ꓶ ꓕꓱ ꓡꓱ ꓦꓵꓻ ꓡ ꓟ ꓔꓴ ꓙꓱ ꓕꓲ ꓟꓽ ꓙꓳ ꓫꓵ꓿ ꓖꓳ ꓡꓱ ꓠꓬ ꓮꓽ ꓟ ꓐꓱ ꓶ ꓫꓵꓻ ꓙ꓾ ꓮꓽ ꓟ ꓐꓱ ꓶ ꓫꓵꓻ ꓥ꓾ ꓬꓲ ꓚꓲ ꓛꓬ ꓐꓱ ꓶ ꓥ꓾ ꓪꓴ-ꓢ ꓐꓱ ꓶ ꓥ꓾ ꓮꓽ ꓟ ꓐꓱ ꓶ ꓥ꓾ ꓠꓲꓹ ꓟꓲ ꓮꓽ ꓣꓳ ꓐꓱ ꓶ ꓥ ꓧꓪ ꓟ꓿ ꓖꓳ ꓕꓲ ꓔ ꓐꓳ ꓔ ꓟ ꓠꓬ ꓠꓲꓹ ꓟꓲ ꓢꓲ ꓒꓽ ꓬꓰ-ꓢꓴ ꓟꓲ ꓠꓯ ꓗꓪ ꓦꓵꓻ ꓡ ꓟ ꓠꓬ ꓚꓬꓴ ꓙ ꓢꓴ ꓬꓰ ꓠꓹ ꓟ ꓐꓱ ꓶ ꓦꓵꓻ ꓡ ꓥ ꓐꓯ ꓫꓵ꓿ ꓖꓳ ꓡꓱ ꓠꓬꓲ ꓢꓲ ꓒꓽ ꓬꓰ-ꓢꓴ ꓟꓲ ꓠꓯ ꓗꓪ ꓦꓵꓻ ꓡ ꓟ ꓕꓲ ꓟ ꓠꓬ ꓕꓲ ꓟ ꓑꓶꓸ ꓓꓴ ꓠꓬꓲ ꓢꓲ ꓒꓽ ꓬꓰ-ꓢꓴ ꓠꓬ ꓚꓬꓴ ꓙ ꓢꓴ ꓮꓸ ꓫꓵ ꓡꓯꓸ ꓚꓬꓴ ꓙ ꓐꓯ ꓟ ꓟꓲ ꓟꓲ ꓘꓶꓽ ꓟꓸ ꓒ ꓮ ꓩꓴ ꓒꓲ ꓡꓰ ꓦꓶ ꓣꓳ ꓡꓯ ꓟꓬ ꓟꓸ ꓖꓶ ꓡꓳ꓿ ꓝꓴꓲ ꓠꓬ ꓡꓰ ꓗꓪ ꓚꓳꓸ ꓡ ꓥ ꓐꓯ ꓟ ꓣꓳ ꓕꓱ ꓡꓱ ꓢꓷꓸ ꓥ꓿ ꓖꓳ ꓡꓱ ꓠꓬꓲ ꓖꓳ ꓟ ꓔꓯ ꓟꓳꓸ ꓮꓽ ꓘꓶꓸ ꓟꓽ ꓐꓯ ꓔꓬ꓿ ꓖꓳ ꓐꓯ ꓔꓬ ꓟ ꓕꓲ ꓟ ꓥꓳ ꓐꓯ ꓠꓬ ꓝꓴꓲ ꓐꓯ ꓟ ꓕꓲ ꓟ ꓥꓳ ꓐꓯ ꓠꓬ ꓡ ꓞꓳ ꓕꓲ ꓟ ꓡꓯ ꓫꓵꓻ ꓚꓬꓹ ꓟ꓾ ꓡ ꓞꓳ ꓕꓲ ꓟ ꓡꓯ ꓪꓴꓽ ꓧꓶ ꓚꓬꓹ ꓟ꓾ ꓡ ꓞꓳ ꓕꓲ ꓟ ꓡꓯ ꓠꓬ ꓫꓸ ꓙꓵ ꓝꓲˍ ꓟ ꓝꓴꓲ ꓕꓲ ꓫꓵꓽ ꓥ ꓫꓵ꓿ ꓖꓳ ꓡꓱ ꓟ ꓑꓶꓸ ꓓꓴ ꓠꓬꓲ ꓠꓲꓹ ꓟꓲ ꓝꓴꓲ ꓐꓯ ꓟ ꓕꓲ ꓟ ꓝꓴꓲ ꓪꓽ ꓒꓵꓽ ꓠꓬ ꓫꓵꓻ ꓡꓳ ꓐꓯ ꓟ ꓠꓬ ꓢꓲꓽ ꓫꓬ ꓕꓳ ꓶ ꓕꓱ ꓡꓰ ꓓꓻ ꓥꓳ꓿ ꓝꓮꓲ ꓗꓲ ꓪꓴꓸ ꓕꓳ ꓶ ꓗꓪ 3 ꓕꓱ 1 ꓝꓲꓸ 13 ꓝꓲꓸ ꓖꓳ ꓔ ꓪꓴꓽ ꓣꓳ ꓔꓱꓹ ꓠꓬꓲ ꓥ ꓡ ꓞꓳ ꓠꓬ ꓪꓴ-ꓢ ꓐꓯ ꓘꓶ ꓟꓽ ꓠꓷꓼ ꓠ ꓗꓪ ꓝꓴꓲ ꓗꓪ ꓘꓰꓹ ꓓꓵꓽ ꓣꓳ ꓐꓯ ꓟ ꓠꓬ ꓣꓳ ꓢꓲ ꓚꓬꓹ ꓠꓬ ꓣꓳ ꓟ ꓕꓳ ꓶ 5 ꓕꓱ 12 ꓝꓲꓸ ꓐꓯ ꓟ ꓠꓬ ꓟꓲ ꓠꓯ ꓡ ꓞꓳ ꓮꓽ ꓙꓵ ꓝꓴꓲ ꓬꓰ ꓗꓷ ꓟ ꓑꓶꓸ ꓓꓴ ꓠꓬꓲ ꓪꓴ-ꓢ ꓟꓲ ꓓꓳꓽ ꓔꓯ ꓡꓯꓼ ꓟꓽ ꓛꓵ ꓗꓷ ꓡꓰꓳ ꓐꓯ ꓫꓵ꓿ ꓖꓳ ꓡꓱ ꓠꓬꓲ ꓬꓲ ꓪꓴꓸ ꓟ ꓡ ꓞꓳ ꓪꓴ-ꓢ ꓐꓯ ꓘꓶ ꓡꓯꓸ ꓟꓽ ꓓ ꓠ ꓑꓳꓸ ꓓꓴ ꓠꓬꓲ ꓕꓲ ꓟꓲ ꓠꓯ ꓡꓱꓸ ꓡ ꓞꓳ ꓠꓬ ꓝꓴꓲ ꓗꓪ ꓛꓲ ꓓꓵꓽ ꓡꓳ ꓐꓯ ꓦꓴ ꓟ꓿ ꓖꓳ ꓟ ꓑꓳꓸ ꓓꓴ ꓝꓴꓲ ꓐꓯ ꓟ ꓕꓲ ꓕꓲ ꓟ ꓠꓬ ꓡ ꓞꓳ ꓕꓲ ꓣꓳ ꓗꓪ ꓝꓳꓸ ꓠꓬꓲ ꓬꓲ ꓢꓲꓽ ꓡꓯ ꓡ ꓕꓲ ꓐꓴ ꓟ ꓒꓬꓼ ꓟꓲ ꓠꓯ ꓡ ꓞꓳ ꓮꓽ ꓙꓵ ꓠꓬ ꓝꓴꓲ ꓗꓪ ꓛꓲ ꓓꓵꓽ ꓟ ꓕꓲ ꓟ ꓥꓳ ꓥ꓿ ꓖꓳ ꓡꓱ ꓠꓬꓲ ꓫꓬꓹ ꓧꓪ ꓐꓴ ꓠꓲꓹ ꓟꓲ ꓝꓴꓲ ꓪꓽ ꓒꓵꓽ ꓕꓲ ꓟ ꓠꓬ ꓫꓵꓻ ꓥꓳ ꓐꓯ ꓕꓯ ꓠꓬ ꓫꓵꓻ ꓟ ꓠꓬ ꓡꓰ ꓫꓵꓽ ꓡꓯꓸ ꓐꓯ ꓔꓬ ꓫꓱꓸ ꓫꓱꓸ ꓚꓱꓹ ꓖꓳ ꓓꓳ ꓛꓬ ꓟꓵꓽ ꓗꓪ ꓥ꓿ ꓫꓵꓻ ꓠꓽ ꓫꓵꓻ ꓐꓯ ꓖꓳ ꓛꓬ ꓟꓵꓽ ꓗꓪ ꓙꓰ ꓕꓲ ꓪꓽ ꓫꓱꓸ ꓚꓱꓹ ꓐꓯ ꓮ ꓡꓲ ꓫꓱꓸ ꓚꓱꓹ ꓮ ꓡꓲ ꓫꓵꓻ ꓫꓵꓻ ꓬꓯꓼ ꓫꓱꓸ ꓚꓱꓹ ꓟꓽ ꓛꓵ ꓡꓯ ꓥ꓿ ꓮꓽ ꓟꓬꓹ ꓕꓲ ꓐꓱ ꓠꓬ ꓡꓰ ꓐꓯ ꓮ ꓥꓪ ꓠꓬ ꓥ ꓚꓬ ꓫꓱꓸ ꓘꓪ ꓡꓰ ꓬꓯꓼ ꓡ ꓞꓳ ꓣꓱꓽ ꓮ ꓡꓲ ꓣꓱꓽ ꓣꓱꓽ ꓟꓽ ꓫꓱꓸ ꓘꓪ ꓡꓰ ꓬꓯꓼ ꓟꓽ ꓢꓷꓸ ꓡꓯ ꓐꓯ ꓫꓵ꓿ ꓕꓲ ꓒꓳꓹ ꓓꓵꓽ ꓙꓽ ꓠꓬꓲ ꓐꓯ ꓠꓬ ꓖꓳ ꓟ ꓧꓶ ꓕꓳ ꓔ ꓧꓳ ꓧꓪ ꓥ꓿ ꓮꓸ ꓫꓵ ꓑꓳꓸ ꓡꓯ ꓐꓯ ꓠꓬ ꓫꓵꓻ ꓐꓯ ꓕꓯ ꓠꓬ ꓫꓵꓻ ꓠꓬ ꓖꓴ ꓡꓰ ꓧꓪ ꓟ ꓖꓶ ꓠꓲꓹ ꓟꓲ ꓣꓳ ꓪꓴ-ꓢ ꓐꓯ ꓘꓶ ꓔꓱꓹ ꓠꓬ ꓫꓵꓻ ꓖꓴ ꓡꓰ ꓟ ꓟꓽ ꓥ ꓫꓵ꓿ ꓫꓵꓻ ꓐꓯ ꓟ ꓕꓲ ꓕꓲ ꓟ ꓟ ꓠꓬ ꓣꓳ ꓟꓸ ꓟꓲ ꓡꓯ ꓞꓳ ꓞꓳ ꓣꓳ ꓔꓱꓹ ꓠꓬꓲ ꓐꓯ ꓠꓬ ꓪꓴ-ꓢ ꓚꓰ ꓗꓷ ꓶ ꓡꓰ ꓟ ꓡꓯ ꓐꓯ ꓠꓲꓹ ꓫꓵ ꓫꓵ꓿ ꓪꓴ-ꓢ ꓐꓲ ꓙ ꓡꓯꓽ ꓘꓳ ꓟꓽ ꓠ ꓪꓴ-ꓢ ꓐꓲ ꓔꓽ ꓧꓳꓽ ꓚꓬꓹ ꓟꓽ ꓠ ꓟ ꓖꓳ ꓟ ꓡꓯ ꓐꓯ ꓠꓲꓹ ꓫꓵ ꓧꓪ ꓟ꓿ ꓖꓳ ꓡꓱ ꓠꓬꓲ ꓣꓳ ꓕꓲ ꓟ ꓬꓲ ꓟꓸ ꓟꓲ ꓕꓲ ꓟ ꓡꓯ ꓣꓳ ꓔꓱꓹ ꓠꓬꓲ ꓐꓯ ꓮꓽ ꓘꓶꓸ ꓟꓳꓻ ꓫꓬꓹ ꓟ ꓠꓬ ꓡꓴꓽ ꓘꓹ ꓕꓳ ꓶ 16 ꓕꓱ 28 ꓝꓲ ꓗꓪ ꓞꓳ ꓐꓳ ꓒ ꓐꓲ ꓡ-ꓢ-ꓣꓴ ꓟꓸ ꓟꓲ ꓡꓯ ꓣꓳ ꓢꓷꓸ ꓥ꓿ ꓞꓳ ꓢ ꓒ ꓖꓳ ꓕꓲ ꓟ ꓟ ꓠꓬ ꓫꓵꓻ ꓧꓪꓽ ꓗꓷ ꓡꓯ ꓫꓵꓻ ꓧꓪꓽ ꓡꓰ ꓗꓷ ꓗꓸ ꓠꓯꓸ ꓠꓴ ꓪꓴ-ꓢ ꓟꓵꓽ ꓗꓪ ꓑꓰꓺ ꓮ-ꓐ-ꓡ-ꓦ ꓳ' ꓟꓶꓽ ꓗꓪ ꓕꓱ ꓡꓰ ꓡꓱ ꓟꓵꓽ ꓟꓵ ꓔꓬ ꓐꓯ꓿ ꓖ ꓞꓳ ꓐꓳ ꓒ ꓕꓲ ꓪꓽ ꓟ ꓠꓬ ꓙꓳ ꓫꓵꓻ ꓧꓪꓽ ꓡꓰ ꓐꓯ ꓛꓬ ꓟꓵꓽ ꓔꓬ ꓐꓯ ꓫꓵ꓿ ꓬꓲ ꓠꓬ ꓮꓽ ꓘꓶꓸ ꓙ ꓡꓯꓽ ꓘꓳ ꓠꓲꓹ ꓫꓵˍ ꓠꓴ ꓪꓴ-ꓢ ꓚꓰ ꓥ꓿ ꓖ ꓧꓹ ꓮ-ꓐ-ꓡ-ꓦ ꓡꓰ ꓐꓯ ꓔꓲ ꓫꓵ ꓠꓯꓸ ꓪ ꓡꓴ ꓘꓴꓽ ꓗꓷ ꓞꓹ ꓥ꓿ ꓠꓴ ꓚꓰ ꓥꓪ ꓠꓴꓽ ꓠꓬ ꓙ ꓡꓯꓽ ꓘꓳ ꓟꓽ ꓠ ꓐꓯ ꓫꓵ꓿ ꓖꓳ ꓡꓱ ꓕꓲ ꓟ ꓡꓯ ꓣꓳ ꓔꓱꓹ ꓠꓬꓲ ꓥꓳ ꓐꓯ ꓠꓬ ꓠꓲꓸ ꓟꓲ ꓫꓵꓻ ꓐꓯ ꓟ ꓕꓲ ꓕꓲ ꓟ ꓠꓬ ꓦ ꓕꓲ ꓒꓳꓹ ꓪ ꓝꓲ ꓞꓲ ꓫꓵꓻ ꓟ ꓡꓯ ꓟꓽ ꓐꓯ ꓔꓬ ꓫꓵ꓿ ꓟꓽ ꓫꓵ ꓖꓳ ꓡꓱ ꓥ ꓟꓲ ꓪꓴ-ꓢ ꓐꓰ ꓔ ꓚꓬꓹ ꓟꓽ ꓠ ꓟ ꓪꓴ-ꓢ ꓐꓰ ꓗꓷ ꓶ ꓡꓰ ꓟ ꓫꓱꓸ ꓚꓱꓹ ꓟ ꓫꓸ ꓙꓵ ꓟ ꓕꓲ ꓟ ꓥ ꓦꓳ ꓟ꓿ ꓮꓽ ꓟꓬꓹ ꓧꓪ ꓝꓴꓲ ꓔꓯ ꓟꓳꓸ ꓐꓯ ꓡ ꓕꓯ ꓳ ꓠ ꓔꓲ ꓫꓵ ꓕꓽ ꓬꓲ ꓟ ꓔꓲ ꓫꓵ ꓬꓲ ꓟ ꓓ ꓖꓳ ꓫꓵ ꓬꓲ ꓟ ꓓ ꓡꓯ ꓕꓲ ꓟ ꓪꓴ-ꓢ ꓠꓲꓹ ꓡꓶꓽ ꓟꓽ ꓧꓳ ꓛꓬ ꓟꓵ ꓓꓵꓽ ꓐꓯ ꓕꓲ ꓐꓰ ꓟ ꓡꓰ ꓐꓯ ꓐꓯ ꓳ ꓟꓸ ꓒꓳꓹ ꓛꓬ ꓟꓵ ꓙꓰ ꓢꓴ ꓔꓲ ꓟꓬꓽ ꓥꓳ꓿ ꓛꓬ ꓟꓵ ꓡꓰ ꓕꓲ ꓪꓽ ꓑꓬꓱꓽ ꓟꓽ ꓢꓷ ꓐꓯ ꓥ꓿ ꓬꓲ ꓐꓯ ꓟ ꓬꓲ ꓐꓯ ꓟ ꓧꓶ ꓬꓲ ꓟꓳꓻ ꓕꓲ ꓑꓳꓹ ꓬꓲ ꓐꓯ ꓧꓪ ꓟ ꓬꓲ ꓫꓱ ꓫꓱ ꓟ ꓡ ꓞꓳ ꓟꓬꓽ ꓐꓯ ꓫꓵ꓿ ꓖꓳ ꓡꓱ ꓢꓴ ꓬꓲ ꓥ ꓧꓶ ꓥ ꓠꓯꓹ ꓥꓳ ꓥ꓿ ꓖꓳ ꓡꓱ ꓥ ꓟꓲ ꓫꓬꓹ ꓧꓪ ꓪꓴꓽ ꓠꓲꓹ ꓟꓲ ꓛꓬ ꓟꓵ ꓐꓯ ꓟ ꓕꓲ ꓟ ꓠꓬ ꓑꓳꓹ ꓧꓪ ꓛꓱꓽ ꓠꓬ ꓛꓱꓽ ꓢ ꓔꓳꓹ ꓜꓳꓽ ꓡ ꓕꓲ ꓠꓬꓲ ꓐꓯ ꓠꓬ ꓔꓳꓹ ꓟꓽ ꓘꓴ꓿ ꓫꓱ ꓚꓱꓹ ꓥ ꓮ ꓞꓲ ꓞꓲ ꓫꓱ ꓚꓱꓹ ꓠꓲꓹ ꓟꓬ ꓪꓴꓽ ꓘꓳ ꓪꓰ ꓠ ꓢꓴ ꓡꓯ ꓣꓳ ꓓꓵꓽ ꓙ ꓠꓬꓲ ꓛꓳ꓿ ꓬꓲ ꓪꓴꓸ ꓬꓲ ꓘꓳ ꓪꓰ ꓠ ꓕꓯ ꓟꓽ ꓠ ꓞꓳ ꓕꓯ ꓥꓳ ꓐꓯ ꓠꓬ ꓧꓳ ꓪꓰ ꓒ ꓐꓯ ꓡ ꓥꓳ ꓐꓯ ꓠꓬ ꓢꓴ ꓠꓹ ꓬꓰ ꓪꓴꓽ ꓠꓹ ꓑ ꓦ ꓟꓽ ꓙꓳ ꓒ ꓕꓲ ꓓꓵꓽ ꓙꓽ ꓥ꓿ ꓞꓲ ꓪꓽ ꓠꓹ ꓦꓶ ꓠ ꓜꓽ ꓧꓳ ꓟꓽ ꓠ ꓫꓵ ꓟꓽ ꓥ꓿ ꓕꓲ ꓦꓬꓼ ꓪꓽ ꓠꓹ ꓦꓶ ꓠ ꓜꓽ ꓧꓳ ꓟꓽ ꓠ ꓟ ꓮ ꓪꓴꓽ ꓕꓲ ꓪꓴꓸ ꓒꓬꓽ ꓧꓳ ꓪꓰ ꓠ ꓙꓽ ꓥꓳ ꓐꓯ ꓧꓶ ꓠꓴ ꓥꓪ ꓠꓯꓸ ꓔꓯ ꓠ ꓜꓽ ꓟꓽ ꓥꓪ ꓠ ꓢ ꓡꓱ ꓡꓯ ꓐꓯ ꓐꓯ ꓟꓽ ꓠ ꓫꓵ꓿ ꓮꓸ ꓫꓵ ꓑꓳꓸ ꓓꓴ ꓐꓯ ꓮꓽ ꓟ ꓧꓶ ꓮꓽ ꓟ ꓠ ꓔꓬ ꓖꓳ ꓦ ꓟ ꓖꓳ ꓟ ꓡꓰ ꓐꓰ ꓕꓲ ꓡꓰ ꓛꓬ ꓟꓬꓱꓽ ꓠꓯꓸ ꓗꓪ ꓠꓬ ꓠꓴ ꓥꓪ ꓑꓯꓹ ꓧꓳ ꓓꓴ ꓟꓽ ꓙꓳ꓿ ꓠꓴ ꓟꓲ ꓢ ꓠꓴ ꓟꓯ꓾ ꓥꓪ ꓟꓲ ꓢ ꓥꓪ ꓟꓯ꓾ ꓠꓴ ꓟꓲ ꓢ ꓠꓴ ꓪꓴꓽ ꓧꓶ꓾ ꓥꓪ ꓟꓲ ꓢ ꓥꓪ ꓪꓴꓽ ꓧꓶ꓿ ꓕꓱ ꓡꓱ ꓫꓱꓸ ꓗꓱꓸ ꓟ ꓟꓬꓱꓽ ꓕꓱ ꓟ ꓕꓱ ꓡꓱ ꓗꓹ ꓫꓵ꓿ ꓮ ꓡꓲ ꓟ ꓑꓳꓸ ꓓꓴ ꓠꓬꓲ ꓢꓲ ꓒꓽ ꓬꓰ-ꓢꓴ ꓠꓬ ꓮ ꓪꓴꓽ ꓡꓯꓸ ꓖꓴ ꓫꓵꓽ ꓗꓪ ꓚꓳ ꓚꓱꓹ ꓓꓳ ꓡ ꓠꓹ ꓟ ꓐꓱ ꓶ ꓟꓲ ꓠꓯ ꓗꓪ ꓦꓵꓻ ꓡ ꓥ ꓐꓯ ꓟ ꓬꓲ ꓔꓶ ꓙꓱꓽ ꓕꓱ ꓟ ꓙꓳ ꓥ꓿ ꓟꓴ ꓖꓳ ꓓꓴ ꓕꓳ ꓶ ꓗꓪ 21 ꓕꓱ 8 ꓝꓲ ꓐꓯ ꓟ ꓠꓬ ꓪꓴ-ꓢ ꓐꓯ ꓘꓶꓽ ꓔꓯ ꓟꓽ ꓠ ꓠꓹ ꓢꓴ꓾ ꓢꓲ ꓒꓽ ꓬꓰ-ꓢꓴ ꓡꓯꓸ ꓟꓽ ꓙꓱ ꓢꓴ꓾ ꓝꓴꓲ ꓠꓯꓸꓼ ꓗꓪ ꓫꓱ ꓞꓹ ꓢꓴ ꓕꓲ ꓟ ꓥꓳ ꓐꓯ ꓠꓬ ꓠꓬꓲꓽ ꓧꓪꓹ ꓕꓲ ꓧꓪꓹ ꓫꓱ ꓕꓯ ꓡꓳ ꓐ ꓮ ꓔꓳꓸ ꓗꓪ ꓞꓳ ꓗꓷ ꓥ ꓐꓯ꓿ ꓖꓳ ꓔ ꓠꓬ ꓘꓶꓸ ꓕꓱ ꓡꓱ ꓫꓱ ꓚꓱꓹ ꓐꓯ꓿ ꓮ ꓡꓲ ꓟ ꓑꓳꓸ ꓓꓴ ꓠꓬꓲ ꓫꓬꓹ ꓧꓪ ꓐꓴ ꓠꓲꓹ ꓟꓲ ꓶꓼ ꓓꓳ ꓫꓱꓹ ꓓꓳ ꓐꓯ ꓟ ꓕꓲ ꓟ ꓬꓲ ꓗꓲ ꓬꓲ ꓓꓽ ꓟ ꓥꓳ ꓐꓯ ꓠꓬ ꓕꓲ ꓕꓲ ꓟ ꓟ ꓥꓳ꓿ ꓢꓲ ꓒꓽ ꓬꓰ-ꓢꓴ ꓚꓬꓴ ꓙ ꓟ ꓟꓬꓱꓽ ꓕꓲ ꓕꓲ ꓟ ꓡꓯ ꓠꓬ ꓧꓪꓽ ꓓꓰ ꓙꓲˍ ꓟ ꓓꓳꓽ ꓕꓱ ꓡꓱ ꓐꓯ ꓫꓵ꓿ ꓙꓲˍ ꓟ ꓓꓳꓽ ꓐꓯ ꓟ ꓕꓲ ꓟ ꓠꓬ ꓮꓸ ꓫꓵ ꓥ ꓐꓯ ꓕꓯ ꓠꓬ ꓠꓲꓹ ꓟꓲ ꓠꓽ ꓤ ꓠꓱ ꓗꓰ ꓐꓹ ꓐ ꓚꓰ ꓗꓰ ꓛꓪꓽ ꓡꓯꓽ ꓘꓳˍ ꓟ ꓙꓳ ꓚꓳ ꓥ ꓢꓲ ꓥ ꓠꓬ ꓮꓸ ꓟꓲꓽ ꓗꓰ ꓟꓸ ꓟ ꓛꓪꓽ ꓡꓯꓽ ꓘꓳ ꓢꓲ ꓠꓬꓲ ꓕꓱ ꓡꓰ ꓔ ꓚꓬꓹ ꓧꓳ ꓟꓽ ꓠ꓾ ꓑꓳꓽ ꓧꓪꓸ ꓡꓰ ꓛꓱꓽ ꓧꓳ ꓟꓽ ꓠ꓾ ꓕꓱ ꓡꓱ ꓫꓵꓽ ꓔꓳꓹ ꓜꓳꓽ ꓙꓳˍ ꓥ ꓢꓲ ꓥ꓿ ꓖꓳ ꓟ ꓠꓽ ꓓ ꓠꓽ ꓓꓵꓽ ꓙꓽ ꓠꓬꓲ ꓖꓳ ꓟ ꓡꓰ ꓐꓰ ꓕꓲ ꓡꓰ ꓔꓳꓹ ꓜꓳꓽ ꓢꓴ ꓥꓳ ꓐꓯ ꓠꓬ ꓘꓹ ꓚꓬꓹ ꓬꓰˍ ꓥꓳ꓿ ꓮꓸ ꓫꓵ ꓑꓳꓸ ꓓꓴ ꓐꓯ ꓕꓯ ꓠꓬ ꓠꓴ ꓮꓸ ꓟꓲꓽ ꓕꓲ ꓟ ꓠꓴ ꓗꓰ ꓛꓪꓽ ꓡꓯꓽ ꓘꓳ ꓕꓯ ꓠꓴ ꓤ ꓓꓰ ꓗꓰ ꓠꓴ ꓗꓰ ꓛꓪꓽ ꓡꓯꓽ ꓘꓳ ꓕꓯ ꓮꓽ ꓐꓽ ꓤ ꓡꓰ ꓘꓴ ꓟꓽ ꓠ ꓕꓲ ꓧꓪꓸ ꓞꓲ ꓗꓷ ꓡꓰ ꓠꓬꓲ ꓕꓲ ꓧꓪꓸ ꓓꓵ ꓙ ꓒꓳꓹ ꓡ ꓠꓬꓲ ꓮꓽ ꓐꓽ ꓚ ꓪ ꓧꓪꓽ ꓡ ꓕꓯ ꓧꓹ ꓟ ꓓꓳꓽ ꓕꓲ ꓟ ꓡꓯꓸ ꓐꓯ ꓔꓬ ꓫꓵ꓿ ꓠꓲꓹ ꓟꓲ ꓮꓽ ꓣꓳ ꓟꓲ ꓠꓯ ꓡ ꓞꓳ ꓕꓲ ꓟ ꓥꓳ ꓐꓯ ꓠꓬ ꓝꓴꓲ ꓗꓪ ꓛꓲ ꓓꓵꓽ ꓡꓰ ꓟ ꓑꓳꓸ ꓓꓴ ꓠꓬꓲ ꓐꓹ ꓐ ꓪꓴ-ꓢ ꓔꓯ ꓙꓽ ꓡꓯꓽ ꓘꓳˍ ꓟ ꓘꓳꓽ ꓗꓪ ꓬꓲ ꓑꓶꓸ ꓘꓰꓽ ꓪꓴꓽ ꓟ ꓙꓽ ꓧꓳꓹ ꓟꓽ ꓠ ꓬꓲ ꓚꓱꓹ ꓟꓽ ꓙꓳ꓿ ꓙꓽ ꓧꓳꓹ ꓟꓽ ꓠ ꓬꓲ ꓚꓱꓹ ꓟꓽ ꓙꓳ꓿ ꓪꓴ-ꓢ ꓐꓰ ꓔꓽ ꓧꓳꓽ ꓔ ꓚ ꓠꓹ ꓟ ꓬꓲ ꓚꓱꓹ ꓟꓽ ꓙꓳ꓿ ꓖꓳ ꓟ ꓑꓳꓸ ꓓꓴ ꓢꓲ ꓒꓽ ꓬꓰ-ꓢꓴ ꓡ ꓟ ꓠꓬ ꓖꓳ ꓟ ꓐꓱ ꓶ ꓡ ꓫꓵ꓿ ꓮꓽ ꓣꓳ ꓡꓯ ꓠꓬ ꓐꓹ ꓐ ꓪꓴ-ꓢ ꓚꓰ ꓔꓽ ꓧꓳꓽ ꓕꓲ ꓡꓰ ꓔ ꓚ ꓪ ꓡꓰ ꓠꓹ ꓟ ꓙꓽ ꓡꓯꓽ ꓘꓳ ꓪ ꓡꓰ ꓠꓹ ꓟ ꓙꓽ ꓡꓯꓽ ꓘꓳ ꓠ ꓡꓰ ꓠꓹ ꓟ ꓐꓱ ꓶ ꓢꓲ ꓒꓽ ꓬꓰ-ꓢꓴ ꓠꓬ ꓣꓳ ꓟꓲ ꓢ ꓟꓲ ꓛꓬ ꓗꓪ ꓦꓵꓻ ꓡ ꓟ ꓠꓬ ꓬꓲ ꓔꓶ ꓙꓱꓽ ꓣꓳ ꓔꓯ ꓖꓳ ꓫꓵꓽ ꓗꓪ ꓙꓳ ꓚꓬꓴ ꓙ ꓠꓹ ꓟ ꓐꓱ ꓶ ꓥ ꓪ ꓟ꓿ ꓮ ꓡꓲ ꓟ ꓑꓳꓸ ꓓꓴ ꓠꓬꓲ ꓶꓼ ꓓꓳ ꓫꓱꓹ ꓓꓳ ꓐꓯ ꓟ ꓕꓲ ꓟ ꓥꓳ ꓐꓯ ꓠꓬ ꓬꓲ ꓓꓽ ꓟ ꓠꓬ ꓬꓲ ꓦꓲ ꓗꓲ ꓓꓽ ꓟ ꓠꓬ ꓕꓲ ꓕꓲ ꓟ ꓟ ꓥ ꓪ ꓫꓵ꓿ ꓮ ꓪꓴꓽ ꓡꓯ ꓠꓬ ꓛꓬꓼ ꓟꓵꓽ ꓗꓪ ꓚꓴꓸ ꓚꓱꓸ ꓓꓳ ꓡ ꓠꓬꓲ ꓪꓴ-ꓢ ꓤ ꓠꓱ ꓒꓬꓱꓼ ꓡ ꓠꓹ ꓟ꓾ ꓪꓴ-ꓢ ꓬꓲ ꓮ ꓐꓲ ꓮ ꓟꓲ ꓐꓴ ꓒꓬꓱꓼ ꓡ ꓠꓹ ꓟ꓾ ꓝꓮꓲ ꓕꓲ ꓧꓪ ꓮ ꓐ ꓐꓹ ꓐ ꓦꓲ ꓗꓪ ꓑꓰ ꓡ ꓠꓹ ꓟ ꓐꓱ ꓬꓲ ꓔꓶ ꓙꓱꓽ ꓓꓽ ꓟ ꓕꓲ ꓟ ꓥꓳ ꓥ꓿ ꓖꓳ ꓡꓱ ꓠꓬꓲ ꓢꓲ ꓒꓽ ꓬꓰ-ꓢꓴ ꓠꓬ ꓮꓽ ꓣꓳ ꓐꓱ ꓶ ꓮ ꓡꓲ ꓔꓳ ꓫꓵꓽ ꓙ ꓗꓷ ꓥ꓾ ꓮ ꓡꓲ ꓔꓳ ꓚꓬꓴ ꓗꓷ ꓥ ꓐꓯ ꓟ ꓡꓯ ꓣꓳ ꓔꓱꓹ ꓠꓬꓲ ꓟꓯꓸ ꓠꓬ ꓡꓯꓼ ꓐꓳ ꓔꓶꓸ ꓓꓴ ꓗꓪ ꓫꓵꓽ ꓙ ꓗꓷ ꓥ꓿ ꓛꓬꓼ ꓟꓵꓽ ꓕꓲ ꓟ ꓗꓪ ꓣꓳ ꓔꓯ ꓚꓬꓴ ꓓꓳ ꓡ ꓠꓹ ꓟ ꓐꓱ ꓠꓬ ꓢꓲ ꓒꓽ ꓬꓰ-ꓢꓴ ꓠꓬ ꓛꓬꓼ ꓟꓵꓽ ꓠꓴ ꓗꓹ ꓘꓶꓽ ꓒꓴ ꓩꓴ ꓥꓪ ꓡ ꓞꓳ ꓕꓲ ꓕꓶꓻ ꓓꓳ ꓡ ꓬꓰ ꓐꓯ ꓟ ꓐꓯ ꓕꓲ ꓖꓼ ꓥꓪ ꓫꓵ ꓖꓼ ꓧꓶ ꓬꓲ ꓕꓲ ꓟ ꓬꓲ ꓠꓲꓹ ꓟꓲ ꓕꓲ ꓗꓪ ꓢꓲ ꓒꓽ ꓬꓰ-ꓢꓴ ꓠꓬ ꓣꓳ ꓐꓱ ꓶ ꓠꓬ ꓡꓯꓼ ꓐꓳ ꓔꓶꓸ ꓓꓴ ꓗꓪ ꓫꓵꓽ ꓙ ꓗꓷ ꓐꓯ꓿ ꓣꓳ ꓡꓯ ꓚꓬꓴ ꓙ ꓟ ꓟꓬꓱꓽ ꓕꓲ ꓟ ꓗꓪ ꓬꓰ ꓗꓷ ꓟ ꓕꓲ ꓟ ꓠꓬ ꓢ ꓢ ꓡꓰ ꓟ ꓥ ꓥ ꓫꓬ ꓧꓪ ꓪꓴ꓿ ꓮ ꓣꓳ ꓕꓲ ꓗꓪ ꓟꓸ ꓟꓲ ꓗꓪ ꓔꓱꓹ ꓠꓬꓲ ꓥꓳ ꓐꓯ ꓠꓬ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓫꓵꓽ ꓙ ꓗꓷ ꓕꓯ ꓮ ꓟꓲ ꓟꓸ ꓒ ꓒꓲ-ꓡꓲ ꓟꓶ ꓶꓻ ꓐꓯ ꓗꓴꓸ ꓣꓳ ꓥ꓿ ꓮ ꓪꓴꓽ ꓝꓴꓲ ꓕꓲ ꓟ ꓐꓰ ꓮ ꓡꓲ ꓕꓲ ꓧꓪꓸ ꓠꓲꓹ ꓒꓳꓹ ꓟ ꓝꓮꓲ ꓠꓬ ꓢꓲ ꓒꓽ ꓬꓰ-ꓢꓴ ꓣꓳ ꓐꓱ ꓮ ꓡꓲ ꓕꓲ ꓧꓪꓸ ꓫꓱꓸ ꓚꓱꓹ ꓐꓯ ꓟ ꓬꓲ ꓐꓹ ꓐ ꓡꓰ ꓔꓱꓹ ꓠꓬꓲ ꓟꓽ ꓓ꓾ ꓔꓱꓹ ꓠꓬꓲ ꓟꓽ ꓠ ꓗꓪ ꓞꓲ ꓕꓱ ꓡꓰ ꓠꓲꓹ ꓟ ꓜꓲꓽ ꓟꓽ ꓓ ꓫꓵ꓿ ꓬꓲ ꓤ ꓠꓱ ꓡꓯ ꓕꓱ ꓡꓰ ꓜꓰꓹ ꓑꓰ ꓕꓱ ꓡꓰ ꓬꓰ ꓖꓶ ꓟ ꓑꓳꓸ ꓓꓴ ꓠꓬꓲ ꓫꓱꓸ ꓚꓱꓹ ꓟ ꓟꓯꓹ ꓟ ꓕꓲ ꓟ ꓡꓯ ꓧꓪꓸ ꓟꓽ ꓘꓴ ꓟ ꓑꓳꓸ ꓓꓴ ꓔꓱꓹ ꓠꓬꓲ ꓟꓽ ꓓ ꓧꓪ ꓟ꓿ ꓠꓲꓹ ꓟꓲ ꓮ ꓪꓴꓽ ꓤ ꓠꓱ ꓡꓯ ꓣꓳ ꓓꓵꓽ ꓙꓽ ꓠꓬꓲ ꓠꓴ ꓤ ꓠꓱ ꓕꓲ ꓟ ꓡꓯ ꓟꓽ ꓬꓰ ꓟꓽ ꓓ ꓐꓯ ꓢꓴ ꓗꓪ ꓑ ꓦ ꓠꓬꓲ ꓔꓬ ꓐꓯ ꓕꓯ ꓠꓬ ꓠꓴ ꓕꓲ ꓔꓳ ꓚꓬꓹ ꓠꓬꓲ ꓔꓱꓹ ꓠꓬꓲ ꓙꓽ ꓡꓯ ꓠꓴ ꓔꓱꓹ ꓠꓬꓲ ꓑꓶꓸ ꓳ ꓥꓪ ꓤ ꓡꓯ ꓠꓬ ꓢꓴ ꓩꓴ ꓫꓵꓽ ꓳ ꓡꓯ ꓖꓪ ꓖꓴ꓿ ꓮ ꓡꓳ ꓕꓲ ꓟ ꓕꓲ ꓐꓯ ꓢꓲ ꓕꓲ ꓡꓰ ꓔꓱꓹ ꓠꓬꓲ ꓢꓴ ꓠꓬ ꓟꓽ ꓜꓳ ꓦ ꓡꓰ ꓟ ꓶ꓿ ꓮ ꓡꓳ ꓳ ꓔꓱꓹ ꓠꓬꓲ ꓟꓽ ꓠꓽ ꓮ ꓫꓵ ꓗꓳ ꓓꓳ ꓣꓳ ꓠꓲꓹ ꓟ ꓗꓪ ꓠꓽ ꓫꓵ꓿ ꓬꓲ ꓡꓯ ꓬꓲ ꓖꓶ ꓟ ꓕꓲ ꓟ ꓣꓳ ꓠꓲꓹ ꓟ ꓗꓪ ꓜꓲꓽ ꓟꓽ ꓘꓴ ꓦ ꓟ꓿ ꓖꓳ ꓡꓱ ꓠꓬꓲ ꓬꓲ ꓚꓴꓲ ꓬꓲ ꓔ ꓟ ꓠꓬ ꓐꓯ ꓘꓪ ꓧꓶ ꓕꓱ ꓡꓰ ꓠꓲꓹ ꓟꓲ ꓣꓳ ꓑ ꓦ ꓕꓲ ꓪꓰ ꓬꓰ-ꓢꓴ ꓕꓲ ꓟ ꓡꓯ ꓮ ꓪꓴꓽ ꓘꓹ ꓔꓱꓹ ꓠꓬꓲ ꓕꓲ ꓖ ꓝꓮꓲ ꓠꓬ ꓕꓲ ꓗꓪ TV ꓗꓪ ꓬꓴ-ꓕꓴ ꓗꓪ ꓔꓱꓹ ꓠꓬꓲ ꓕꓲ ꓖ ꓡꓰ ꓔꓱꓹ ꓠꓬꓲ ꓟꓽ ꓑꓶꓸ ꓥ ꓣꓳ ꓮ ꓫꓵ ꓑꓶꓸ ꓓꓳ ꓐꓯ ꓠꓬ ꓜꓲꓽ ꓟꓽ ꓘꓴ ꓫꓵꓽ ꓣꓳ ꓠꓲꓹ ꓟ ꓘꓴ ꓗꓪ ꓣꓳ ꓠꓲꓹ ꓟꓽ ꓥ꓿ ꓮ ꓣꓳ ꓗꓳꓸ ꓗꓳ ꓟꓽ ꓥ꓾ ꓮ ꓣꓳ ꓐꓹ ꓐ ꓟꓽ ꓥ꓿ ꓖꓳ ꓡꓱ ꓗꓹ ꓐꓯ ꓘꓪ ꓣꓳ ꓠꓲꓹ ꓟ ꓘꓴ ꓗꓪ ꓕꓱ ꓡꓱ ꓫꓵꓽ ꓗꓹ ꓟ ꓡꓯ ꓣꓳ ꓜꓲꓽ ꓟꓽ ꓘꓴ ꓥ ꓟ꓿ ꓠꓲꓹ ꓟꓲ ꓢꓲ ꓒꓽ ꓬꓰ-ꓢꓴ ꓕꓲ ꓟ ꓡꓯ ꓧꓶ ꓡꓯꓼ ꓐꓳ ꓔꓴꓸ ꓓꓴ ꓗꓪ ꓕꓯ ꓔ ꓕꓯ ꓬꓲ ꓮ ꓡꓲ ꓕꓲ ꓧꓪꓸ ꓫꓱ ꓚꓱꓹ ꓮ ꓡꓲ ꓕꓲ ꓧꓪꓸ ꓫꓸ ꓙꓵ ꓜꓲꓽ ꓐꓯ ꓟ ꓕꓲ ꓟ ꓡꓯ ꓐꓹ ꓐ ꓪꓴ-ꓢ ꓡꓰ ꓠꓬꓲ ꓔꓱꓹ ꓠꓬꓲ ꓟꓽ ꓓ ꓕꓲ ꓧꓪꓸ ꓞꓲ ꓠꓲꓹ ꓟ ꓗꓪ ꓪꓴꓽ ꓧꓶ ꓫꓵ꓿ ꓠꓬꓲ ꓟ ꓕꓲ ꓟ ꓠꓬ ꓣꓳ ꓝꓴꓲ ꓟꓯꓼ ꓔ ꓟ ꓕꓲ ꓟ ꓡꓯ ꓔꓱꓹ ꓠꓬꓲ ꓟꓽ ꓓꓰꓽ ꓓꓰꓽ ꓟꓽ ꓠ ꓗꓪ ꓞꓲ ꓕꓱ ꓡꓰ ꓗꓹ ꓟ ꓑꓳꓸ ꓓꓴ ꓠꓬꓲ ꓪꓴ-ꓢ ꓠꓬ ꓒꓬꓱꓽ ꓒꓳꓹ ꓡꓰ ꓐꓯ ꓧꓪ ꓟ ꓬꓲ ꓡꓯ꓿ ꓖꓳ ꓡꓱ ꓢꓲ ꓒꓽ ꓬꓰ-ꓢꓴ ꓐꓯ ꓠꓬ ꓐꓹ ꓐꓽꓳ ꓠꓴ ꓠꓬ ꓥꓪ ꓫꓵꓽ ꓑꓶꓸ ꓓꓴ ꓒꓬꓱꓽ ꓒꓳꓹ ꓡꓰ ꓐꓯ ꓫꓵ꓿ ꓕꓽ ꓒꓳꓹ ꓶ ꓓꓴ ꓐꓯ ꓦꓴ ꓟ ꓥꓪ ꓔꓯ ꓒꓳꓹ ꓟꓽ ꓠ ꓡꓯ ꓥ꓿ ꓜꓲꓽ ꓟꓽ ꓘꓴ ꓡꓯ ꓥ꓾ ꓠꓲꓹ ꓟ ꓘꓴ ꓠꓯꓸ ꓪ꓿ ꓤ ꓠꓱ ꓕꓲ ꓟ ꓕꓱ ꓡꓱ ꓗꓹ ꓕꓯ ꓠꓬ ꓤ ꓔꓲꓸ ꓕꓲ ꓣꓳ ꓙꓳˍ ꓟ ꓕꓱ ꓡꓱ ꓗꓹ ꓕꓯ ꓥꓳ ꓐꓯ ꓠꓬ ꓕꓱ ꓡꓱ ꓗꓷ ꓡꓰ ꓢꓴ ꓡꓰ ꓫꓱꓸ ꓚꓱꓹˍ ꓟ ꓫꓸ ꓟꓳ ꓫꓸ ꓚ ꓬꓰ ꓖꓶˍ ꓟ ꓫꓸ ꓙꓵˍ ꓟ ꓘꓶꓻ ꓙꓵ ꓖꓶˍ ꓟ ꓕꓲ ꓬꓰˍ ꓟ ꓕꓲ ꓟ ꓠꓬ ꓮ ꓡꓲ ꓧꓶ ꓣꓳ ꓐꓹ ꓐ ꓣꓱꓽ ꓢꓴ ꓠꓬ ꓜꓲꓽ ꓟꓽ ꓘꓴ ꓫꓵ꓿ ꓮ ꓡꓲ ꓟꓳ ꓔꓱꓹ ꓠꓬꓲ ꓟꓽ ꓓ ꓥꓳ ꓟ꓿ ꓖꓳ ꓡꓱ ꓠꓬꓲ ꓫꓬꓹ ꓧꓪ ꓐꓴ ꓠꓲꓹ ꓟꓲ ꓢꓲ ꓒꓽ ꓬꓰ-ꓢꓴ ꓣꓳ ꓟꓲ ꓢꓯꓸ ꓡꓯꓼ ꓐꓳ ꓔꓴ ꓓꓴ ꓗꓪ ꓫꓱꓸ ꓚꓱꓹ ꓐꓯˍ ꓟ ꓕꓲ ꓟ ꓠꓬ ꓢ ꓢ ꓟꓽ ꓥ꓿ ꓐꓯ ꓠꓬ ꓐꓯ ꓢ ꓥꓳ ꓥ꓿ ꓟꓽ ꓔꓳꓹ ꓜꓳꓽ ꓠꓬ ꓣꓳ ꓟꓽ ꓢꓲ꓿ ꓖꓳ ꓡꓱ ꓠꓬꓲ ꓕꓲ ꓔ ꓪ ꓣꓳ ꓔꓱꓹ ꓠꓬꓲ ꓟꓯꓸ ꓠꓬ ꓢꓲ ꓒꓽ ꓬꓰ-ꓢꓴ ꓣꓳ ꓟꓲ ꓢꓯꓸ ꓡꓯꓼ ꓐꓳ ꓔꓴ ꓓꓴ ꓫꓵꓻ ꓙ ꓗꓷ ꓟ ꓕꓲ ꓟ ꓚꓬꓴ ꓙ ꓟ ꓟꓬꓱꓽ ꓣꓳ ꓔꓯ ꓛꓬꓼ ꓟꓵꓽ ꓗꓪ ꓝꓳ ꓚꓴ ꓬꓲ ꓗꓪ ꓝꓳ ꓠꓬꓲ ꓫꓵꓻ ꓟ ꓗꓪ ꓝꓳ ꓚꓬꓴ ꓙ ꓡ ꓟ ꓟꓬꓱꓽ ꓕꓲ ꓟ ꓥꓳ ꓥ꓿ ꓖꓳ ꓡꓱ ꓠꓬꓲ ꓢꓲ ꓒꓽ ꓬꓰ-ꓢꓴ ꓠꓬ ꓦꓵꓻ ꓡ ꓟ ꓐꓰ ꓫꓵꓻ ꓟ ꓡꓰ ꓟꓽ ꓞꓲ꓿ ꓝꓮꓲ ꓠꓬ ꓫꓵꓻ ꓗꓪ ꓐꓰ ꓢꓰꓽ ꓗꓪ ꓢꓯꓸ ꓡ ꓢ ꓠꓬꓲ ꓠꓯꓸꓼ ꓗꓪ ꓠꓬ ꓕꓱ ꓡꓱ ꓢꓯꓸ ꓡ ꓗꓷꓳ ꓕꓱ ꓡꓱ ꓐꓯˍ ꓥ꓿ ꓖꓳ ꓡꓱ ꓠꓬꓲ ꓢꓲ ꓒꓽ ꓬꓰ-ꓢꓴ ꓕꓱ ꓗꓪ ꓫꓬꓼ ꓡ ꓟ ꓣꓳ ꓔꓱꓹ ꓠꓬꓲ ꓥꓳ ꓐꓯ ꓠꓬ ꓢꓲ ꓒꓽ ꓬꓰ-ꓢꓴ ꓫꓵꓽ ꓠꓬꓲ ꓟ ꓬꓲ ꓪꓴꓸ ꓕꓲ ꓠꓬꓲ ꓐꓯ ꓠꓲꓸ ꓟꓲ ꓕꓲ ꓠꓬꓲ ꓟ ꓥꓳ ꓥ꓿ ꓮꓽ ꓠꓱ ꓬꓴ-ꓔ ꓡ ꓞꓳ ꓐꓴ ꓬꓲ ꓡꓲꓽ ꓗꓪ ꓬꓲ-ꓢꓷ-ꓡꓰ ꓡ ꓞꓳ ꓐꓴ ꓬꓲ ꓡꓲꓽ ꓗꓪ ꓥꓳ ꓐꓯ ꓠꓬ ꓬꓲ ꓪꓽ ꓠꓽ ꓦꓬꓼ ꓠꓬꓲ ꓠꓬ ꓮꓽ ꓟꓲ ꓕꓯ ꓥ ꓧꓪ ꓟ ꓠꓲꓸ ꓟꓲ ꓟꓽ ꓥ꓿ ꓠꓲꓸ ꓟꓲ ꓠꓬ ꓮꓽ ꓣꓳ ꓢꓲ ꓒꓽ ꓦꓬꓼ ꓠꓬꓲ ꓢꓲ ꓒꓽ ꓬꓰ-ꓢꓴ ꓫꓵꓻ ꓢꓲ ꓫꓬꓼ ꓡ ꓟ ꓦꓬꓼ ꓠꓬꓲ ꓕꓱ ꓕꓲ ꓠꓬꓲ ꓟ ꓥ꓿ ꓖꓳ ꓟ ꓑꓳꓸ ꓓꓴ ꓠꓬꓲ ꓢꓲ ꓒꓽ ꓬꓰ-ꓢꓴ ꓠꓬ ꓮꓽ ꓣꓳ ꓟꓲ ꓠꓯ ꓡ ꓞꓳ ꓐꓱ ꓶ ꓝꓴꓲ ꓗꓪ ꓝꓴꓲ ꓢꓳꓹ ꓣꓴ ꓠꓹ ꓟ ꓐꓱ ꓶ ꓥꓳ ꓐꓯ ꓠꓬ ꓡꓯꓼ ꓐꓳ ꓔꓴꓸ ꓓꓴ ꓗꓪ ꓫꓸ ꓔꓳ ꓫꓸ ꓒꓯꓼ ꓫꓸ ꓙꓲ ꓜꓲꓽ ꓢꓲ ꓠꓬꓲ ꓕꓯꓼ ꓢꓰꓽ ꓗꓷꓳ꓿ ꓖꓳ ꓗꓸ ꓠꓯꓸ ꓢ ꓠꓬꓲ ꓗꓸ ꓠꓯꓸ ꓠꓬ ꓬꓲ ꓢꓯꓸ ꓬꓲꓼ ꓡ ꓗꓷꓳ꓿ ꓢꓯꓸ ꓬꓲꓼ ꓡ ꓗꓷ ꓥꓳ ꓐꓯ ꓠꓬ ꓮꓽ ꓟꓬꓹ ꓫꓵꓽ ꓗꓪ ꓬꓲ ꓡ ꓕꓽ ꓙꓳ ꓬꓲ ꓢꓯꓸ ꓬꓲꓼ ꓡ ꓐꓯ ꓟ ꓥ꓿ ꓖꓳ ꓡꓱ ꓐꓯ ꓘꓳ ꓧꓶ ꓣꓳ ꓮꓽ ꓟꓬꓹ ꓠꓬ ꓟꓽ ꓐꓯ ꓔꓬꓳ꓿ ꓖꓳ ꓡꓱ ꓠꓬꓲ ꓢꓲ ꓒꓽ ꓬꓰ-ꓢꓴ ꓠꓬ ꓕꓱ ꓡꓱ ꓢꓯꓸ ꓬꓲꓼ ꓡ ꓗꓷ ꓗꓸ ꓠꓯꓸ ꓐꓯ ꓠꓬ ꓬꓲ ꓮ ꓡꓲ ꓔꓳ ꓙꓳ ꓠꓳ ꓟꓴꓽ ꓗꓪ ꓗꓪ ꓙꓳ ꓥ꓿ ꓢꓯꓸ ꓬꓲꓼ ꓡ ꓗꓷ ꓗꓸ ꓠꓯꓸ ꓬꓲ ꓡ ꓞꓳ ꓮꓽ ꓟꓬꓹ ꓠꓯꓸ ꓟꓳꓸ ꓖꓶ ꓟꓸ ꓖꓶ ꓬꓲ ꓡ ꓕꓽ ꓙꓳ ꓙꓳ ꓡꓰ ꓬꓲ ꓗꓸ ꓛꓲ ꓙꓳ ꓙꓳ ꓕꓱ ꓡꓱ ꓟꓸ ꓖꓶ꓿ ꓖꓳ ꓟ ꓑꓳꓸ ꓓꓴ ꓠꓬꓲ ꓗꓸ ꓠꓯꓸ ꓝꓲ ꓓꓴ ꓕꓳ ꓶ ꓗꓪ ꓕꓲ ꓕꓱ ꓗꓴ ꓝꓲ ꓞꓲ ꓝꓲ ꓢꓲ ꓒꓽ ꓬꓰ-ꓢꓴ ꓬꓲ ꓛꓳꓽ ꓒꓯꓹ ꓐꓴ ꓐꓰ ꓠꓱꓸ ꓐꓯꓼ ꓡ ꓞꓳ ꓐꓰ ꓔ ꓧꓳꓽ ꓕꓲ ꓡꓯꓹ ꓕꓲ ꓡꓰ ꓟꓸ ꓟꓲ ꓚ ꓚ ꓢꓲ ꓠꓬꓲ ꓐꓴ ꓧꓪ ꓕꓲ ꓡꓰ ꓛꓱꓽ ꓢꓲ ꓕꓲ ꓡꓯꓼ ꓕꓲ ꓡꓰ ꓛꓱꓽ ꓕꓲ ꓡꓰ ꓕꓲ ꓟꓳꓸ ꓗꓳꓸ ꓪ ꓝꓴ ꓕꓲ ꓑꓯꓼ ꓡꓰ ꓓꓳ ꓕꓱ ꓓꓰ ꓐꓯ ꓫꓵ꓿ ꓪꓯꓼ ꓠꓬ ꓕꓲ ꓡꓰ ꓔꓱꓹ ꓠꓬ ꓠꓬꓲ ꓔ ꓥ ꓕꓲ ꓡꓰ ꓔꓱꓹ ꓠꓬ ꓥ ꓕꓲ ꓔꓱꓹ ꓠꓬ ꓟ ꓗꓪ ꓟꓴꓽ ꓗꓪ ꓝꓲ ꓓꓴ ꓡ ꓢꓲ ꓠꓽ ꓠꓬ ꓮꓸ ꓫꓵ ꓐꓴ ꓓꓴ ꓔ ꓥ ꓡꓳ ꓡꓳꓸ ꓔꓬ ꓥ ꓐꓯ ꓫꓵ꓿ ꓠꓲꓹ ꓟꓲ ꓕꓲ ꓓꓯ ꓟ ꓡꓰ ꓐꓰ ꓕꓲ ꓡꓰ ꓝꓮꓲ ꓕꓲ ꓧꓪ ꓠꓬ ꓢꓲ ꓒꓽ ꓬꓰ-ꓢꓴ ꓝꓮꓲ ꓕꓲ ꓧꓪ ꓡ ꓢꓲ ꓠꓬꓲ ꓠꓴ ꓪꓽ ꓔꓯ ꓧꓳꓽ ꓡ ꓥꓳ ꓐꓯ꓿ ꓖꓳ ꓡꓱ ꓠꓬꓲ ꓫꓬꓹ ꓧꓪ ꓪꓴꓽ ꓠꓲꓹ ꓟꓲ ꓢꓲ ꓒꓽ ꓬꓰ-ꓢꓴ ꓮꓽ ꓣꓳ ꓐꓱ ꓶ ꓟꓲ ꓠꓯ ꓗꓪ ꓦꓵꓻ ꓡ ꓟ ꓕꓲ ꓟ ꓬꓲ ꓔꓶ ꓙꓱꓽ ꓓꓽ ꓟ ꓥꓳ ꓐꓯ ꓠꓬ ꓕꓲ ꓕꓲ ꓟ ꓟ ꓥꓳ ꓥ꓿ ꓫꓵꓻ ꓟ ꓗꓪ ꓐꓰ ꓫꓬꓼ ꓡ ꓟ ꓓꓳꓽ ꓫꓵꓻ ꓟꓽ ꓛꓵꓻ ꓟ ꓓꓳꓽ ꓕꓲ ꓕꓲ ꓟ ꓟ ꓥꓳ ꓐꓯˍ ꓟ ꓕꓱ ꓡꓰ ꓢꓯꓼ ꓖꓶ ꓠꓲꓹ ꓫꓵˍ ꓡꓳ꓿ ꓖꓳ ꓡꓱ ꓠꓬꓲ ꓫꓬꓹ ꓧꓪ ꓪꓴ ꓠꓲꓹ ꓟꓲ ꓕꓲ ꓗꓪ ꓪꓴ-ꓢ ꓐꓯ ꓘꓶꓽ ꓗꓪ ꓙꓳˍ ꓟ ꓡꓰ ꓐꓰ ꓕꓲ ꓡꓰ ꓮꓽ ꓣꓳ ꓔꓱꓹ ꓠꓬꓲ ꓥꓳ ꓐꓯ ꓠꓬ ꓮꓽ ꓠꓱ ꓢꓲ ꓒꓽ ꓬꓰ-ꓢꓴ ꓬꓲ ꓗꓸ ꓚꓵ ꓙꓳˍ ꓟ ꓡꓰ ꓟꓽ ꓞꓲ ꓒꓳ-ꓡꓳ ꓕꓱ ꓡꓰ ꓐꓯˍ꓿ 1 ꓘꓳ-ꓡꓲ-ꓕꓴ ꓕꓳ 15 ꓕꓱ 25 26 ꓝꓲ ꓐꓯˍ ꓟ ꓠꓬ ꓒꓳ-ꓡꓳ ꓡꓰ ꓡꓰ ꓐꓯˍ ꓐꓯ ꓕꓯ ꓢꓲ ꓒꓽ ꓬꓰ-ꓢꓴ ꓕꓲ ꓟ ꓠꓬ ꓫꓵꓻ ꓗꓪ ꓚꓳ ꓫꓬꓼ ꓡ ꓢꓲ ꓠꓬꓲ ꓫꓵꓻ ꓟ ꓕꓲ ꓕꓲ ꓟ ꓟ ꓡꓯ ꓠꓬ ꓞꓲ ꓒꓯꓹ ꓡꓰ ꓕꓳ ꓗꓷ ꓢꓲ ꓠꓬꓲ ꓪ ꓔꓲ ꓣꓱꓽ ꓥꓳ ꓐꓯˍ꓿ ꓖꓳ ꓟ ꓕꓯꓽ ꓢꓲ ꓗꓪ ꓥꓳ ꓐꓯ ꓠꓬ ꓞꓳ ꓙꓳ ꓢꓴ ꓡꓳꓹ ꓬꓰˍ ꓟ ꓬꓲ ꓟꓶꓽ ꓕꓲ ꓟ ꓟ ꓖꓳ ꓟ ꓔꓯ ꓧꓪꓸ ꓡꓰꓳ ꓐꓯ ꓫꓵ꓿ ꓖꓳ ꓟ ꓠꓬ ꓫꓵꓽ ꓥ ꓐꓯ ꓫꓵꓻ ꓟ ꓕꓲ ꓟ ꓡꓯ ꓐꓯ ꓔꓬ ꓥ꓿ ꓖꓳ ꓡꓱ ꓠꓬꓲ ꓝꓮꓲ ꓕꓲ ꓟ ꓗꓪ ꓥꓳ ꓐꓯ ꓠꓬ 1 ꓘꓳ-ꓡꓲ-ꓕꓴ ꓕꓳ 15 ꓕꓱ 14 ꓝꓲ ꓪ ꓝꓳ 23 ꓝꓲ ꓪ ꓬꓲ ꓟꓸ ꓟꓲ ꓖꓳ ꓔ ꓕꓱ ꓡꓰ ꓙꓳˍ ꓥ꓿ ꓖꓳ ꓔ ꓠꓬ ꓒꓳ-ꓡꓳ ꓠꓬ ꓡꓰ ꓐꓯˍ ꓐꓯ ꓕꓯ ꓠꓬ ꓠꓲꓹ ꓟꓲ ꓢꓲ ꓒꓽ ꓬꓰ-ꓢꓴ ꓕꓲ ꓟ ꓫꓵꓻ ꓢꓲ ꓫꓬꓼ ꓡ ꓟ ꓟꓽ ꓙꓳ ꓥꓳ ꓐꓯ ꓠꓬ ꓮꓽ ꓣꓳ ꓟꓰ ꓢ ꓠꓬ ꓥꓳ ꓡꓳꓸ ꓟ ꓠꓬ ꓮꓽ ꓔꓳ ꓬꓲ ꓖꓳ ꓥꓳ ꓐꓯ꓿ ꓠꓲꓹ ꓟꓲ ꓟꓸ ꓒ ꓕꓲ ꓐꓴ ꓟ ꓟꓸ ꓟꓲ ꓟꓸ ꓔꓬ ꓟ ꓧꓶ ꓞꓳ ꓗꓶꓸ ꓡꓰ ꓐꓰ ꓥꓳ ꓐꓯ ꓫꓵ꓿ ꓥꓳ ꓡꓳꓸ ꓔ ꓟ ꓥ ꓟꓲ ꓬꓲ ꓖꓳ ꓥꓳ ꓮꓸ ꓫꓵ ꓙꓲ ꓖꓴ ꓟꓽ ꓙꓳ ꓐꓯ ꓧꓪ ꓟ꓿ ꓖꓳ ꓟ ꓑꓳꓸ ꓓꓴ ꓠꓬꓲ ꓒꓳ-ꓡꓳ ꓐꓯ ꓟ ꓠꓬ ꓢꓲ ꓒꓽ ꓬꓰ-ꓢꓴ ꓫꓵꓻ ꓢꓲ ꓫꓬꓼ ꓡ ꓟ ꓐꓰ ꓕꓲ ꓡꓰ ꓬꓲ ꓔꓯ ꓙꓵꓻ ꓢꓴ ꓠꓬ ꓢꓯꓼ ꓡ ꓟ ꓟꓶˍ ꓥꓳ ꓐꓯ ꓫꓵ꓿ ꓖꓳ ꓟ ꓟꓽ ꓙꓳ ꓥꓳ ꓐꓯ ꓠꓬ ꓠꓲꓹ ꓟꓲ ꓮꓽ ꓣꓳ ꓦ ꓡꓱ ꓔ ꓟ ꓕꓲ ꓟ ꓠꓬ ꓢꓴ ꓕꓯꓽ ꓢꓲ ꓫꓱꓸ ꓤ ꓓꓴ ꓗꓷ ꓡꓰ ꓥ ꓐꓯ ꓢꓲ ꓠꓬꓲ ꓕꓱ ꓡꓰ ꓐꓯ ꓔ ꓟ ꓙꓳ꓿ ꓮꓽ ꓞꓲ ꓞꓲ ꓥꓳ ꓫꓬꓹ ꓧꓪ ꓐꓴ꓿ ꓠꓲꓹ ꓟꓲ ꓫꓵꓻ ꓗꓪ ꓝꓴꓸ ꓫꓬꓼ ꓡ ꓟ ꓫꓬꓼ ꓡ ꓟ ꓕꓲ ꓟ ꓥꓳ ꓡꓳꓸ ꓓꓴ ꓟꓽ ꓙꓳ ꓥꓳ ꓐꓯ ꓠꓬ ꓮꓽ ꓫꓵ ꓮꓽ ꓢꓳ ꓐꓯ ꓟ ꓡꓰ ꓐꓰ ꓫꓱꓸ ꓤ ꓓꓴ ꓡꓰ ꓥꓳ꓿ ꓟꓲ ꓠꓯ ꓡ ꓞꓳ ꓡꓰ ꓐꓰ ꓣꓳ ꓑꓬꓱꓼ ꓑꓬꓱꓼ ꓟꓽ ꓠ ꓟꓲ ꓠꓯ ꓕꓲ ꓒꓳꓹ ꓗꓪ ꓑꓬꓱꓼ ꓐꓯ ꓪꓴ-ꓢ ꓠꓲꓹ ꓡꓶꓽ ꓟꓽ ꓥ ꓗꓪ ꓑꓬꓱꓼ ꓪ ꓡꓰ ꓕꓯ ꓪꓴ-ꓢ ꓧꓶ ꓣꓳ ꓔꓯ ꓟꓽ ꓗ ꓟꓽ ꓗ ꓛꓲ ꓟꓽ ꓠꓲꓹ ꓒꓴ꓿ ꓗꓪ ꓠꓬ ꓑꓬꓱꓼ ꓓꓴ ꓟꓽ ꓙꓳ ꓕꓯ ꓮꓽ ꓟꓬ ꓫꓵꓽ ꓗꓪ ꓣꓳ ꓓꓵꓽ ꓙ ꓠꓬꓲ ꓟꓯꓸ ꓠꓬ ꓪꓴ-ꓢ ꓠꓲꓹ ꓡꓶꓽ ꓟꓽ ꓥ ꓟ ꓣꓳ ꓟꓽ ꓬꓰ ꓔꓬ ꓟ ꓑꓳꓸ ꓓꓴ ꓠꓬ ꓟꓬ ꓧꓪ ꓠꓬ ꓫꓱꓸ ꓚꓱꓹ ꓟ ꓫꓱꓸ ꓕꓱ ꓡꓰ ꓗꓹ ꓫꓵ ꓫꓸ ꓙꓵ ꓟ ꓫꓱꓸ ꓕꓱ ꓡꓰ ꓗꓹ꓿ ꓖꓳ ꓡꓱ ꓐꓯ ꓘꓪ ꓧꓶ ꓣꓳ ꓠꓬ ꓥꓳ ꓡꓳꓸ ꓓꓴ ꓙꓳ ꓟ ꓑꓳꓸ ꓓꓴ ꓠꓬꓲ ꓮ ꓡꓲ ꓫꓵꓽ ꓫꓸ ꓙꓵ ꓓꓴ ꓔꓳꓹ ꓜꓳꓽ ꓥ ꓟꓲ ꓥꓪ ꓠꓬ ꓢꓲ ꓒꓽ ꓬꓰ-ꓢꓴ ꓠꓯꓸꓼ ꓗꓪ ꓢꓯꓼ ꓡ ꓟ ꓢꓯꓼ ꓟꓬ ꓥꓪ ꓢꓯꓼ ꓟꓬ ꓙꓳ ꓟ ꓑꓳꓸ ꓓꓴ ꓠꓬꓲ ꓥꓳ ꓡꓳꓸ ꓓꓴ ꓕꓱ ꓡꓱ ꓙꓳ ꓟ ꓑꓳꓸ ꓓꓴ ꓠꓬꓲ ꓮ ꓣꓳ ꓫꓸ ꓙꓵ ꓙꓲꓽ ꓟ ꓗꓪ ꓕꓱ ꓡꓱ ꓔꓳꓹ ꓜꓳꓽ ꓔꓬ ꓫꓵ꓿ ꓖꓳ ꓡꓱ ꓠꓬꓲ ꓫꓬꓹ ꓧꓪ ꓐꓴ ꓠꓲꓹ ꓟꓲ ꓢꓲ ꓒꓽ ꓬꓰ-ꓢꓴ ꓕꓲ ꓫꓵꓻ ꓢꓲ ꓫꓬꓼ ꓡ ꓟ ꓕꓲ ꓟ ꓥ ꓠꓬ ꓶꓼ ꓓꓳ ꓫꓱꓹ ꓓꓳ ꓕꓲ ꓕꓲ ꓟ ꓟ ꓑꓶꓸ ꓓꓴ ꓠꓬꓲ ꓢꓲ ꓒꓽ ꓬꓰ-ꓢꓴ ꓠꓬ ꓟꓲ ꓠꓯ ꓗꓪ ꓦꓵꓻ ꓡ ꓗꓷ ꓗꓸ ꓠꓯꓸ ꓣꓳ ꓐꓱ ꓶ ꓢꓯꓸ ꓡ ꓗꓷꓳ꓿ ꓢꓯꓸ ꓡ ꓟ ꓕꓲ ꓕꓲ ꓟ ꓠꓬ ꓶꓼ ꓓꓳ ꓫꓱꓹ ꓓꓳ ꓬꓲ ꓗꓲ ꓓꓽ ꓟ ꓥ ꓬꓲ ꓟꓸ ꓟꓲ ꓬꓲ ꓗꓲ ꓓꓽ ꓟ ꓕꓲ ꓟ ꓟ ꓥꓳ꓿ ꓖꓳ ꓟ ꓑꓶꓸ ꓓꓴ ꓠꓬꓲ ꓢꓲ ꓒꓽ ꓬꓰ-ꓢꓴ ꓟꓲ ꓠꓯ ꓗꓪ ꓡ ꓗꓷ ꓗꓸ ꓠꓯꓸ ꓟꓴꓽ ꓗꓪ ꓟꓽ ꓓꓯ ꓧꓶꓸ ꓕꓯ ꓗꓪ ꓬꓲ ꓐꓯ ꓔꓯ ꓟ ꓡꓰ ꓐꓯ ꓔꓯ ꓐꓯ ꓕꓯ ꓠꓬ ꓠꓴ ꓪꓽ ꓠꓬ ꓟ-ꓕꓲ-ꓕꓳ ꓗꓪ ꓥ 28 ꓕꓱ 19 ꓝꓲꓸ 20 ꓝꓲꓸ ꓐꓯ ꓠꓬ ꓠꓴ ꓪꓽ ꓠꓬ ꓟꓲ ꓠꓯ ꓑꓶꓸ ꓗꓪ ꓙꓰ ꓢꓲ ꓠꓬꓲ ꓶꓼ ꓓꓳ ꓫꓱꓹ ꓓꓳ ꓟꓸ ꓖꓶ ꓬꓰ ꓐꓯ꓿ ꓙꓲˍ ꓥꓳ ꓐꓯ ꓠꓬ ꓐꓹ ꓐ ꓮ ꓐꓲ ꓢꓲꓽ ꓫꓬ ꓟ ꓦ ꓕꓽ ꓓꓴ ꓕꓲ ꓗꓳꓹ ꓓꓵ ꓗꓪ ꓝꓴ ꓬꓲ ꓪꓽ ꓡꓯ ꓟꓸ ꓟꓲ ꓟꓸ ꓖꓶ ꓢꓲ ꓤ ꓬꓲ ꓝꓲ ꓐꓯ꓿ ꓖꓳ ꓗꓸ ꓠꓯꓸ ꓥꓳ ꓐꓯ ꓬꓲ ꓪꓽ ꓞꓳ ꓠꓹ ꓟ ꓐꓱ ꓶ ꓬꓲ ꓪꓽ ꓔꓯ ꓦꓶ ꓟꓸ ꓖꓶ ꓕꓲ ꓡꓰ ꓐꓯ ꓫꓵ꓿ ꓙꓵꓻ ꓕꓲ ꓖ ꓟꓽ ꓥ ꓫꓵ ꓧꓪ ꓐꓴ꓿ ꓦ ꓡꓱ ꓕꓲ ꓖ ꓟꓽ ꓥ꓿ ꓣꓳ ꓞꓳ ꓠ ꓔ ꓟ ꓦꓶ ꓕꓲ ꓩꓴ ꓗꓸ ꓠꓯꓸ ꓢꓲ ꓪꓽ ꓙꓳ ꓗꓸ ꓠꓯꓸ ꓖꓼ ꓡ ꓫꓵ꓿ ꓖꓳ ꓡꓱ ꓢꓲ ꓒꓽ ꓬꓰ-ꓢꓴ ꓐꓯ ꓥꓪ ꓡꓰ ꓖꓶ ꓔ ꓟ ꓕꓵꓼ ꓪ ꓕꓲ ꓟ ꓡꓯ ꓠꓴ ꓪꓽ ꓬꓲ ꓪꓽ ꓔꓯ ꓥ ꓟꓲ ꓞꓳ ꓠꓹ ꓟ ꓐꓱ ꓟꓸ ꓖꓶ ꓕꓲ ꓡꓰ ꓐꓯ ꓧꓪ ꓟ꓿ ꓖꓳ ꓟ ꓑꓳꓸ ꓓꓴ ꓠꓬꓲ ꓮꓽ ꓠꓱ ꓝꓲ ꓓꓴ ꓐꓴ ꓦꓬꓼ ꓠꓬꓲ ꓗꓪ ꓟꓸ ꓟꓲ ꓕꓲ ꓟ ꓡꓯ ꓬꓲ ꓪꓽ ꓜꓽ ꓜꓲꓼˍ ꓟ ꓝꓮꓲ ꓠꓬ ꓢꓲ ꓒꓽ ꓬꓰ-ꓢꓴ ꓣꓳ ꓐꓱ ꓶ ꓮ ꓡꓲ ꓡꓰ ꓬꓰ ꓗꓷ ꓥ꓾ ꓣꓳ ꓔꓯ ꓮ ꓡꓲ ꓘꓶ ꓞꓲ ꓠꓲ ꓠꓵˍ ꓥ ꓐꓯˍ ꓟ ꓢꓲ ꓒꓽ ꓬꓰ-ꓢꓴ ꓕꓵꓼ ꓪ ꓕꓲ ꓟ ꓡꓯ ꓕꓲ ꓪꓽ ꓣꓴ ꓢꓲ ꓠꓬꓲ ꓶꓼ ꓓꓳ ꓫꓱꓹ ꓓꓳ ꓟꓸ ꓟ ꓗꓪ ꓢꓲ ꓒꓽ ꓬꓰ-ꓢꓴ ꓐꓱ ꓶ ꓢꓯꓼ ꓕꓵꓼˍ ꓟ ꓘꓳ ꓠꓯꓸ ꓪ ꓣꓳ ꓔꓱꓹ ꓠꓬꓲ ꓥꓳ ꓐꓯ ꓠꓬ ꓦꓲ-ꓐꓲ-ꓣꓴ ꓕꓳ 13 ꓕꓱ 36 ꓗꓪ ꓞꓳ 38 ꓗꓪ ꓣꓳ ꓔꓱꓹ ꓠꓬꓲ ꓕꓯ ꓗꓳ ꓔ ꓪ ꓟꓬ ꓕꓲ ꓡꓰ ꓙꓳˍ ꓥ꓿ ꓢꓯꓼ ꓟꓬ ꓔꓲ ꓖꓶˍ ꓗꓪ ꓞꓲ ꓪꓴ-ꓢ ꓐꓱ ꓶ ꓟꓬꓱꓽ ꓬꓰˍ ꓥ ꓕꓲ ꓐꓯ ꓫꓵ꓿ ยอมตายเพื่อพระคริสต์ ยอมตายเพื่อข่าวประเสริฐ ꓪꓴ-ꓢ ꓶꓼ ꓓꓳ ꓫꓱꓹ ꓓꓳ ꓕꓲ ꓟ ꓑꓶꓸ ꓓꓴ ꓠꓬꓲ ꓫꓵꓻ ꓫꓵꓻ ꓑꓶꓸ ꓫꓵ꓿ ꓖꓳ ꓡꓱ ꓠꓬꓲ ꓝꓲ ꓓꓴ ꓐꓴ 12 ꓣꓳ ꓟ ꓘꓳ ꓠꓯꓸ ꓣꓳ ꓬꓲ ꓑ ꓪ ꓡꓯ ꓔꓱꓹ ꓠꓬꓲ ꓐꓯ ꓠꓬ ꓧꓹ ꓧꓹ ꓫꓵꓻ ꓫꓵ ꓕꓲ ꓟ ꓟꓽ ꓙꓳ꓿ ꓢꓲ ꓒꓽ ꓬꓰ-ꓢꓴ ꓫꓱ ꓫꓱ ꓛꓬ ꓫꓵꓻ ꓫꓵ ꓡꓰ ꓥꓳ꓿ ꓥ ꓖ ꓧꓶ ꓕꓱ ꓡꓱ ꓫꓵꓻ ꓐꓯ ꓘꓳ ꓮ ꓟ ꓐꓱ ꓶ ꓫꓵꓻ꓾ ꓪꓴ-ꓢ ꓐꓱ ꓶ ꓫꓵꓻ ꓪ ꓟ꓿ ꓢꓲ ꓒꓽ ꓬꓰ-ꓢꓴ ꓐꓱ ꓶ ꓫꓵꓻ ꓫꓵ꓿ ꓶꓼ ꓓꓳ ꓫꓱꓹ ꓓꓳ ꓑꓶꓸ ꓓꓴ ꓫꓵꓻ ꓫꓵ꓿ ꓖꓳ ꓡꓱ ꓠꓬꓲ ꓠꓲꓹ ꓟꓲ ꓟꓽ ꓦ ꓡꓱ ꓢꓴ ꓕꓲ ꓐꓱ ꓟ ꓠꓬ ꓢꓴ ꓓꓵꓽ ꓙꓽ ꓢꓲ ꓒꓽ ꓬꓰ-ꓢꓴ ꓡꓯꓼ ꓐꓳ ꓔꓶꓸ ꓓꓴ ꓪ ꓫꓵꓻ ꓪꓴꓸ ꓛꓬ ꓫꓵꓻ ꓡꓯ ꓐꓯ ꓕꓲ ꓟ ꓠꓬ ꓟꓽ ꓧ ꓐꓯ ꓫꓵ꓿ ꓮ ꓣꓳ ꓡꓲ ꓢꓴ ꓘꓳ ꓪ ꓛꓬ ꓐꓯ ꓕꓯ ꓠꓬ ꓟꓽ ꓧ ꓟ ꓬꓲ ꓓꓳ ꓢꓴ ꓫꓱ ꓫꓱ ꓗ꓿ ꓖꓳ ꓡꓱ ꓥ ꓟꓲ ꓠꓲꓹ ꓟꓲ ꓕꓲ ꓗꓪ ꓐꓯ ꓔꓬ ꓟ ꓠꓬ ꓛꓬ ꓐꓯ ꓟ ꓕꓲ ꓟ ꓠꓬ ꓢꓴ ꓗꓪ ꓝꓴꓸ ꓠꓬꓲ ꓫꓵꓽ ꓩꓴ ꓟ ꓕꓲ ꓟ ꓡꓯ ꓐꓯ ꓔꓬ ꓫꓵ꓿ ꓢꓴ ꓶ ꓘꓴꓻ ꓗꓪ ꓝꓴꓸ ꓫꓵꓽ ꓟ ꓟꓽ ꓥ꓾ ꓢꓴ ꓡꓯꓼ ꓔꓳ ꓔꓳ ꓐꓯ ꓗꓪ ꓝꓴꓸ ꓫꓵꓽ ꓟ ꓟꓽ ꓥ꓾ ꓪꓴ-ꓢ ꓶꓼ ꓓꓳ ꓫꓱꓹ ꓓꓳ ꓑꓳꓸ ꓓꓴ ꓫꓵꓽ ꓟ ꓟ꓿ ꓖꓳ ꓡꓱ ꓠꓬꓲ ꓬꓲ ꓪꓴꓸ ꓟ ꓘꓴ ꓜꓲ ꓞꓳ ꓐꓰ ꓬꓲ ꓪꓴꓸ ꓟ ꓝꓲ ꓓꓴ ꓐꓴ ꓬꓲ ꓪꓽ ꓕꓱ ꓡꓱ ꓢꓯꓼ ꓕꓵꓼ ꓔ ꓟ ꓑꓳꓸ ꓓꓴ ꓠꓬꓲ ꓕꓲ ꓚ ꓑꓳꓸ ꓓꓴ ꓕꓲ ꓚ ꓶꓼ ꓓꓳ ꓫꓱꓹ ꓓꓳ ꓕꓲ ꓟ ꓠꓲꓸ ꓟꓲ ꓣꓳ ꓙꓽ ꓗꓪ ꓑꓰ ꓡ ꓟ ꓕꓲ ꓟ ꓡꓳ꓿ ꓕꓱ ꓡꓱ ꓢꓰꓽ ꓢ ꓡ ꓬꓰˍ ꓟ ꓚꓲ ꓛꓬ ꓢꓯꓼ ꓟꓬ ꓖꓳ ꓓꓱ ꓶꓼ ꓓꓳ ꓫꓱꓹ ꓓꓳ ꓐꓱ ꓶ ꓢꓲ ꓬꓲ ꓕꓱ ꓡꓱ ꓟꓽ ꓬꓰ ꓔ ꓥꓳ ꓐꓯ ꓠꓬ ꓠꓲꓸ ꓟꓲ ꓠꓴ ꓥꓪ ꓢꓲ ꓒꓽ ꓬꓰ-ꓢꓴ ꓔꓯ ꓧꓪ ꓟꓶ ꓠꓹ ꓟ ꓐꓱ ꓶ ꓠꓬ ꓬꓲ ꓚꓱꓹ ꓟꓽ ꓙꓳ꓿ ꓢꓯꓼ ꓟꓬ ꓟꓶ ꓠꓹ ꓟ ꓐꓱ ꓶ ꓬꓲ ꓚꓱꓹ ꓟꓽ ꓙꓳ꓿ ꓕꓱ ꓡꓱ ꓙꓳ ꓡ ꓟ ꓔꓯ ꓪꓴ ꓢꓲ ꓒꓽ ꓬꓰ-ꓢꓴ ꓧꓪ ꓟꓶˍ ꓟ ꓪꓴ-ꓢ ꓧꓪ ꓐ ꓡ ꓟ ꓬꓲ ꓝꓲꓸ ꓕꓱ ꓡꓱ ꓘꓳ ꓣꓴ ꓟꓶˍ ꓟ ꓮ ꓡꓲ ꓗꓪ ꓚꓳ ꓡ ꓥ ꓐꓯ ꓕꓯ ꓠꓬ ꓬꓲ ꓪꓴꓸ ꓘꓳ ꓜꓲ ꓞꓳ ꓐꓴ ꓪꓴ-ꓢ ꓔꓯ ꓢꓲ ꓢꓴ ꓪꓴ-ꓢ ꓔꓯ ꓦ ꓡꓱ ꓢꓴ ꓐꓴ ꓪꓴ-ꓢ ꓐꓱ ꓶ ꓢꓯꓼ ꓟꓬ ꓔꓲ ꓖꓶ ꓢꓲ ꓠꓬꓲ ꓶꓼ ꓓꓳ ꓫꓱꓹ ꓓꓳ ꓐꓱ ꓶ ꓢꓯꓼ ꓕꓵꓼ ꓩꓴ ꓡ ꓟ ꓑꓳꓸ ꓓꓴ ꓠꓬꓲ ꓠꓲꓸ ꓟꓲ ꓣꓳ ꓚꓬ ꓗꓪ ꓑꓰ ꓡ ꓪ ꓫꓵ꓿ ꓖꓳ ꓡꓱ ꓠꓬꓲ ꓶꓼ ꓓꓳ ꓫꓱꓹ ꓓꓳ ꓐꓯˍ ꓟ ꓕꓱ ꓟ ꓠꓬ ꓙꓲˍ ꓟ ꓓꓳ ꓐꓯˍ ꓟ ꓠꓬ ꓡ ꓞꓳ ꓡꓯ ꓚꓱꓸ ꓙˍ ꓟ ꓟꓬꓱꓽ ꓕꓱ ꓕꓲ ꓟꓽ ꓟ ꓥ ꓟ ꓠꓲꓽ ꓡꓯꓼ ꓒꓯꓹ ꓗꓪ ꓝꓴꓸ ꓚꓱꓸ ꓓꓳ ꓡ ꓟ꓾ ꓝꓴꓲ ꓗꓪ ꓝꓴꓸ ꓚꓱꓸ ꓓꓳ ꓡ ꓟ꓾ ꓛꓬꓼ ꓟꓵꓽ ꓗꓪ ꓝꓴꓸ ꓚꓱꓸ ꓓꓳ ꓡ ꓟ꓾ ꓚꓱꓸ ꓙˍ ꓟ ꓟꓬꓱꓽ ꓕꓲ ꓟ ꓥ ꓪ ꓫꓵ꓿ ꓖꓳ ꓟ ꓑꓳꓸ ꓓꓴ ꓠꓬꓲ ꓬꓲ ꓪꓴꓸ ꓟ ꓘꓴ ꓜꓲ ꓞꓳ ꓐꓴ ꓠꓬ ꓮꓽ ꓟꓬꓹ ꓕꓱ ꓡꓱ ꓢꓯꓼ ꓕꓵꓼ ꓗꓳ ꓙꓳ ꓢꓯꓼ ꓕꓵꓼ ꓗꓷꓳ ꓥ꓿ ꓣꓳ ꓶꓼ ꓓꓳ ꓫꓱꓹ ꓓꓳ ꓔꓯ ꓟꓳꓸ ꓟꓯꓸ ꓟꓯꓸ ꓠꓬ ꓐꓯ ꓡꓰ ꓐꓯ ꓖꓴ ꓟꓽ ꓓ ꓞꓲ ꓕꓱ ꓡꓱ ꓗꓹ꓿ ꓒꓳ-ꓡꓳ ꓠꓬ ꓡꓰ ꓐꓯ ꓥ ꓐꓯ ꓕꓯ ꓠꓬ ꓬꓲ ꓕꓲ ꓟ ꓡꓯꓸ ꓡꓶꓸ ꓢꓶꓸ ꓬꓰ ꓢ ꓡꓰ ꓟ ꓑꓳꓸ ꓓꓴ ꓠꓬꓲ ꓬꓲ ꓠꓲꓹ ꓟ ꓘꓪ ꓮ ꓗꓸ ꓕꓱ ꓡꓱ ꓪꓴꓻ ꓡꓰ ꓟ ꓑꓳꓸ ꓓꓴ ꓠꓬꓲ ꓥꓪ ꓠꓬ ꓶꓼ ꓓꓳ ꓫꓱꓹ ꓓꓳ ꓟꓽ ꓚ ꓥꓳ ꓐꓯ ꓠꓬ ꓫꓱ ꓚꓱꓹ ꓐꓯ ꓦ ꓟ ꓶꓼ ꓓꓳ ꓫꓱꓹ ꓓꓳ ꓒ ꓟꓽ ꓚ ꓪ ꓠꓬ ꓠꓲꓹ ꓟ ꓘꓪ ꓚꓬꓹ ꓟꓽ ꓠ ꓡꓳ ꓬꓰ ꓡꓯ꓿ ꓮꓸ ꓫꓵ ꓑꓳꓸ ꓓꓴ ꓐꓯ ꓠꓬ ꓪꓴ-ꓢ ꓣꓱꓽ ꓛꓰ ꓡꓯ ꓬꓲ ꓐꓱ ꓞꓹ ꓟ ꓑꓳꓸ ꓓꓴ ꓠꓬꓲ ꓬꓲ ꓠꓬ ꓢꓴ ꓔꓯ ꓕꓲ ꓧꓪ ꓕꓱ ꓡꓱ ꓟꓸ ꓖꓶ ꓠꓲꓹ ꓫꓵ ꓫꓵ꓿ ꓬꓲ ꓘꓴ ꓣꓴ ꓟꓶˍ ꓟ ꓐꓰ ꓕꓲ ꓡꓰ ꓢꓴ ꓔꓯ ꓦꓶ ꓑꓲꓽ ꓟꓸ ꓖꓶ ꓠꓲꓹ ꓫꓵ ꓟ ꓧꓹ ꓟ ꓬꓲ ꓪ ꓡꓳ꓿ ꓬꓲ ꓕꓲ ꓐꓹ ꓕꓲ ꓟꓽ ꓔꓵꓹ ꓔ ꓫꓵ꓿ ꓢꓴ ꓔꓯ ꓥ ꓟꓲ ꓪ ꓡꓰ ꓝꓲ ꓠꓹ ꓟ ꓐꓱ ꓶ ꓕꓱ ꓡꓰ ꓠꓲꓹ ꓟ ꓗꓪ ꓞꓳ ꓞꓹ ꓦ ꓟ ꓟꓽ ꓬꓰ ꓟꓽ ꓓ ꓟꓽ ꓬꓰ ꓬꓰ ꓠꓲꓹ ꓫꓵˍ ꓟ ꓔꓯ ꓐꓰ ꓕꓲ ꓡꓰ ꓮ ꓣꓳ ꓢꓷꓸ ꓥꓳ ꓠꓯ ꓮ ꓣꓳ ꓮ ꓗꓷ ꓬꓰ ꓠꓲꓹ ꓫꓵˍ ꓕꓲ ꓫꓵꓽ ꓟ ꓠꓬ ꓮꓽ ꓟ ꓡꓰ ꓗꓽ ꓡꓰ ꓗꓽ ꓕꓽ ꓗꓽ ꓥꓪ ꓡꓯ ꓐꓯ ꓫꓵ꓿ ꓮꓸ ꓫꓵ ꓐꓴ ꓡ ꓥꓪ ꓢꓪꓸ ꓔ ꓥ ꓕꓯ ꓟ ꓐꓯ ꓦ ꓟ ꓥꓪ ꓬꓰ ꓠꓹ ꓟ ꓐꓱ ꓢꓪꓸ ꓡ ꓠꓲꓹ ꓟ ꓘꓪ ꓠꓲꓹ ꓟ ꓡꓱ ꓔꓴ ꓡ ꓠꓬꓲ ꓕꓱ ꓡꓱ ꓐꓶꓽ ꓔꓴ ꓡ ꓟ ꓑꓳꓸ ꓓꓴ ꓠꓬꓲ ꓚꓬꓹ ꓟꓽ ꓠ ꓫꓵ꓿ ꓖꓳ ꓡꓱ ꓠꓬꓲ ꓒꓳ-ꓡꓳ ꓠꓯꓸꓼ ꓗꓪ ꓠꓬ ꓕꓱ ꓡꓱ ꓗꓹ ꓕꓱ ꓡꓱ ꓗꓹ ꓥ ꓕꓱ ꓡꓱ ꓐꓯ꓿ ꓝꓮꓲ ꓠꓬ ꓬꓳ-ꓦ ꓐꓰ ꓒꓲ-ꓕꓱ ꓔꓯ ꓥ ꓟꓲ ꓕꓱ ꓡꓱ ꓥꓳ꓿ ꓕꓲ ꓧꓪ ꓙ ꓕꓯ ꓟꓸ ꓟꓲ ꓕꓱ ꓡꓱ ꓟꓸ ꓕꓲ ꓟꓸ ꓕꓲ ꓟꓸ ꓕꓲ ꓟꓸ ꓐꓯ ꓠꓬ ꓶꓼ ꓓꓳ ꓫꓱꓹ ꓓꓳ ꓢꓲ ꓒꓽ ꓬꓰ-ꓢꓴ ꓫꓵꓻ ꓢꓲ ꓫꓬꓼ ꓡ ꓟ ꓕꓽ ꓚ ꓐꓯ ꓫꓵꓽ ꓬꓰ ꓡꓯ꓿ ꓖꓳ ꓕꓯ ꓠꓬ ꓟꓽ ꓠ ꓠꓹ ꓚ ꓗꓷ ꓐꓯ ꓗꓪ ꓐꓱ ꓓꓳ ꓗꓪ ꓐꓱ ꓗꓷ ꓕꓯ ꓐꓱ ꓐꓯ ꓗꓸ ꓠꓯꓸ ꓑꓯ ꓕꓲ ꓪꓽ ꓬꓰ ꓡꓯ꓿ ꓕꓲ ꓗꓷ ꓧꓶ ꓐꓱ ꓓꓳ ꓟꓽ ꓥ ꓩ ꓐꓯ ꓟ ꓗꓪ ꓬꓰ ꓧꓶ ꓕꓲ ꓕꓲ ꓖꓪ ꓙꓱ ꓧꓶ ꓬꓲ ꓞꓳ ꓞꓳ ꓕꓲ ꓖꓪ ꓙꓱ ꓧꓶ ꓟ ꓠꓬ ꓘꓰꓽ ꓩꓴ ꓡꓯ ꓐꓯ ꓡꓯ꓿ ꓖꓶ ꓞꓳ ꓞꓳ ꓟ ꓢꓲ ꓘꓰꓽ ꓩꓴ ꓐꓯ ꓧꓪ ꓟ ꓠꓯ ꓕꓲ ꓧꓪ ꓟ ꓘꓰꓽ ꓩꓴ ꓥ꓿ ꓖꓶ ꓔꓳ ꓑꓳꓸ ꓙ ꓟ ꓠꓴ ꓢꓲ ꓒꓽ ꓬꓰ-ꓢꓴ ꓫꓬꓼ ꓡ ꓟ ꓕꓽ ꓟ ꓥ ꓐꓯ ꓧꓪ ꓟ ꓫꓵꓻ ꓢꓲ ꓫꓬꓼ ꓡ ꓟ ꓕꓽ ꓟ ꓟꓸ ꓟꓲ ꓐꓯ꓿ ꓖꓶ ꓒꓲ-ꓕꓱ ꓚꓰ ꓬꓳ-ꓦ ꓡꓰ ꓐꓯˍ ꓐꓯ ꓠꓬ ꓠꓽ ꓐꓯ ꓘꓶꓽˍ ꓠ ꓠꓹ ꓠꓬꓲ ꓥꓪ ꓠꓴꓽ ꓠꓬ ꓪꓴ-ꓢ ꓐꓯ ꓘꓶꓽˍ ꓟꓽ ꓠ ꓠꓹ ꓥꓳ ꓐꓯ ꓠꓬ ꓜꓳꓽˍ ꓟꓽ ꓜꓳꓽ ꓠ ꓢꓪꓸ ꓠꓬꓲ ꓐꓯ꓿ ꓮꓸ ꓫꓵ ꓑꓳꓸ ꓓꓴ ꓐꓯ ꓕꓱ ꓟ ꓠꓬ ꓡ ꓞꓳ ꓡꓯ ꓚꓬꓴ ꓙ ꓟ ꓟꓬꓱꓽ ꓥ ꓟ ꓑꓳꓸ ꓓꓴ ꓠꓬꓲ ꓠꓽ ꓟꓽ ꓠ ꓐꓯ ꓫꓵ ꓟ ꓖꓳ ꓡꓱ ꓠꓬꓲ ꓕꓲ ꓚ ꓑꓳꓸ ꓓꓴ ꓕꓲ ꓚ ꓙꓰ ꓠꓹ ꓟ ꓐꓱ ꓠꓬ ꓬꓲꓼ ꓪ ꓥꓳ ꓐꓯ ꓫꓵ꓿ ꓖꓳ ꓡꓱ ꓠꓬꓲ ꓫꓬꓼ ꓟꓬ ꓔꓶ ꓢꓲ ꓠꓬꓲ ꓪꓴ-ꓢ ꓐꓱ ꓶ ꓕꓱ ꓡꓱ ꓢꓯꓼ ꓕꓵꓼ ꓪ ꓥꓳ ꓟ꓿ ꓖꓳ ꓡꓱ ꓠꓬꓲ ꓫꓬꓹ ꓧꓪ ꓐꓴ ꓠꓲꓹ ꓟꓲ ꓣꓳ ꓕꓲ ꓟ ꓡꓯ ꓔꓱꓹ ꓠꓬꓲ ꓥꓳ ꓐꓯ ꓠꓬ ꓠꓲꓹ ꓟꓲ ꓣꓳ ꓪꓴ-ꓢ ꓟꓬꓱꓽ ꓬꓰˍ ꓟ ꓐꓰ ꓪꓴ-ꓢ ꓐꓱ ꓶ ꓬꓰ ꓔꓬ ꓟ ꓪꓴ-ꓢ ꓐꓱ ꓶ ꓫꓬꓼ ꓕꓵꓼ ꓔꓬ ꓟ ꓡ ꓣꓳ ꓔꓱꓹ ꓠꓬꓲ ꓥꓳ ꓐꓯ ꓠꓬ ꓮꓽ ꓠꓱ ꓬꓰ ꓗꓳꓸ ꓡ ꓟ ꓡꓯ ꓔꓱꓹ ꓠꓬꓲ ꓕꓯ ꓔꓬ ꓟ ꓟꓵ ꓫꓬꓹ ꓧꓪ ꓐꓴ ꓮꓽ ꓘꓶꓸ ꓬꓰ ꓪ ꓦꓲ ꓮ ꓟ ꓢꓲ ꓮꓽ ꓠꓱ ꓝꓲ ꓓꓴ ꓐꓴ ꓕꓽ ꓐꓯ ꓗꓳꓸ ꓡ ꓟ ꓣꓳ ꓞꓳ ꓟꓳꓽ ꓕꓲ ꓐꓴ ꓟ ꓡꓯ ꓔꓱꓹ ꓠꓬꓲ ꓐꓯ ꓠꓬ ꓠꓲꓹ ꓟꓲ ꓟ ꓦꓬꓼ ꓠꓬꓲ ꓗꓰ ꓞꓳ ꓟꓳꓽ ꓦꓬꓼ ꓠꓬꓲ ꓪ ꓪꓴ-ꓢ ꓟꓬꓱꓽ ꓬꓰˍ ꓟ ꓔꓱꓹ ꓠꓬꓲ ꓕꓯ ꓟꓴꓽ ꓗꓪ ꓟꓲ ꓛꓬ ꓮꓽ ꓘꓶꓸ ꓝꓲ ꓡꓯ ꓗꓪ ꓮꓽ ꓠꓱ ꓞꓳ ꓟꓳꓽ ꓠꓬ ꓜꓽ ꓘꓪ ꓟꓯꓼ ꓢꓲ ꓠꓬꓲ ꓜꓽ ꓖꓴ ꓫꓱꓽ ꓪꓴ-ꓢ ꓟꓬꓱꓽ ꓬꓰˍ ꓐꓯ꓿ ꓠꓲꓹ ꓟꓲ ꓮꓽ ꓣꓳ ꓠꓬ ꓜꓽ ꓘꓪ ꓟꓯꓼ ꓐꓯ ꓧꓶ ꓡꓳꓼ ꓡꓯꓸ ꓕꓳꓽ ꓢꓲ ꓠꓬꓲ ꓙꓰ ꓕꓲ ꓖꓶˍ ꓥꓳ꓿ ꓳ ꓟ ꓡꓰ ꓬꓰ ꓠꓲꓹ ꓟꓽ ꓫꓵ꓾ ꓬꓰ ꓡꓰ ꓬꓰ ꓠꓲꓹ ꓟꓽ ꓫꓵ꓾ ꓢꓯꓼ ꓡꓰ ꓕꓯ ꓢꓯꓼ ꓕꓵꓼ ꓠꓲꓹ ꓟꓽ ꓫꓵ꓿ ꓕꓱ ꓟ ꓠꓬ ꓢꓲꓽ ꓫꓬ ꓕꓳ ꓪ ꓣꓳ ꓔꓱꓹ ꓠꓬꓲ ꓥꓳ ꓐꓯ ꓠꓬ ꓮꓽ ꓢꓲ ꓒꓽ ꓬꓰ-ꓢꓴ ꓐꓯ ꓘꓶꓽ ꓬꓲ ꓕꓵꓼ ꓪ ꓡꓯ ꓞꓳ ꓢꓴ ꓥ ꓟ ꓡꓰ ꓐꓰ ꓟꓽ ꓗ ꓥ꓿ ꓖꓳ ꓡꓱ ꓠꓬꓲ ꓫꓬꓹ ꓧꓪ ꓐꓴ ꓠꓲꓹ ꓟꓲ ꓶꓼ ꓓꓳ ꓫꓱꓹ ꓓꓳ ꓐꓯˍ ꓟ ꓕꓱ ꓟ ꓣꓳ ꓕꓯ ꓟꓵꓽ ꓗꓪ ꓡꓰ ꓠꓬꓲ 100 ꓘꓳ ꓟꓽ ꓞꓲ ꓓꓵꓽ ꓡ ꓐꓯ꓿ ꓖꓼ ꓧꓶ 1% ꓡꓯ ꓔꓱꓹ ꓠꓬꓲ ꓥꓳ ꓐꓯ ꓠꓬ ꓮꓽ ꓔꓲꓸ ꓙꓳˍ ꓡꓳ꓿ ꓪꓴꓸ ꓟ ꓡꓰ ꓠꓬꓲ ꓟꓲꓽ ꓟꓬꓽ ꓟ ꓠꓯꓼ ꓣꓳ ꓗꓪ ꓙꓱ ꓡ ꓞꓳ ꓟꓬꓽ ꓐꓯ꓿ ꓕꓯ ꓟꓵꓽ ꓗꓪ ꓡ ꓞꓳ ꓕꓱ ꓟ ꓞꓳ ꓞꓲ ꓡ ꓟꓽ ꓞꓲ ꓟ ꓘꓴ ꓠꓯꓸ ꓪ꓿ ꓮ ꓟꓶ ꓠꓬꓲ ꓞꓳ ꓞꓲ ꓡ ꓟ ꓘꓴ ꓠꓯꓸ ꓪ ꓠꓬ 1% ꓟꓽ ꓞꓲ ꓡꓰ ꓙꓳˍ ꓐꓯ ꓦ ꓟ ꓦ ꓡꓱ ꓢꓴ ꓕꓱ ꓟ꓿ ꓖꓳ ꓡꓱ ꓠꓲꓹ ꓟꓲ ꓑ ꓗꓹ ꓬꓰ ꓠꓹ ꓟ ꓬꓲ ꓪꓽ ꓔꓯ ꓟꓸ ꓖꓶ ꓠꓹ ꓟ ꓐꓱ ꓥꓳ ꓐꓯ ꓠꓬ ꓮꓽ ꓟꓬꓸ ꓓꓰ ꓙꓳˍ ꓦꓲ ꓥ꓿ ꓖꓳ ꓡꓱ ꓠꓬꓲ ꓫꓬꓹ ꓧꓪ ꓐꓴ ꓠꓲꓹ ꓟꓲ ꓕꓱ ꓗꓪ ꓪꓴ-ꓢ ꓐꓯ ꓘꓶ ꓗꓪ ꓣꓳ ꓔꓱꓹ ꓠꓬꓲ ꓥꓳ ꓐꓯ ꓠꓬ ꓠꓲꓹ ꓟꓲ ꓪꓴ-ꓢ ꓠꓬ ꓣꓳ ꓐꓱ ꓶ ꓢꓲ ꓒꓽ ꓬꓰ-ꓢꓴ ꓠꓬ ꓣꓳ ꓐꓱ ꓶ ꓟꓲ ꓠꓯ ꓦꓱ ꓡ ꓐꓯˍ ꓟ ꓕꓱ ꓟ ꓬꓲ ꓔꓴ ꓙꓱꓽ ꓓꓽ ꓟ ꓠꓬ ꓕꓱ ꓟ ꓡꓯꓸ ꓣꓳ ꓢꓲ ꓡꓱ꓿ ꓖꓳ ꓟ ꓑꓳꓸ ꓓꓴ ꓠꓬꓲ ꓠꓲꓹ ꓟꓲ ꓶꓼ ꓓꓳ ꓫꓱꓹ ꓓꓳ ꓕꓱ ꓟ ꓮ ꓡꓲ ꓐꓯ ꓬꓲ ꓒꓬꓱ ꓠꓹ ꓶꓼ ꓓꓳ ꓫꓱꓹ ꓓꓳ ꓕꓱ ꓟ ꓮ ꓡꓲ ꓐꓯ ꓠꓬꓲ ꓕꓱ ꓡꓱ ꓓꓳ ꓙꓰ ꓠꓹ ꓐꓯˍ ꓟ ꓕꓱ ꓟ ꓡꓯ ꓠꓲꓹ ꓟꓲ ꓣꓳ ꓦꓬꓼ ꓠꓬꓲ ꓗꓪ ꓑꓰ ꓡꓳ꓿ ꓥꓪ ꓟꓲ ꓫꓵꓻ ꓟꓲ ꓕꓯ ꓔꓱꓹ ꓠꓬꓲ ꓐꓯ ꓠꓬ ꓕꓱ ꓪ ꓟꓸ ꓟꓲ ꓮ ꓡꓲ ꓐꓯ ꓮꓽ ꓢ ꓡ ꓙꓵꓽ ꓢꓴ ꓟꓴꓽ ꓖꓪ ꓧꓳꓽ ꓢꓴ ꓕꓲ ꓫꓵꓽ ꓟ ꓡꓯ ꓮ ꓔꓲꓸ ꓕꓱ ꓡꓱ ꓧꓪ ꓠꓬꓲ ꓐꓯ ꓠꓬ ꓥꓪ ꓬꓰ ꓞꓳ ꓟꓳꓽ ꓞꓳ ꓟꓳꓽ ꓓꓯ ꓡꓰ ꓧꓶꓸ ꓕꓯ ꓧꓪ ꓙꓰ ꓫꓵꓽ ꓮ ꓡ ꓔꓱꓹ ꓠꓬꓲ ꓧꓶ ꓪꓴ-ꓢ ꓟꓬꓱꓽ ꓢꓴ ꓟ ꓞꓳ ꓟꓳꓽ ꓟ ꓟꓽ ꓔꓬ ꓖꓳ ꓕꓱ ꓑꓮꓲ ꓡ ꓐꓯ ꓠꓬ ꓥꓪ ꓠꓴꓽ ꓡꓯꓸ ꓑꓰ ꓡ ꓪ ꓟ ꓕꓯ ꓪꓴꓸ ꓓꓵ ꓪꓴꓸ ꓘꓱ ꓒꓴ ꓡ ꓥ꓿ ꓖꓳ ꓡꓱ ꓠꓬꓲ ꓟꓽ ꓡꓯꓸ ꓔꓬ ꓐꓯˍ ꓟ ꓢꓷꓸ ꓡꓰ ꓓꓴ ꓥꓳ꓿ ꓖꓳ ꓟ ꓕꓯꓽ ꓢꓴ ꓐꓯ ꓠꓬ ꓠꓲꓹ ꓟꓲ ꓪꓴ-ꓢ ꓟꓬꓱꓽ ꓬꓰ ꓔꓬ ꓢꓴ ꓕꓱ ꓟ ꓞꓳ ꓟꓳ ꓮ ꓟꓬ ꓟꓽ ꓔꓬ ꓫꓬ ꓧꓪ ꓐꓴ꓿ ꓕꓲ ꓜꓲ ꓕꓲ ꓤ ꓠꓬ ꓠꓲꓹ ꓟ ꓦꓶ ꓢ ꓢ ꓥꓳ꓿ ꓖ ꓦꓶ ꓕꓲ ꓢꓱꓽ ꓕꓲ ꓤ ꓠꓬ ꓥꓳ ꓐꓯ ꓠꓬ ꓬꓲ ꓪꓽ ꓠꓬ ꓪꓴ-ꓢ ꓟꓬꓱꓽ ꓬꓰ ꓢꓲ ꓠꓬꓲ ꓕꓲ ꓡꓳꓹ ꓬꓰ ꓟ ꓑꓳꓸ ꓓꓴ ꓠꓬꓲ ꓪꓴ-ꓢ ꓡꓯ ꓘꓶ ꓐꓳ ꓟꓳ꓿ ꓖꓳ ꓡꓱ ꓠꓲꓹ ꓟꓬꓱꓽ ꓣꓳ ꓗꓸ ꓠꓯꓸ ꓢꓴ ꓪ ꓔꓲ ꓢꓴ ꓥ ꓟꓲ ꓕꓲ ꓪꓽ ꓝꓸ ꓬꓰ ꓢꓲ ꓠꓬꓲ ꓪꓴ-ꓢ ꓐꓬꓱꓼ ꓕꓲ ꓟ ꓢꓯꓼ ꓕꓵꓼ ꓠꓹ ꓟ ꓐꓬꓱꓼ ꓶꓻ ꓕꓲ ꓟ ꓠꓬ ꓣꓳ ꓔꓯ ꓪꓽ ꓚꓰꓼ ꓡ ꓥꓳ ꓥ꓿ ꓖꓳ ꓡꓱ ꓠꓬꓲ ꓫꓬ ꓧꓪ ꓐꓴ꓿ ꓮ ꓣꓳ ꓠꓲꓹ ꓟꓲ ꓪꓴ-ꓢ ꓐꓯ ꓘꓶ ꓗꓪ ꓣꓳ ꓔꓱꓹ ꓠꓬꓲ ꓥꓳ ꓐꓯ ꓠꓬ ꓪꓴ-ꓢ ꓟꓬꓱꓽ ꓬꓰ ꓠꓹ ꓟ ꓐꓬꓱꓼ ꓶ ꓪꓴꓽ ꓣꓳ ꓔꓯ ꓑꓰ ꓡ ꓟ ꓑꓳꓸ ꓓꓴ ꓠꓬꓲ ꓠꓲꓹ ꓟꓲ ꓣꓳ ꓡꓰ ꓮ ꓡꓲ ꓓꓵꓽ ꓙꓽ ꓔꓬ ꓥ ꓢꓲ ꓥ꓿ ꓕꓲ ꓖꓳ ꓑꓳꓸ ꓙꓰ ꓥꓪ ꓡꓯꓼ ꓫꓵ ꓢꓯꓼ ꓕꓵꓼ ꓓꓴ ꓥꓳ ꓐꓯ ꓥ ꓠꓬ ꓮ ꓣꓳ ꓟꓸ ꓟꓲ ꓕꓲ ꓗꓪ ꓣꓳ ꓠ ꓠꓹ ꓟꓶ ꓕꓯ ꓕꓲ ꓗꓪ ꓘꓵꓽ ꓢꓲ ꓟ ꓡ ꓟ ꓘꓴ ꓠꓯꓸ ꓗꓪ ꓝꓳ ꓣꓳ ꓕꓲ ꓠ ꓠꓹ ꓟꓶ ꓟ ꓗꓪ ꓝꓳ ꓪꓴ-ꓢ ꓟꓬꓱꓽ ꓬꓰ ꓠꓹ ꓟ ꓐꓬꓱꓼ ꓶ ꓮ ꓪꓴꓽ ꓔꓶ ꓙꓱꓽ ꓙꓳ ꓥ ꓢꓲ ꓪꓴ-ꓢ ꓟꓬꓱꓽ ꓐꓯ ꓟ ꓠꓬ ꓘꓴ ꓜꓲ ꓞꓳ ꓚꓬꓹ ꓠꓬꓲ ꓟꓸ ꓒ ꓡꓰ ꓬꓰ ꓐꓯ ꓟ ꓟꓽ ꓥ꓿ ꓥ ꓟꓸ ꓒ ꓡꓰ ꓬꓰ ꓐꓯ ꓟ ꓟꓽ ꓥ꓿ ꓟꓴꓽ ꓖꓪ ꓡꓰ ꓟꓸ ꓢꓴ ꓐꓯ ꓟ ꓟꓽ ꓥ꓿ ꓟꓸ ꓟꓲ ꓟꓸ ꓢꓴ ꓡꓰ ꓟꓽ ꓐꓯ ꓔꓬ꓿ ꓪꓴ-ꓢ ꓟꓬꓱꓽ ꓗꓪ ꓡꓰ ꓢꓲ ꓠꓬꓲ ꓪꓴ-ꓢ ꓟꓬꓱ ꓓꓳꓽ ꓓꓳ ꓡ ꓟ ꓙꓲ ꓑ ꓫꓬꓼ ꓠꓬ ꓪꓴ-ꓢ ꓟꓬꓱꓽ ꓡꓰ ꓥ ꓧꓪ ꓟ꓿ ꓖꓳ ꓡꓱ ꓠꓬꓲ ꓣꓳ ꓕꓲ ꓕꓲ ꓪꓽ ꓕꓲ ꓠꓲꓹ ꓕꓲ ꓪꓽ ꓬꓰ ꓢꓲ ꓠꓬꓲ ꓪꓽ ꓘꓴ ꓔꓬ꓾ ꓕꓲ ꓠꓲꓹ ꓕꓲ ꓪꓽ ꓬꓰ ꓢꓲ ꓠꓬꓲ ꓕꓲ ꓪꓽ ꓟꓬꓱꓽ ꓔꓬ ꓕꓲ ꓟ ꓪꓴ-ꓢ ꓟꓬꓱꓽ ꓥ꓿ ꓕꓲ ꓪꓽ ꓦꓲ ꓫꓬ ꓟ ꓟꓸ ꓟꓲ ꓚ ꓟꓽ ꓛꓵ꓿ ꓑ ꓔꓶꓹ ꓕꓯ ꓗꓷ ꓟꓸ ꓟꓲ ꓚ ꓟꓽ ꓛꓵ꓿ ꓑ ꓔꓶꓹ ꓫꓬ ꓗꓷ ꓟꓸ ꓟꓲ ꓚ ꓟꓽ ꓛꓵ꓿ ꓘꓹ ꓬꓰ ꓖꓴ ꓟꓸ ꓟꓲ ꓚ ꓟꓽ ꓛꓵ꓿ ꓪꓴ-ꓢ ꓟꓬꓱꓽ ꓕꓲ ꓟ ꓥꓳ ꓕꓲ ꓟ ꓥꓳ꓿ ꓣꓳ ꓕꓱ ꓡꓱ ꓬꓰ ꓔ ꓟ ꓑꓳꓸ ꓓꓴ ꓠꓬꓲ ꓕꓱ ꓗꓪ ꓪꓽ ꓘꓴ ꓡ ꓢꓴ ꓮꓽ ꓙꓵ ꓠꓬ ꓑꓬꓱꓽ ꓑꓬꓱꓽ ꓠꓬꓲ ꓪꓴ-ꓢ ꓡꓯ ꓪꓽ ꓪꓽ ꓘꓴ ꓔꓯ ꓮ ꓡꓲ ꓕꓲ ꓛꓱꓽ ꓔꓱꓹ ꓮ ꓡꓲ ꓕꓲ ꓒꓳꓹ ꓔꓱꓹ ꓠꓬꓲ ꓧꓶ ꓫꓵꓽ ꓫꓬ ꓕꓱ ꓡꓱ ꓗꓹ ꓠꓬ ꓕꓱ ꓟ ꓪꓴ-ꓢ ꓟꓬꓱꓽ ꓕꓲ ꓟ ꓥ ꓪ꓿ ꓕꓱ ꓗꓪ ꓙꓳ ꓣꓳ ꓬꓰ ꓙ ꓡꓯꓽ ꓘꓳ ꓠꓹ ꓟ ꓐꓬꓱꓼ ꓕꓱ ꓟ ꓠꓬ ꓮꓽ ꓟꓬꓹ ꓒꓳꓹ ꓮꓽ ꓟꓬꓹ ꓛꓱꓽ ꓗꓪ ꓝꓳꓸ ꓠꓬꓲ ꓕꓱ ꓡꓱ ꓪꓴ-ꓢ ꓟꓬꓱꓽ ꓬꓰ ꓠꓹ ꓟ ꓕꓱ ꓡꓱ ꓙꓳ ꓥ꓿ ꓖꓳ ꓡꓱ ꓠꓬꓲ ꓫꓬꓹ ꓧꓪ ꓐꓴ ꓠꓲꓹ ꓟꓲ ꓮꓽ ꓣꓳ ꓗꓳꓸ ꓡ ꓟ ꓘꓴꓽ ꓗꓪ ꓪꓴ-ꓢ ꓐꓬꓱꓼ ꓶ ꓢꓯꓼ ꓕꓵꓼ ꓟ ꓗꓪ ꓟꓽ ꓡꓳꓼ ꓟꓽ ꓫꓵꓽ ꓙꓳ ꓐꓯ ꓥ ꓟꓲ ꓣꓳ ꓪꓴꓸ ꓔꓴ ꓡꓯ꓿ ꓠꓲꓹ ꓠꓬꓲ ꓬꓲ ꓪꓰ ꓡ ꓙꓳ ꓬꓲ ꓝꓲꓸ ꓙꓳ ꓢꓯꓼ ꓕꓵꓼ ꓡꓯ꓿ ꓟꓸ ꓒ ꓒꓲ ꓡꓰ ꓟꓽ ꓐꓯ ꓟ ꓫꓱ ꓥꓳ ꓥ꓿ ꓠꓻ ꓫꓵꓽ ꓠꓻ ꓙꓰ ꓟ ꓡꓰ ꓕꓲ ꓝꓲꓸ ꓡ ꓟꓽ ꓢꓲ꓾ ꓠꓻ ꓫꓵꓽ ꓠꓻ ꓙꓰ ꓟꓽ ꓡ ꓡꓰ ꓮ ꓡꓲ ꓫꓵꓽ ꓕꓲ ꓫꓵꓽ ꓟ ꓡꓳ ꓕꓯ ꓟꓵꓽ ꓗꓪ ꓡ ꓟꓽ ꓢꓲ꓾ ꓟꓽ ꓝꓲ ꓟꓵꓽ ꓗꓪ ꓦꓶ ꓕꓯ ꓮ ꓟꓶ ꓶꓼ ꓓꓳ ꓫꓱꓹ ꓓꓳ ꓕꓽ ꓦ ꓟꓸ ꓟꓽ ꓠꓽ ꓩꓴ ꓧꓪ ꓟ ꓡ ꓕ ꓐ ꓟ ꓘꓶꓻ ꓡꓶꓽ ꓡ ꓟ ꓣꓳ ꓕꓯ ꓟꓵꓽ ꓗꓪ ꓦꓶ ꓟꓽ ꓘꓶꓻ ꓡꓶꓽ ꓡ ꓣꓳ ꓐꓯ ꓟꓽ ꓠ ꓠꓹ ꓮ ꓡꓲ ꓕꓲ ꓠꓬꓲ ꓟ ꓘꓶꓻ ꓡꓶꓽ ꓡ ꓣꓳ ꓟꓽ ꓢꓲ ꓟꓽ꓿ ꓖꓳ ꓡꓱ ꓠꓲꓹ ꓟꓬ ꓣꓳ ꓬꓲ ꓪꓴꓸ ꓗꓽ ꓙꓳ ꓬꓲ ꓪꓰ ꓡ ꓙꓳ ꓕꓯ ꓥꓳ ꓐꓯ ꓠꓬ ꓪꓴ-ꓢ ꓟꓬꓱꓽ ꓗꓪ ꓢꓯꓼ ꓕꓵꓼ ꓠꓹ ꓟ ꓐꓬꓱꓼ ꓶ ꓮꓽ ꓘꓶꓸ ꓢꓯꓼ ꓕꓵꓼ ꓡꓯ ꓐꓯ ꓟ ꓕꓱ ꓡꓰ ꓢꓯꓼ ꓖꓶ ꓠꓲꓹ ꓫꓵˍ ꓥ꓿ ꓖꓳ ꓟ ꓑꓳꓸ ꓓꓴ ꓠꓬꓲ ꓫꓬꓹ ꓧꓪ ꓐꓴ ꓶꓼ ꓓꓳ ꓫꓱꓹ ꓓꓳ ꓔꓴ ꓬꓰ ꓠꓹ ꓟ ꓐꓬꓱꓼ ꓥꓳ ꓐꓯ ꓠꓬ ꓣꓳ ꓟ ꓕꓳ 10 ꓕꓱ 13 15 ꓝꓲ ꓪ ꓔꓱꓹ ꓠꓬꓲ ꓥ꓿ ꓖꓳ ꓔ ꓪ ꓕꓱ ꓡꓰ ꓐꓯ ꓔ ꓟꓸ ꓢꓴ ꓟꓽ ꓙꓳ ꓥꓳ ꓐꓯ ꓠꓬ ꓐꓯ ꓙ ꓟꓽ ꓠ꓾ ꓟꓽ ꓐꓯ ꓙ ꓠꓬ ꓙꓲ ꓟꓽ ꓠ ꓐꓯ ꓫꓵ ꓥ꓿ ꓠꓴ ꓧꓹ ꓟ ꓓꓳꓽˍ ꓟꓬ ꓥ ꓡꓰ ꓥ ꓠꓴ ꓟꓽ ꓟꓸ ꓥꓳ ꓐꓯ ꓠꓬ ꓢꓴ ꓟꓽ ꓢꓲ ꓢꓴ ꓠꓬ ꓐꓯ ꓙ ꓟꓽ ꓠꓽ ꓫꓵ꓿ ꓮ ꓕꓲ ꓟ ꓑꓳꓸ ꓓꓴ ꓠꓬꓲ ꓠꓲꓹ ꓟꓲ ꓣꓳ ꓶꓼ ꓓꓳ ꓫꓱꓹ ꓓꓳ ꓓꓳ ꓬꓰ ꓠꓹ ꓟ ꓐꓱ ꓥꓳ ꓐꓯ ꓠꓬ ꓬꓲ ꓪꓴꓸ ꓕꓲ ꓠꓬ ꓟꓸ ꓢꓴ ꓙꓳ ꓪ꓿ ꓟꓸ ꓢꓴ ꓕꓲ ꓟ ꓙꓳ ꓪ ꓫꓵ꓿ ꓟꓸ ꓢꓴ ꓟꓽ ꓙꓳ ꓐꓯ ꓠꓬ ꓮ ꓡꓲ ꓥ ꓶꓼ ꓓꓳ ꓫꓱꓹ ꓓꓳ ꓠꓬ ꓒꓬꓱ ꓬꓰ ꓟꓽ ꓓ ꓥ꓿ ꓖꓳ ꓡꓱ ꓠꓬꓲ ꓕꓲ ꓗꓪ ꓣꓳ ꓔꓱꓹ ꓠꓬꓲ ꓥꓳ ꓐꓯ ꓠꓬ ꓢ ꓜꓴ ꓟꓽ ꓓ ꓟꓽ ꓞꓹ ꓟ ꓢ ꓜꓴ ꓕꓱ ꓡꓰ ꓙꓳˍ ꓟ ꓡꓯ ꓫꓵ ꓡꓰ ꓫꓱꓹ ꓶꓼ ꓓꓳ ꓫꓱꓹ ꓓꓳ ꓕꓲ ꓟ ꓒꓬꓱ ꓬꓰ ꓠꓹ ꓟ ꓐꓱ ꓥꓳ ꓐꓯ ꓠꓬ ꓬꓲ ꓪꓴꓸ ꓥꓳ ꓐꓯ ꓠꓬ ꓟꓸ ꓢꓴ ꓥ ꓢꓯꓼ ꓟꓬ ꓗꓳ ꓓꓱ ꓔꓲ ꓖꓶ ꓢꓲ ꓠꓬꓲ ꓪꓴ-ꓢ ꓟꓬꓱꓽ ꓗꓪ ꓠꓲꓹ ꓒꓵꓽ ꓠꓲꓹ ꓡꓱ ꓢꓴ ꓟꓸ ꓢꓴ ꓕꓲ ꓟ ꓣꓱꓽ ꓬꓯꓼ ꓥ꓿ ꓠꓴ ꓟꓬ ꓟꓸ ꓗꓪ ꓡꓰ ꓟꓸ ꓗꓪ ꓠꓲꓹ ꓟ ꓟꓽ ꓡꓱ ꓠꓴ ꓪꓴ-ꓢ ꓐꓬꓱꓼ ꓶ ꓟꓽ ꓔꓲ ꓖꓶ ꓔ ꓥꓳ ꓐꓯ ꓠꓬ ꓑ ꓠꓹ ꓕꓲ ꓜꓲꓼ ꓙꓳ ꓠꓬ ꓠꓴ ꓔꓶꓽ ꓥꓳ꓿ ꓠꓴ ꓟꓽ ꓚꓬꓴ ꓕꓲ ꓟ ꓡꓯ ꓕꓲ ꓬꓰ ꓐꓯ ꓠꓬ ꓘꓴ ꓜꓲ ꓞꓳ ꓠꓬ ꓪꓴꓽ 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 ꓡ ꓟꓽ ꓓ꓿ ꓝꓮꓲ ꓠꓬ ꓶꓼ ꓓꓳ ꓫꓱꓹ ꓓꓳ ꓕꓲ ꓟ ꓦꓶ ꓒꓬꓱ ꓟꓽ ꓠꓽ ꓫꓵ꓿ ꓮ ꓡꓲ ꓟ ꓑꓳꓸ ꓓꓴ ꓠꓬꓲ ꓠꓲꓹ ꓟꓲ ꓣꓳ ꓪꓴ-ꓢ ꓟꓬꓱꓽ ꓬꓰ ꓢꓴ ꓕꓲ ꓟ ꓠꓬ ꓟꓽ ꓜꓳ ꓟꓽ ꓓ ꓐꓯ ꓟ ꓕꓲ ꓟ ꓗꓪ ꓣꓳ ꓬꓲ ꓫꓵꓻ ꓗꓲ ꓕꓳ ꓪ ꓐꓯ ꓟ ꓡꓰ ꓐꓰ ꓕꓲ ꓡꓰ ꓥꓳ ꓥ꓿ ꓪꓴ-ꓢ ꓟꓬꓱꓽ ꓬꓰ ꓢꓴ ꓟꓸ ꓢꓴ ꓧꓳꓽ ꓢꓴ ꓕꓲ ꓟ ꓥꓳ ꓐꓯ ꓠꓬ ꓶꓼ ꓓꓳ ꓫꓱꓹ ꓓꓳ ꓟꓸ ꓢꓴ ꓟꓸ ꓠ ꓔ ꓟ ꓗꓪ ꓢꓲ ꓔ ꓟ ꓡꓯ ꓟꓸ ꓖꓶˍ ꓟ ꓪꓴ-ꓢ ꓕꓲ ꓪꓽ ꓗꓪ ꓝꓴ ꓕꓲ ꓪꓽ ꓟꓸ ꓝꓸ ꓬꓰˍ ꓟ ꓕꓲ ꓟ ꓬꓲ ꓫꓵꓻ ꓗꓲ ꓕꓳ ꓪ ꓐꓯ ꓕꓲ ꓡꓰ ꓐꓯ ꓔ ꓥꓳ ꓥ꓿ ꓢ ꓢꓲ ꓢ ꓕꓱ ꓫꓵꓽ ꓝꓲ ꓦꓬꓼ ꓝꓲ ꓐꓯ ꓟ ꓠꓬ ꓬꓲ ꓫꓵꓻ ꓗꓲ ꓡ ꓞꓳ ꓐꓬꓱꓼ ꓕꓲ ꓡꓰ ꓐꓯ ꓬꓰ ꓡꓯ ꓥ꓿ ꓠꓴ ꓠꓬ ꓥꓪ ꓐꓬꓱꓼ ꓶ ꓢꓲ ꓙ ꓟꓳ ꓙ ꓠꓹ ꓟ ꓥꓪ ꓐꓬꓱꓼ ꓶ ꓐꓯ ꓑꓶ ꓢꓴ ꓬꓰ ꓐꓯ ꓟ ꓡꓰ ꓐꓰ ꓕꓲ ꓡꓰ ꓠꓲꓹ ꓟꓲ ꓐꓯ ꓑꓶ ꓢꓴ ꓟꓽ ꓙꓳ ꓠꓬ ꓖꓳ ꓕꓲ ꓐꓴ ꓟ ꓝꓴꓲ ꓗꓪ ꓕꓱ ꓡꓰ ꓑꓯꓹ ꓡꓯꓽ ꓘꓳ ꓔꓬ ꓧꓶ꓾ ꓝꓴꓲ ꓗꓪ ꓕꓱ ꓡꓰ ꓡꓴꓽ ꓚꓬ ꓧꓶ꓾ ꓮ ꓪꓯꓼ ꓡ ꓑꓸ ꓡꓳꓽ ꓟ ꓫꓱꓹ ꓡꓳꓽ ꓚꓬ ꓧꓶ꓾ ꓮꓽ ꓟꓸ ꓐꓯ ꓖꓶ ꓢꓴ ꓟꓽ ꓙꓳ ꓥꓳ ꓐꓯ ꓠꓬ ꓢꓴ ꓕꓯ ꓠꓬ ꓟꓶꓽ ꓬꓰ ꓖꓴ ꓡꓰ ꓚꓰꓼ ꓫꓵ꓿ ꓖꓳ ꓡꓱ ꓠꓬꓲ ꓪꓴ-ꓢ ꓐꓯ ꓟ ꓠꓬ ꓖꓳ ꓕꓲ ꓐꓴ ꓟꓽ ꓟꓶꓽ ꓬꓰ ꓠꓹ ꓟ ꓐꓱ ꓠꓬ ꓠꓴ ꓬꓲ ꓪꓽ ꓔꓯ ꓟꓸ ꓖꓶ ꓐꓯ ꓥꓳ ꓟ꓿ ꓖꓳ ꓡꓱ ꓠꓬꓲ ꓟꓸ ꓢꓴ ꓟꓽ ꓙꓳ ꓟꓽ ꓓ꓿ ꓖꓳ ꓡꓱ ꓟ ꓑꓳꓸ ꓓꓴ ꓠꓬꓲ ꓫꓬꓹ ꓧꓪ ꓐꓴ ꓠꓲꓹ ꓟꓲ ꓮ ꓣꓳ ꓟꓸ ꓢꓴ ꓕꓲ ꓟ ꓘꓴꓽ ꓠꓯꓸꓼ ꓗꓪ ꓮꓽ ꓟꓬꓸ ꓧꓪ ꓮ ꓪꓴ-ꓢ ꓟꓬꓱꓽ ꓠꓬ ꓣꓳ ꓢꓲ ꓖꓳ ꓡꓱ ꓥ ꓟꓲ ꓮ ꓣꓳ ꓪꓴ-ꓢ ꓟꓬꓱꓽ ꓐꓯˍ ꓟ ꓕꓱ ꓟ ꓮꓸ ꓫꓵ ꓥ ꓐꓯˍ ꓟ ꓬꓲ ꓠꓲꓹ ꓟ ꓚꓰꓼ ꓕꓲ ꓟ ꓡꓯ ꓮꓸ ꓫꓵ ꓥ꓿ ꓖꓳ ꓟ ꓡꓯ ꓣꓳ ꓓꓵꓽ ꓙꓽ ꓪ꓿ ꓶꓼ ꓓꓳ ꓫꓱꓹ ꓓꓳ ꓐꓯˍ ꓟ ꓕꓱ ꓟ ꓮꓸ ꓫꓵ ꓥ ꓐꓯˍ ꓟ ꓣꓳ ꓓꓵꓽ ꓙꓽ ꓪ꓿ ꓠꓲꓹ ꓟꓲ ꓢꓲ ꓒꓽ ꓬꓰ-ꓢꓴ ꓣꓳ ꓐꓱ ꓶ ꓟꓲ ꓠꓯ ꓗꓪ ꓦꓱ ꓡ ꓟ ꓕꓱ ꓟ ꓠꓬ ꓣꓳ ꓐꓱ ꓶ ꓚꓬꓴ ꓙ ꓠꓹ ꓟ ꓟꓲ ꓠꓯ ꓡ ꓞꓳ ꓐꓱ ꓶ ꓚꓬꓴ ꓙ ꓠꓹ ꓟ ꓮꓸ ꓫꓵ ꓝꓴꓲ ꓗꓪ ꓞꓳ ꓚꓬꓴ ꓙ ꓠꓹ ꓟ ꓐꓱ ꓥ ꓟ ꓑꓳꓸ ꓓꓴ ꓠꓬꓲ ꓬꓲ ꓗꓪ ꓞꓳ ꓕꓲ ꓚ ꓩꓴ ꓡ ꓕꓯ ꓮꓽ ꓣꓳ ꓗꓪ ꓞꓳ ꓕꓲ ꓚ ꓡꓯꓼ ꓫꓵ ꓪꓴ-ꓢ ꓕꓲ ꓪꓽ ꓒꓬꓱ ꓙꓰ ꓠꓹ ꓟ ꓐꓱ ꓶ ꓠꓬ ꓶꓼ ꓓꓳ ꓫꓱꓹ ꓓꓳ ꓟꓸ ꓪ ꓫꓵ꓿ ꓖꓳ ꓡꓱ ꓟꓸ ꓙꓰˍ ꓟ ꓘꓴꓽ ꓗꓪ ꓧꓶ ꓕꓱ ꓡꓰ ꓥꓳ ꓥ ꓫꓬꓹ ꓧꓪ ꓪꓴ꓿ ꓮꓽ ꓟꓬꓸ ꓧꓪ ꓣꓳ ꓟꓸ ꓢꓴ ꓕꓲ ꓟ ꓠꓬ ꓮꓽ ꓘꓶꓸ ꓣꓱꓽ ꓚꓳˍ ꓟ ꓠꓬ ꓔꓯ ꓐꓬꓱꓽ ꓕꓲ ꓟ ꓙꓳˍ꓿ ꓔꓯ ꓐꓬꓱꓽ ꓠꓬ ꓫꓵꓽ ꓥ꓿ ꓠꓴ ꓟꓯꓼ ꓒ ꓥꓳ ꓐꓯ ꓠꓬ ꓬꓲ ꓧꓪꓸ ꓒ ꓕꓲ ꓪꓽ ꓥꓳ ꓐꓯ ꓠꓬ ꓡꓰ ꓥ ꓧꓶ ꓬꓲ ꓡꓳꓸ ꓠꓴ ꓡꓯ ꓠꓻ ꓟꓲ ꓠꓻ ꓟ ꓐꓱ ꓠꓬ ꓛꓬ ꓡꓯ ꓛꓬ ꓡꓯ ꓬꓲ ꓟꓽ ꓓ ꓪ ꓫꓵ꓿ ꓠꓴ ꓛꓬ ꓡꓯ ꓛꓬ ꓡꓯ ꓬꓲ ꓚꓬꓹ ꓥꓳ ꓐꓯ ꓠꓬ ꓖꓳ ꓟꓴ ꓟ ꓮꓽ ꓟ ꓮ ꓡꓲ ꓔꓱꓹ ꓠꓬꓲ ꓟꓽ ꓢꓷꓸ ꓧꓪ ꓟ ꓮ ꓡꓲ ꓖꓼ ꓟꓽ ꓢꓷꓸ ꓫꓵ꓿ ꓕꓲ ꓕꓶꓻ ꓬꓲ ꓩꓴ ꓩꓴ ꓕꓲ ꓕꓶꓻ ꓠꓯ ꓠꓯ ꓕꓲ ꓕꓶꓻ ꓫꓵꓽ ꓫꓵꓽ ꓕꓲ ꓓꓻ ꓐꓯ ꓠꓬ ꓖꓼ ꓢꓴ ꓧꓶ ꓖꓼ ꓟꓽ ꓠ ꓧꓪ ꓟ ꓮ ꓡꓲ ꓕꓲ ꓔꓳ ꓧꓳꓽ ꓔꓬ ꓥ꓾ ꓮ ꓡꓲ ꓕꓲ ꓛꓳꓽ ꓧꓳꓽ ꓙꓰ ꓥ ꓐꓯ ꓟ ꓬꓲ ꓔꓶ ꓙꓱꓽ ꓟꓽ ꓙꓳ ꓙꓳ ꓫꓱ ꓕꓱ ꓡꓰ ꓧꓳꓽ ꓙ ꓥꓳ ꓐꓯ ꓠꓬ ꓗꓸ ꓠꓲꓹ ꓫꓵ ꓖꓼ ꓢꓴ ꓧꓶ ꓖꓼ ꓟꓽ ꓠ ꓫꓵ꓿ ꓖꓳ ꓡꓱ ꓠꓬꓲ ꓮ ꓣꓳ ꓮ ꓧꓳꓽ ꓢꓴ ꓟꓸ ꓢꓴ ꓕꓱ ꓟ ꓠꓲꓹ ꓟꓲ ꓪꓴ-ꓢ ꓮꓽ ꓘꓶꓸ ꓣꓱꓽ ꓬꓯꓼ꓾ ꓣꓱꓽ ꓬꓯꓼ ꓟ ꓡꓲ ꓐꓲ ꓕꓲ ꓡꓰ ꓠꓬ ꓠꓲꓹ ꓟꓲ ꓮ ꓪꓴꓽ ꓧꓳꓽ ꓔꓬ ꓟ ꓘꓴꓽ ꓗꓪ ꓣꓳ ꓪꓴ-ꓢ ꓟꓬꓱꓽ ꓔꓬ ꓟ ꓘꓴꓽ ꓗꓪ ꓥ ꓟꓲ ꓣꓳ ꓔꓶ ꓙꓱꓽ ꓠꓴ ꓟ ꓙꓳ ꓙꓳ ꓡꓰ ꓔꓶ ꓢꓲ ꓠꓬꓲ ꓪꓴ-ꓢ ꓟꓬꓱꓽ ꓗꓪ ꓢꓯꓼ ꓕꓵꓼ ꓡꓯ ꓐꓯ ꓟ ꓕꓱ ꓡꓰ ꓢꓯꓼ ꓖꓶ ꓠꓲꓹ ꓫꓵˍ꓿ ꓝꓮꓲ ꓠꓬ ꓟꓸ ꓒ ꓕꓲ ꓣꓳ ꓡꓰ ꓕꓱ ꓡꓰ ꓐꓯˍ ꓥ꓿ ꓠꓲꓹ ꓟꓲ ꓘꓴ ꓜꓲ ꓞꓳ ꓗꓪ ꓟꓸ ꓢꓴ ꓕꓲ ꓟ ꓬꓲ ꓔꓶ ꓙꓱꓽ ꓔꓶ ꓔ ꓟ ꓕꓲ ꓟ ꓡꓯ ꓖꓼ ꓢꓲ ꓠꓬꓲ ꓔꓱꓹ ꓕꓲ ꓡꓰ ꓙꓰˍ ꓥꓳ ꓐꓯ ꓠꓬ ꓬꓲ ꓗꓸ ꓠꓯꓸ ꓖꓼ ꓢꓴ ꓕꓲ ꓟ ꓧꓶ ꓖꓼ ꓢ ꓐꓯ꓿ ꓠꓬꓲ ꓟ ꓕꓲ ꓟ ꓥꓳ ꓐꓯ ꓠꓬ ꓟꓸ ꓒ ꓕꓲ ꓟ ꓕꓲ ꓡꓰ ꓕꓲ ꓕ ꓕꓲ ꓶ ꓪ ꓕꓲ ꓕꓲ ꓶ ꓕꓲ ꓓꓻ ꓥꓳ ꓐꓯ ꓠꓬ ꓬꓲ ꓘꓴ ꓜꓲ ꓞꓳ ꓕꓲ ꓟ ꓧꓶ ꓒꓲ ꓗ ꓠꓬꓲ ꓛꓱ ꓗꓷ ꓡ ꓐꓯ꓿ ꓮ ꓫꓵ ꓐꓳ ꓓꓴ ꓔꓱꓹ ꓫꓱ ꓟꓽ ꓠ ꓧꓪ ꓟ ꓕꓯ ꓕꓶ ꓪ ꓕꓶ ꓕꓯ ꓕꓶ ꓪ ꓕꓶ ꓓꓻ ꓑꓳ ꓠꓬꓲ ꓘꓴ ꓜꓲ ꓞꓳ ꓩꓴ ꓡ ꓟꓽ ꓓ ꓐꓯ ꓫꓵ ꓥ꓿ ꓖꓳ ꓡꓱ ꓠꓬ ꓶꓼ ꓓꓳ ꓫꓱꓹ ꓓꓳ ꓕꓲ ꓟ ꓓꓳ ꓙꓰ ꓟꓽ ꓠ ꓐꓯ ꓟ ꓕꓲ ꓔ ꓪ ꓕꓲ ꓡꓰ ꓐꓯ ꓟꓸ ꓖꓶ ꓡ꓿ ꓖꓳ ꓡꓱ ꓠꓬꓲ ꓫꓬꓹ ꓧꓪ ꓪꓴ ꓠꓲꓹ ꓟꓲ ꓮ ꓪꓴꓽ ꓬꓲ ꓪꓴꓸ ꓥꓳ ꓐꓯ ꓠꓬ ꓶꓼ ꓓꓳ ꓫꓱꓹ ꓓꓳ ꓓꓳ ꓬꓰ ꓠꓹ ꓟ ꓐꓱ ꓶ ꓠꓬ ꓠꓲꓹ ꓟꓲ ꓢꓯꓼ ꓟꓬ ꓪꓴ-ꓢ ꓔꓲ ꓖꓶ ꓢꓴ ꓪꓴ-ꓢ ꓐꓱ ꓶ ꓟꓬꓱꓽ ꓬꓰ ꓢꓴ ꓶꓼ ꓓꓳ ꓫꓱꓹ ꓓꓳ ꓟꓸ ꓢꓴ ꓕꓲ ꓟ ꓟꓸ ꓢꓴ ꓣꓱꓽ ꓬꓯꓼ ꓥ ꓐꓯ ꓟ ꓕꓲ ꓟ ꓕꓱ ꓡꓰ ꓢꓯꓼ ꓖꓶ ꓠꓲꓹ ꓫꓵˍ ꓡꓳ ꓥ꓿ ꓠꓬꓲ ꓟ ꓕꓲ ꓟ ꓥꓳ ꓐꓯ ꓠꓬ ꓟꓸ ꓢꓴ ꓕꓲ ꓟ ꓧꓶ ꓧꓪ ꓟꓽ ꓓ꓿ ꓮꓸ ꓫꓵ ꓕꓲ ꓟ ꓜꓳ ꓪ ꓬꓲ ꓡꓯꓸ ꓣꓱꓽ ꓙ ꓢꓴ ꓜꓳ ꓪ ꓫꓵ꓿ ꓖꓳ ꓟ ꓮꓸ ꓫꓵ ꓥ ꓠꓲꓹ ꓟꓲ ꓣꓳ ꓟꓬꓱꓽ ꓙ ꓢꓴ ꓣꓱꓽ ꓔꓬ ꓟ ꓕꓲ ꓟ ꓑꓳꓸ ꓓꓴ ꓥꓳ꓿ ꓘꓴ ꓜꓲ ꓞꓳ ꓗꓪ ꓟꓸ ꓒ ꓕꓲ ꓟ ꓬꓲ ꓟꓸ ꓟꓲ ꓦꓶ ꓬꓲ ꓚ ꓟꓴꓽ ꓖꓪ ꓦꓶ ꓬꓲ ꓧꓳꓽ ꓪꓽ ꓦꓶ ꓬꓲ ꓘꓴ ꓮꓸ ꓫꓵ ꓒꓬꓼ ꓬꓲ ꓙ ꓟꓯꓸ ꓠꓬ ꓘꓴ ꓜꓲ ꓞꓳ ꓕꓲ ꓟ ꓠꓬ ꓪꓴꓽ ꓡ ꓟꓽ ꓓ ꓧꓪ ꓟ꓿ ꓮ ꓡꓲ ꓕꓯ ꓧꓶ ꓟꓸ ꓒ ꓡꓰ ꓟꓸ ꓒ ꓡꓰ ꓟꓸ ꓒ ꓠꓲꓽ ꓒ ꓡ ꓠꓲꓽ ꓖꓪ ꓙ ꓟ ꓫꓱ ꓫꓱ ꓖꓳ ꓡꓯ ꓗꓹ ꓫꓵ꓿ ꓖꓳ ꓡꓱ ꓠꓬ ꓘꓴ ꓜꓲ ꓞꓳ ꓠꓬ ꓮ ꓡꓲ ꓧꓶ ꓪꓴꓽ ꓡ ꓟꓽ ꓓ ꓧꓪ ꓟ꓿ ꓮ ꓟ ꓑꓳꓸ ꓓꓴ ꓠꓬꓲ ꓬꓲ ꓡꓯꓸ ꓬꓲ ꓙ ꓢꓴ ꓞꓳ ꓒꓯꓹ ꓜꓳ ꓪ꓿ ꓖꓳ ꓟ ꓠꓬ ꓮ ꓡꓲ ꓟ ꓥ ꓠꓲꓹ ꓟꓲ ꓣꓳ ꓟꓬꓱꓽ ꓙ ꓢꓴ ꓥꓳ ꓥ꓿ ꓘꓴ ꓜꓲ ꓞꓳ ꓗꓪ ꓟꓬꓱꓽ ꓙ ꓢꓴ ꓕꓲ ꓟ ꓕꓲ ꓔ ꓐꓯ ꓟ ꓠꓬ ꓕꓱ ꓡꓱ ꓐꓯ꓿ ꓠꓲꓹ ꓟꓲ ꓟꓬꓱꓽ ꓬꓰ ꓢꓴ ꓟꓬꓱꓽ ꓙ ꓢꓴ ꓕꓲ ꓟ ꓥ ꓟꓲ ꓕꓱ ꓡꓱ ꓥꓳ꓿ ꓔꓱꓹˍ ꓟ ꓠꓲꓹ ꓟ ꓜꓴ ꓢꓴ ꓙꓲˍ ꓟ ꓗꓪ ꓟꓬꓱ ꓓꓳꓽ ꓜꓴ ꓢꓴ ꓕꓲ ꓟ ꓠꓬ ꓮꓽ ꓘꓶꓸ ꓧꓹ ꓥ ꓕꓲ ꓐꓯ ꓫꓵ꓿ ꓖꓶ ꓧꓶ ꓟꓬ ꓧꓪ ꓠꓬ ꓣꓳ ꓘꓴ ꓜꓲ ꓞꓳ ꓘꓳ ꓠꓯꓸ ꓪ꓿ ꓕꓲ ꓫꓵꓽ ꓧꓪ ꓬꓰ ꓮ ꓡꓲ ꓧꓪ ꓟꓶ ꓓ꓿ ꓕꓲ ꓫꓵꓽ ꓧꓪ ꓬꓰ ꓟꓽ ꓜꓴ ꓡꓯ ꓐꓯ꓿ ꓟꓽ ꓜꓴ ꓐꓯ ꓘꓪ ꓧꓶ ꓠꓲꓸ ꓟꓲ ꓣꓳ ꓖꓳ ꓕꓲ ꓔ ꓟ ꓠꓯꓼ ꓪ ꓙꓰ ꓥꓳ ꓐꓯ ꓠꓬ ꓕꓱ ꓡꓱ ꓫꓵꓽ ꓒꓬꓱꓼ ꓡ ꓠꓹ ꓟ ꓣꓳ ꓢꓯꓼ ꓕꓵꓼ ꓪ꓿ ꓥꓪ ꓠꓬ ꓕꓲ ꓕꓲ ꓔꓶꓸ ꓪ ꓦꓰꓽ ꓗꓷꓳ ꓐꓯˍ ꓕꓯ ꓠꓬ ꓕꓲ ꓟ ꓡꓯ ꓟꓬꓱꓽ ꓕꓲ ꓟ ꓮ ꓡꓲ ꓓꓯ ꓠꓹ ꓮ ꓡꓲ ꓪꓴꓽ ꓡ ꓠꓹ ꓐꓯˍ ꓟ ꓕꓲ ꓟ ꓠꓬ ꓗꓳ ꓡ ꓟ ꓗꓪ ꓥꓪ ꓟꓬꓱꓽ ꓙ ꓒ ꓬꓰ ꓔꓬ ꓧꓶ ꓮ ꓥꓪ ꓬꓲ ꓗꓴ ꓛꓲ ꓢꓴ ꓡꓯ ꓐꓯˍ ꓥꓪ ꓙꓲ ꓒꓶꓽ ꓓꓳ ꓢꓴ ꓐꓯˍ ꓥꓪ ꓕꓲ ꓑꓳꓸ ꓙꓰˍ ꓟꓲ ꓥꓪ ꓟꓽ ꓓꓳ꓾ ꓥꓪ ꓟꓽ ꓜꓽ ꓟꓽ ꓓꓳ꓿ ꓮꓸ ꓫꓵ ꓑꓳꓸ ꓓꓴ ꓐꓯ ꓠꓬ ꓥꓪ ꓠꓬ ꓢꓴ ꓐꓬꓱꓼ ꓔꓯ ꓢꓴ ꓓꓴ ꓬꓰ ꓠꓹ ꓟ ꓐꓬꓱꓼ ꓥ ꓠꓬ ꓪꓴ-ꓢ ꓐꓬꓱꓼ ꓥꓪ ꓕꓱ ꓡꓰ ꓚꓰ ꓩꓴ ꓗꓷ ꓥꓳ ꓐꓯ ꓢꓲ ꓠꓬꓲ ꓮ ꓪꓴꓽ ꓢꓯꓼ ꓒꓬꓱꓼ ꓥꓳ ꓐꓯ ꓠꓬ ꓬꓲ ꓫꓵꓽ ꓕꓲ ꓪꓽ ꓒꓬꓱꓼ ꓡ ꓪ ꓫꓵ꓿ ꓮꓽ ꓢꓳ ꓢꓲꓽ ꓫꓬ ꓕꓳ ꓪ ꓐꓯ ꓔꓯ ꓟ ꓬꓲ ꓪꓴꓸ ꓕꓯ ꓟꓽ ꓙꓳ ꓐꓯ ꓧꓶ ꓗꓸ ꓠꓯꓸ ꓠꓬ ꓮ ꓪꓴꓽ ꓢꓯꓼ ꓒꓬꓱꓼ ꓟ ꓑꓳꓸ ꓓꓴ ꓠꓬꓲ ꓠꓲꓹ ꓟ ꓡꓶꓸ ꓠꓬꓲ ꓬꓰ ꓟ ꓑꓳꓸ ꓓꓴ ꓠꓬꓲ ꓙꓳ ꓡ ꓠꓹ ꓦꓳ ꓟ꓿ ꓖꓳ ꓡꓱ ꓠꓬꓲ ꓟꓬꓱꓽ ꓙ ꓢꓴ ꓘꓴꓽ ꓠꓯꓸ ꓗꓪ ꓣꓳ ꓔꓱꓹ ꓠꓬꓲ ꓥꓳ ꓐꓯ ꓠꓬ ꓠꓲꓸ ꓟꓲ ꓬꓲꓻ ꓙ ꓢꓴ ꓣꓱꓽ ꓙ ꓢꓴ ꓕꓲ ꓟ ꓟꓽ ꓙꓳ ꓟꓽ ꓓ ꓫꓵ꓿ ꓟꓸ ꓒ ꓚꓰ ꓘꓴ ꓜꓲ ꓞꓳ ꓘꓴꓽ ꓠꓯꓸ ꓗꓪ ꓕꓱ ꓡꓰ ꓔ ꓙ ꓢꓴ ꓕꓲ ꓟ ꓠꓬ ꓟꓬꓱꓽ ꓙ ꓢꓴ ꓕꓲ ꓟ ꓬꓲ ꓪꓽ ꓧꓪ ꓟ ꓕꓲ ꓟ ꓥ ꓥꓳ ꓐꓯ ꓠꓬ ꓟꓬꓱꓽ ꓙ ꓢꓴ ꓟꓽ ꓙꓳ ꓥꓳ ꓐꓯ ꓠꓬ ꓟꓸ ꓒ ꓡꓯ ꓣꓱꓽ ꓙ ꓢꓴ ꓟꓽ ꓙꓳ ꓔ ꓙ ꓢꓴ ꓟꓽ ꓙꓳ ꓥꓳ ꓐꓯ ꓠꓬ ꓟꓸ ꓒ ꓪꓴꓽ ꓧꓶ ꓫꓵ꓿ ꓖꓳ ꓡꓱ ꓠꓬꓲ ꓮꓽ ꓟꓬꓹ ꓜꓲꓽ ꓗꓪ ꓕꓱ ꓡꓰ ꓗꓹ꓿ ꓖꓳ ꓡꓱ ꓠꓬꓲ ꓫꓬꓹ ꓧꓪ ꓪꓴ ꓠꓲꓹ ꓟꓲ ꓟꓬꓱꓽ ꓙ ꓢꓴ ꓐꓯ ꓟ ꓕꓲ ꓟ ꓥꓳ ꓐꓯ ꓠꓬ ꓣꓳ ꓕꓲ ꓗꓪ ꓝꓲ ꓓꓴ ꓕꓳ 6 ꓕꓱ 1 ꓝꓲꓸ 7 ꓝꓲꓸ ꓪ ꓓꓽ ꓥꓳ ꓥ꓿ ꓬꓲ ꓪꓴꓸ ꓟ ꓘꓴ ꓜꓲ ꓞꓳ ꓗꓪ ꓕꓱ ꓡꓰ ꓟꓸ ꓒ ꓟꓸ ꓒ ꓕꓲ ꓐꓴ ꓟ ꓠꓬ ꓪꓴ-ꓢ ꓟꓬꓱꓽ ꓬꓰ ꓪ ꓐꓯ ꓕꓯ ꓠꓬ ꓜꓽ ꓓꓴ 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 ꓑꓶ ꓖꓶˍ ꓟ ꓘꓴꓽ ꓠꓯꓸꓼ ꓪ ꓑ ꓠꓹ ꓔꓲ ꓜꓴꓻ ꓟ ꓑꓳꓸ ꓓꓴ ꓠꓬꓲ ꓟꓴꓽ ꓛꓵꓽ ꓟ ꓕꓲ ꓐꓴ ꓟ ꓠꓬ ꓱꓽ ꓠꓱꓽ ꓔꓴ ꓡ ꓥ ꓐꓯ꓿ ꓖ ꓧꓶ ꓗꓸ ꓠꓯꓸ ꓑꓰ ꓠꓬ ꓟꓸ ꓒ ꓪꓴꓽ ꓬꓰ ꓔꓱꓹ ꓠꓬꓲ ꓢꓲ ꓮ ꓕꓲ ꓟ ꓠꓬ ꓟꓽ ꓥ꓿ ꓮ ꓡꓲ ꓥ ꓧꓶ ꓣꓱꓽ ꓙ ꓢꓴ ꓕꓲ ꓟ ꓟꓽ ꓜꓴ ꓟꓽ ꓓ ꓐꓯ ꓢꓲ ꓠꓬꓲ ꓑ ꓫꓬꓼ ꓐꓴ ꓔꓯ ꓘꓴ ꓜꓲ ꓢꓲ ꓖꓪ ꓙꓱ ꓠꓬꓲ ꓧꓹ ꓟ ꓟꓬꓱ ꓓꓳꓽ ꓓꓴ ꓢꓴ ꓪꓴ-ꓢ ꓢꓲꓽ ꓫꓬ ꓟ ꓦ ꓐꓲ ꓞꓹ ꓢꓴ ꓔꓱꓹˍ ꓟ ꓔꓯ ꓠꓲꓹ ꓠꓲ ꓢꓴ ꓟꓽ ꓔꓱꓹ ꓟ ꓔꓯ ꓠꓲꓹ ꓜꓴ ꓢꓴ ꓖꓳ ꓕꓲ ꓐꓴ ꓟ ꓡꓯ ꓧꓪ ꓔꓯ ꓡ ꓠꓬꓲ ꓟꓬꓱꓽ ꓙ ꓢꓴ ꓕꓲ ꓪꓽ ꓢꓲ ꓗꓷ ꓥ ꓐꓯ꓿ ꓖꓳ ꓗꓸ ꓠꓯꓸ ꓥꓪ ꓐꓯ ꓠꓬ ꓟꓸ ꓒ ꓡꓯ ꓣꓱꓽ ꓙ ꓢꓴ ꓕꓲ ꓒꓬꓱꓼ ꓡ ꓢꓲ ꓕꓲ ꓠꓬꓲ ꓗꓷ ꓕꓲ ꓠꓬꓲ ꓘꓴ ꓣꓴ ꓞꓳ ꓕꓲ ꓟ ꓪꓴꓽ ꓡ ꓠꓬꓲ ꓶꓼ ꓓꓳ ꓫꓱꓹ ꓓꓳ ꓕꓲ ꓟ ꓮꓽ ꓘꓶꓸ ꓕꓲ ꓡꓰ ꓒꓬꓱꓼ ꓙꓰˍ ꓥ ꓐꓯ ꓫꓵ꓿ ꓖꓳ ꓕꓯ ꓠꓬ ꓠꓲꓹ ꓟꓲ ꓟꓬꓱꓽ ꓙ ꓢꓴ ꓕꓲ ꓟ ꓧꓶ ꓮꓽ ꓘꓶꓸ ꓒꓵꓽˍ ꓟ ꓣꓱꓽ ꓙ ꓢꓴ ꓟꓸ ꓒ ꓡꓯ ꓣꓱꓽ ꓙ ꓢꓴ ꓪꓴ-ꓢ ꓡꓯ ꓣꓱꓽ ꓙ ꓢꓴ ꓕꓲ ꓜꓴ ꓥꓳ ꓐꓯˍ ꓟ ꓡꓯ ꓣꓳ ꓕꓲ ꓔꓳ ꓕꓲ ꓡꓰ ꓟꓳˍ ꓥ꓿ ꓖꓳ ꓡꓱ ꓠꓬꓲ ꓫꓬꓹ ꓧꓪ ꓐꓴ ꓠꓲꓹ ꓟꓲ ꓕꓲ ꓕꓲ ꓐꓴ ꓟ ꓟꓽ ꓙꓳ ꓧꓶ ꓟꓸ ꓒ ꓡꓯ ꓔ ꓙ ꓠꓹ ꓟ ꓐꓱ ꓶ ꓬꓲ ꓦꓬꓼ ꓙꓳˍ ꓧꓶ ꓟꓽ ꓔꓳꓽ ꓥꓳ ꓐꓯ ꓧꓶ ꓑ ꓠꓹ ꓙꓳˍ ꓥ꓿ ꓟꓸ ꓒ ꓬꓲ ꓗꓰ ꓟꓬꓱꓽ ꓔ ꓧꓳꓽ ꓬꓲ ꓦꓬꓼ ꓫꓵ꓿ ꓮ ꓡꓲ ꓟ ꓑꓳꓸ ꓓꓴ ꓠꓬꓲ ꓝꓮꓲ ꓕꓲ ꓟ ꓐꓯ ꓠꓬ ꓮ ꓣꓳ ꓟꓬꓱꓽ ꓙ ꓢꓴ ꓥꓳ ꓐꓯ ꓠꓬ ꓟꓸ ꓒ ꓕꓯꓽ ꓢꓲ ꓪ ꓕꓱ ꓡꓰ ꓘꓳ ꓬꓲ ꓢꓲ ꓠꓬꓲ ꓟꓬꓱꓽ ꓬꓰ ꓟꓽ ꓓ꓿ ꓮꓸ ꓫꓵ ꓧꓶ ꓟꓸ ꓒ ꓡꓯ ꓖꓪ ꓙꓱ ꓧꓳ ꓟꓸ ꓒ ꓛꓳꓽ ꓒꓯꓹ ꓟꓸ ꓒ ꓡꓯ ꓬꓰ ꓙ ꓢꓴ ꓕꓲ ꓟ ꓥ ꓫꓵ꓿ ꓮꓽ ꓟꓬꓹ ꓘꓴ ꓜꓲ ꓞꓳ ꓕꓲ ꓖꓶ ꓖꓶ ꓠꓬ ꓟꓬꓱꓽ ꓙ ꓢꓴ ꓒꓬꓱꓼ ꓡ ꓐꓯ ꓧꓶ ꓬꓲ ꓟꓸ ꓟꓲ ꓡꓰ ꓟꓽ ꓢꓲ ꓦꓰ ꓪꓴ-ꓢ ꓐꓯ ꓘꓶꓽ ꓟꓽ ꓢꓲ ꓖꓶ ꓧꓶ ꓟꓸ ꓟꓲ ꓙꓲ ꓐꓱ ꓢꓴ ꓟ ꓬꓰ ꓬꓰ ꓦꓳ ꓟ ꓕꓲ ꓗꓪ ꓕꓱ ꓟ ꓠꓬ ꓟꓽ ꓟꓽ ꓥ꓾ ꓬꓲ ꓡꓲ ꓟꓽ ꓥ꓿ ꓮꓸ ꓫꓵ ꓐꓴ ꓡꓱ ꓔꓳꓽ ꓢꓴ ꓗꓪ ꓝꓴꓸ ꓐꓱˍ ꓟꓽ ꓥ ꓠꓬ ꓟꓽ ꓔꓳꓽ ꓢꓴ ꓐꓱ ꓡ ꓥꓳ ꓐꓯ ꓠꓬ ꓕꓱ ꓟ ꓪꓴ-ꓢ ꓬꓲ ꓡꓲ ꓟꓽ ꓥ ꓫꓵ꓿ ꓖꓳ ꓟ ꓑꓳꓸ ꓓꓴ ꓠꓬꓲ ꓮꓽ ꓣꓳ ꓘꓴ ꓣꓴ ꓞꓳ ꓟꓬꓱꓽ ꓘꓴ ꓠꓯꓸꓼ ꓗꓪ ꓥꓳ ꓐꓯ ꓠꓬ ꓣꓱꓽ ꓙ ꓢꓴ ꓐꓯˍ ꓟ ꓕꓱ ꓟ ꓠꓬ ꓮꓽ ꓣꓳ ꓟꓸ ꓒ ꓛꓳꓽ ꓒꓯꓹ ꓬꓰ ꓢꓲ ꓟꓸ ꓒ ꓔꓯ ꓬꓲ ꓔ ꓧꓳ ꓕꓲ ꓡꓯꓼ ꓡꓯꓼ ꓒꓯꓹ ꓙꓱꓽ ꓡꓯꓽ ꓘꓳ ꓔ ꓢꓲ ꓠꓬꓲ ꓖꓪ ꓙꓱ ꓖꓪ ꓟꓳ ꓡꓯꓽ ꓘꓳ ꓧꓳꓹ ꓡꓯꓽ ꓘꓳ ꓔ ꓢꓲ ꓕꓱ ꓡꓰ ꓟꓬꓱꓽ ꓬꓰ ꓪ ꓫꓵ꓿ ꓖꓳ ꓡꓱ ꓠꓬꓲ ꓖꓳ ꓟ ꓕꓯꓽ ꓢꓴ ꓮꓽ ꓙꓵ ꓟ ꓠꓬ ꓟꓸ ꓒ ꓕꓱ ꓟ ꓗꓪ ꓝꓴꓸ ꓦ ꓕꓲ ꓒꓳꓹ ꓗꓪ ꓬꓲ ꓙ ꓚ ꓖꓶˍ ꓟ ꓕꓲ ꓫꓵꓽ ꓟ ꓮꓽ ꓙꓵ ꓗꓪ ꓥꓳ ꓐꓯ ꓠꓬ ꓟꓸ ꓒ ꓕꓱ ꓟ ꓗꓪ ꓝꓴꓸ ꓪꓴꓽ ꓡꓯ ꓬꓲꓻ ꓙ ꓡ ꓪ ꓫꓵ ꓥ꓿ ꓖꓳ ꓡꓱ ꓠꓬꓲ ꓫꓬꓹ ꓧꓪ ꓐꓴ ꓠꓲꓹ ꓟꓲ ꓣꓳ ꓟꓬꓱꓽ ꓙ ꓢꓴ ꓐꓯˍ ꓟ ꓕꓲ ꓕꓲ ꓟ ꓮꓽ ꓘꓶꓸ ꓬꓳꓸ ꓚꓬꓹ ꓟ ꓕꓲ ꓟ ꓥꓳ꓿ ꓖꓳ ꓡꓱ ꓠꓬꓲ ꓠꓲꓹ ꓟꓲ ꓪꓴ-ꓢ ꓟꓬꓱꓽ ꓢꓴ ꓕꓲ ꓟ ꓘꓴꓽ ꓗꓪ ꓣꓳ ꓮꓽ ꓟꓬꓹ ꓧꓪ ꓔꓱꓹ ꓠꓬꓲ ꓐꓯ ꓫꓬꓹ ꓧꓪ ꓐꓴ ꓠꓲꓹ ꓟꓲ ꓠꓬ ꓮꓽ ꓘꓶꓸ ꓜꓲꓽ ꓓ ꓥ꓿ ꓗꓳꓸ ꓡ ꓟ ꓦꓬꓼ ꓠꓬꓲ ꓗꓪ ꓥꓳ ꓐꓯ ꓠꓬ ꓧꓶꓸ ꓕꓯ ꓗꓳꓸ ꓡ ꓟ ꓗꓪ ꓮꓽ ꓡ 20 ꓘꓳꓼ ꓥ ꓠꓬ 77 ꓘꓳꓼ ꓖꓽ ꓡꓯꓼ ꓖꓶ ꓜꓲ ꓗꓪ ꓠꓬ ꓟꓸ ꓢꓴ ꓕꓲ ꓟ ꓮꓽ ꓘꓶꓸ ꓪꓴꓽ ꓧꓶꓽ꓿ ꓮꓸ ꓫꓵ ꓑꓳ ꓓꓴ ꓐꓯ ꓠꓬ ꓖꓳ ꓧꓶꓸ ꓕꓯ ꓗꓪ ꓐꓯ ꓦ ꓟ ꓥ꓿ ꓟꓲ-ꓛꓬ-ꓠꓯ-ꓡꓲ ꓐꓴ ꓐꓯ ꓟꓸ ꓒ ꓬꓰ ꓙ ꓚꓰ ꓡꓳ꓿ ꓟꓸ ꓒ ꓘꓴ ꓜꓲ ꓞꓳ ꓐꓯ ꓟꓸ ꓒ ꓬꓰ ꓙ ꓚꓰ ꓡꓳ ꓐꓯ ꓗꓪ ꓢꓲ ꓕꓲ ꓟ ꓕꓲ ꓫꓵ ꓠꓯꓸ ꓖꓶ ꓕꓲ ꓟ ꓫꓱ ꓕꓲ ꓑꓯꓹ ꓬꓰ ꓟ ꓫꓱ ꓓ ꓦꓲ ꓟꓸ ꓒ ꓕꓲ ꓟ ꓡꓯ ꓥ꓿ ꓪꓽ ꓙꓲ ꓗꓪ ꓝꓴꓸ ꓡ ꓠꓬꓲ ꓕ ꓑ ꓛꓳ ꓟꓬꓱ ꓡ ꓐꓯ ꓠꓽ ꓘꓴ ꓜꓲ ꓞꓳ ꓚꓳ ꓟꓸ ꓟ ꓠꓽ ꓡꓯ ꓦꓵ ꓐ ꓡ ꓠꓹ ꓟ ꓐꓱ ꓟꓸ ꓪ ꓐꓯ ꓫꓵ꓿ ꓠꓴ ꓮꓽ ꓙꓰ ꓐꓯ ꓮ ꓟꓸ ꓒ ꓪꓴꓸ ꓬꓰ ꓬꓲꓼ ꓙ ꓚꓳ ꓡꓯ ꓪꓰ꓿ ꓕꓲ ꓟ ꓬꓰ ꓞꓲ ꓞꓲ ꓬꓰ ꓟꓸ ꓒ ꓪꓴꓸ ꓬꓰ ꓐ ꓒꓵꓽ ꓖꓶ ꓚꓳ ꓡꓯ ꓕꓲ ꓟꓬ ꓖꓶ ꓚꓳ ꓕꓲ ꓡꓰ ꓕꓲ ꓡꓰ ꓓꓻ ꓫꓵ꓿ ꓖꓳ ꓟ ꓑꓳꓸ ꓓꓴ ꓠꓬꓲ ꓗꓳꓸ ꓡ ꓟ ꓦꓬꓼ ꓠꓬꓲ ꓪ ꓠꓬ ꓣꓳ ꓪꓴ-ꓢ ꓟꓬꓱꓽ ꓢꓴ ꓘꓴꓽ ꓠꓯꓸꓼ ꓪ ꓕꓱ ꓡꓰ ꓑ ꓦ ꓘꓶꓸ ꓙꓳ꓿ ꓕꓱ ꓟ ꓠꓬ ꓕꓲ ꓘꓴ ꓜꓲ ꓞꓳ ꓟꓽ ꓔꓳꓽ ꓟ ꓑꓳꓸ ꓓꓴ ꓠꓬꓲ ꓠꓲꓹ ꓟꓲ ꓟꓬꓱꓽ ꓙ ꓢꓴ ꓘꓴꓽ ꓗꓪ ꓦꓶ ꓟꓽ ꓔꓳꓽ ꓟ ꓑꓳꓸ ꓓꓴ ꓠꓬꓲ ꓪꓴ-ꓢ ꓟꓬꓱꓽ ꓢꓴ ꓔꓯ ꓬꓰ ꓙ ꓠꓹ ꓟ ꓔꓳꓹ ꓙ ꓠꓹ ꓟ ꓐꓱ ꓶ ꓬꓰ ꓟꓽ ꓐ ꓡ ꓫꓵ꓿ ꓖꓽ ꓧꓶ ꓮ ꓟꓶ ꓟ ꓦꓬꓼ ꓠꓬꓲ ꓗꓪ ꓑꓰ ꓡ ꓥꓳ ꓐꓯ ꓠꓬ ꓮ ꓟꓬꓹ ꓘꓴ ꓜꓲ ꓞꓳ ꓗꓪ ꓠꓬ ꓠꓲꓹ ꓟꓲ ꓪꓴ-ꓢ ꓟꓬꓱꓽ ꓢꓴ ꓔꓯ ꓬꓰ ꓙ ꓐ ꓡ ꓟ ꓠꓬ ꓟꓬꓱꓽ ꓙ ꓢꓴ ꓕꓲ ꓟ ꓙꓽ ꓙꓽ ꓟ ꓟꓬꓱꓽ ꓙ ꓢꓴ ꓕꓲ ꓟ ꓔꓳꓹ ꓟ ꓑꓳꓸ ꓓꓴ ꓠꓬꓲ ꓑ ꓫꓬꓼ ꓐꓴ ꓐꓰ ꓟꓸ ꓒ ꓠꓬꓲꓽ ꓘꓳ ꓝꓲ ꓪ ꓕꓱ ꓡꓱ ꓙ ꓡꓯꓽ ꓘꓳ ꓢꓴ ꓬꓰ ꓙ ꓢꓴ ꓬꓰ ꓠꓹ ꓫꓵ꓿ ꓖꓳ ꓟ ꓑꓳꓸ ꓓꓴ ꓠꓬꓲ ꓠꓲꓹ ꓟꓲ ꓟꓸ ꓢꓴ ꓧꓳꓽ ꓢꓴ ꓕꓲ ꓟ ꓠꓬ ꓮ ꓣꓳ ꓡꓳꓸ ꓒ ꓡꓰ ꓐꓰ ꓕꓲ ꓡꓰ ꓘꓴ ꓜꓲ ꓞꓳ ꓕꓲ ꓡꓰ ꓮ ꓟꓬ ꓡꓳꓸ ꓔꓬ ꓐꓯ ꓥ ꓟꓲ ꓕꓲ ꓗꓪ ꓬꓰ ꓙ ꓢꓴ ꓟꓽ ꓙꓳ ꓥꓳ ꓐꓯ ꓠꓬ ꓘꓴ ꓜꓲ ꓞꓳ ꓕꓲ ꓟ ꓪꓴꓽ ꓡ ꓟꓽ ꓓ꓿ ꓘꓴ ꓜꓲ ꓞꓳ ꓕꓲ ꓟ ꓠꓬ ꓒꓬꓱ ꓙꓰ ꓟꓽ ꓓ ꓫꓵ꓿ ꓠꓲꓹ ꓟꓲ ꓪꓴ-ꓢ ꓐꓯ ꓔꓬ ꓟ ꓠꓬ ꓣꓳ ꓘꓴ ꓜꓲ ꓞꓳ ꓕꓲ ꓟ ꓠꓬ ꓮ ꓠꓬꓲ ꓝꓲ ꓪꓽ ꓙꓳ ꓠꓬ ꓓꓻꓳ ꓟꓽ ꓐꓯ ꓔꓬ ꓦ ꓟ ꓘꓴ ꓜꓲ ꓞꓳ ꓕꓲ ꓟ ꓪꓴꓽ ꓡ ꓟ ꓐꓰ ꓕꓲ ꓡꓰ ꓠꓬ ꓕ ꓚꓳ ꓕꓲ ꓪꓽ ꓒꓬꓱ ꓙꓰ ꓝꓲ ꓐꓯ ꓦ ꓟ ꓕꓲ ꓢꓲ ꓒꓽ ꓬꓰ-ꓢꓴ ꓐꓯ ꓡꓯ꓿ ꓠꓴ ꓪꓽ ꓟꓵꓽ ꓗꓳꓹ ꓓꓵ ꓓꓵ ꓪ ꓙꓰ ꓢꓲ ꓠꓬꓲ ꓶꓼ ꓓꓳ ꓫꓱꓹ ꓓꓳ ꓟꓸ ꓖꓶ ꓐꓯ꓿ ꓕꓲ ꓟ ꓠꓬ ꓣꓳ ꓐꓰ-ꓕ-ꓠꓲ ꓡꓰ ꓟꓽ ꓐꓯ ꓔꓬ꓾ ꓐꓳ-ꓠꓲ ꓟꓽ ꓐꓯ ꓔꓬ꓾ ꓥ ꓕꓲ ꓝꓮꓲ ꓝꓮꓲ ꓗꓪ ꓡꓰ ꓟꓽ ꓐꓯ ꓔꓬ꓿ ꓐ ꓡ ꓕ ꓑꓳꓸ ꓠꓬ ꓒꓬꓱ ꓬꓰ ꓗꓰ ꓐꓯ ꓦ ꓟ ꓟꓲ ꓠꓯ ꓑꓶꓸ ꓗꓪ ꓞꓲ ꓮ ꓡꓲ ꓠꓬꓲ ꓣꓱꓽ ꓙ ꓢꓴ ꓬꓰ ꓙ ꓢꓴ ꓕꓲ ꓟ ꓟꓽ ꓙꓳ ꓟꓽ ꓓ ꓐꓯˍ ꓟ ꓕꓲ ꓔꓯ ꓪꓽ ꓣꓳ ꓕꓱ ꓡꓱ ꓟꓳˍ ꓥ꓿ ꓖꓳ ꓡꓱ ꓠꓬꓲ ꓫꓬꓹ ꓧꓪ ꓪꓴ ꓠꓲꓹ ꓟꓲ ꓪꓴ-ꓢ ꓐꓯ ꓘꓶꓽ ꓗꓪ ꓣꓳ ꓔꓱꓹ ꓠꓬꓲ ꓥꓳ ꓐꓯ ꓠꓬ ꓪꓴ-ꓢ ꓶꓼ ꓓꓳ ꓫꓱꓹ ꓓꓳ ꓓꓳ ꓬꓰ ꓠꓹ ꓟ ꓐꓱ ꓶ꓾ ꓪꓴ-ꓢ ꓶꓼ ꓓꓳ ꓫꓱꓹ ꓓꓳ ꓕꓲ ꓟ ꓒꓬꓱ ꓬꓰ ꓠꓹ ꓟ ꓐꓱ ꓶ ꓠꓬ ꓮꓽ ꓣꓳ ꓡꓯ ꓘꓰꓻ ꓡ ꓟ ꓐꓰ ꓕꓲ ꓡꓰ ꓠꓬ ꓠꓲꓹ ꓟꓲ ꓟꓸ ꓒ ꓟꓲꓽ ꓙ ꓟꓲꓽ ꓡꓳꓸ ꓢꓴ ꓡꓯ ꓟꓲꓽ ꓙ ꓢꓴ ꓡꓯ ꓕꓲ ꓘꓰꓻ ꓡ ꓟ ꓕꓲ ꓡꓰ ꓟꓳˍ ꓥ꓿ ꓖꓳ ꓡꓱ ꓠꓬꓲ ꓮꓽ ꓣꓳ ꓕꓲ ꓗꓪ ꓬꓲ ꓟꓶ ꓕꓲ ꓟ ꓗꓪ ꓥꓳ ꓐꓯ ꓠꓬ ꓠꓲꓹ ꓟꓲ ꓣꓳ ꓘꓴ ꓜꓲ ꓞꓳ ꓗꓪ ꓚꓳ ꓗꓸ ꓠꓯꓸ ꓢꓲ ꓗꓪ ꓠꓴ ꓡ ꓬꓰ ꓢꓴ ꓟꓽ ꓙꓳ ꓟꓽ ꓓ꓿ ꓖꓳ ꓟ ꓠꓬ ꓫꓵꓽ ꓥ꓿ ꓟꓯꓼ ꓬꓰ ꓢꓴ ꓥꓳ ꓐꓯ ꓠꓬ ꓮ ꓡꓲ ꓥ ꓧꓶ ꓛꓬꓻ ꓓꓯ ꓒ ꓙꓰ ꓥꓳ ꓐꓯ ꓠꓬ ꓑꓳꓸ ꓡꓰ ꓙꓳ ꓙꓳ ꓕꓲ ꓖ ꓟꓽ ꓥ ꓦ ꓟ ꓜꓽ ꓓꓴ ꓙꓳ ꓪ ꓫꓵ ꓣꓱꓽ ꓓꓴ ꓙꓳ ꓪ ꓦ ꓟ ꓠꓲꓹ ꓟꓲ ꓟꓯꓼ ꓫꓵ ꓡꓯꓽ ꓘꓪ ꓔꓯ ꓮꓽ ꓢꓴ ꓮꓽ ꓘꓶꓸ ꓞꓲꓸ ꓟ ꓫꓵ ꓞꓲꓸ ꓐꓯ ꓠꓬ ꓟꓯꓼ ꓮꓽ ꓘꓶꓸ ꓞꓲꓸ ꓟ ꓠꓬ ꓜꓽ ꓓꓴ ꓟꓽ ꓙꓳ ꓟ ꓞꓲꓸ ꓐꓯ꓿ ꓜꓽ ꓓꓴ ꓟꓽ ꓙꓳ ꓠꓬ ꓧꓪ ꓟꓽ ꓓ ꓦ ꓟ ꓠꓴ ꓟꓬ ꓪꓽ ꓠꓬꓲ ꓪꓽ ꓠꓬꓲ ꓜꓽ ꓓꓴ ꓟꓽ ꓙꓳ ꓙꓳ ꓕꓱ ꓡꓱ ꓒ ꓗꓽ ꓔ ꓥꓳ ꓐꓯ ꓠꓬ ꓠꓴ ꓬꓲ ꓑꓳꓸ ꓓꓴ ꓑꓬ ꓕꓱ ꓡꓯ ꓦꓲ ꓟꓶ ꓢꓲ ꓫꓵꓻ ꓟ ꓡꓰ ꓙꓰ ꓫꓵ꓿ ꓖꓳ ꓟ ꓑꓳꓸ ꓓꓴ ꓠꓬꓲ ꓠꓲꓹ ꓟꓲ ꓣꓳ ꓪꓴ-ꓢ ꓟꓬꓱꓽ ꓬꓰ ꓢꓴ ꓕꓱ ꓟ ꓫꓬꓼ ꓙꓳˍ ꓥꓳ ꓪꓽ ꓠꓬꓲˍ ꓥꓳ ꓐꓯ ꓠꓬ ꓜꓽ ꓠꓬ ꓬꓲ ꓣꓱꓽ ꓬꓯꓼˍ ꓟ ꓗꓪ ꓗꓸ ꓘꓳ ꓘꓳ ꓕꓱ ꓡꓱ ꓬꓰ ꓐ ꓡ ꓢꓲ ꓠꓲꓹ ꓟ ꓡꓱꓻ ꓡꓱ ꓬꓰˍ ꓥꓳ ꓐꓯ ꓠꓬ ꓣꓳ ꓬꓰ ꓙ ꓢꓴ ꓕꓱ ꓟ ꓙꓳˍ ꓥꓳ ꓐꓯ ꓠꓬ ꓟꓬꓱꓽ ꓟ ꓟꓬꓽ ꓠꓬꓲ ꓬꓰ ꓐ ꓡ ꓕꓱ ꓡꓱ ꓐꓯˍ ꓥ꓿ ꓖꓳ ꓡꓱ ꓠꓬꓲ ꓠꓲꓹ ꓟꓲ ꓮꓽ ꓣꓳ ꓶꓼ ꓓꓳ ꓫꓱꓹ ꓓꓳ ꓑꓯ ꓙꓽ ꓐ ꓙꓽ ꓟꓳ ꓡꓰ ꓶꓼ ꓓꓳ ꓫꓱꓹ ꓓꓳ ꓕꓱ ꓟ ꓘꓳ ꓣꓴ ꓟꓳ ꓡꓰ ꓗꓸ ꓠꓯꓸ ꓥꓳ ꓐꓯ ꓠꓬ ꓮꓽ ꓣꓳ ꓮ ꓡꓲ ꓬꓰ ꓚꓳˍ ꓥ ꓐꓯˍ ꓟ ꓪꓴ-ꓢ ꓐꓯ ꓘꓶ ꓕꓱ ꓡꓱ ꓐꓯ ꓔ꓿ ꓖ-ꓡ-ꓕꓲ-ꓬ ꓕꓳ 6 ꓕꓱ 6 ꓝꓲ ꓐꓯˍ ꓟ ꓠꓬ ꓶꓼ ꓓꓳ ꓫꓱꓹ ꓓꓳ ꓐꓯ ꓙꓽ ꓟꓶ ꓡꓰ ꓢꓴ ꓠꓬ ꓬꓲ ꓗꓪ ꓚꓳ ꓙꓳˍ ꓟ ꓗꓪ ꓚꓳ ꓠꓬꓲ ꓟꓸ ꓢꓴ ꓧꓳꓽ ꓢꓴ ꓔꓯ ꓬꓰ ꓙ ꓐꓯ ꓫꓵ꓿ ꓠꓲꓹ ꓟꓲ ꓶꓼ ꓓꓳ ꓫꓱꓹ ꓓꓳ ꓟꓽ ꓐꓯ ꓙꓽ ꓡꓰ ꓢꓴ ꓟꓽ ꓘꓳ ꓣꓴ ꓟꓶ ꓢꓴ ꓮ ꓡꓲ ꓟꓽ ꓙꓳˍ ꓥ ꓢꓲ ꓟꓽ ꓙꓳ ꓥ꓿ ꓟꓽ ꓙꓳ ꓟ ꓑꓳꓸ ꓓꓴ ꓠꓬꓲ ꓠꓲꓹ ꓟꓲ ꓶꓼ ꓓꓳ ꓫꓱꓹ ꓓꓳ ꓒꓬꓱ ꓠꓹ ꓟ ꓐꓱ ꓶ ꓥꓳ ꓐꓯ ꓠꓬ ꓠꓴ ꓠꓯꓸꓼ ꓗꓪ ꓙꓳˍ ꓟ ꓕꓱ ꓟ ꓗꓪ ꓚꓳ ꓠꓬꓲ ꓟꓸ ꓢꓴ ꓔꓯ ꓣꓱꓽ ꓙ ꓠꓹ ꓟ ꓐꓱ ꓶ ꓪꓴ-ꓢ ꓐꓯ ꓔ ꓥ ꓐꓯˍ ꓟ ꓕꓲ ꓔꓳꓹ ꓕꓲ ꓟ ꓟꓳˍ꓿ ꓝꓮꓲ ꓠꓬꓲ ꓟ ꓕꓲ ꓟ ꓠꓬ ꓙꓵꓽ ꓗ ꓐꓯ ꓟꓸ ꓕꓳ ꓶ 25 ꓕꓱ 4 ꓝꓲ꓾ ꓝꓮꓲ ꓠꓬ ꓕꓲ ꓗꓳ ꓡꓳ ꓕꓲ ꓕꓳ ꓶ 9 ꓕꓱ 7 ꓝꓲ 14 ꓝꓲ ꓐꓯˍ ꓟ ꓠꓬ ꓜꓻ ꓕꓳ ꓔꓬ ꓟ ꓠꓬꓲ ꓔꓯ ꓠꓬ ꓬꓲ ꓟꓶꓽ ꓠꓷꓹ ꓕꓽ ꓝꓴ ꓐꓯ ꓫꓵ꓾ ꓬꓲ ꓠꓸ ꓧꓪ ꓕꓽ ꓝꓴ ꓐꓯ ꓧꓪ ꓟ꓿ ꓖꓳ ꓟ ꓫꓵ ꓡꓯ ꓐꓯ ꓔꓬ ꓠꓲꓹ ꓟꓲ ꓣꓳ ꓘꓴ ꓜꓲ ꓞꓳ ꓗꓪ ꓪꓴ-ꓢ ꓟꓬꓱꓽ ꓬꓰ ꓔꓬ ꓢꓴ ꓕꓱ ꓟ ꓡꓯ ꓬꓰ ꓙ ꓠꓹ ꓟ ꓐꓱ ꓶ ꓮ ꓕꓱ ꓟ ꓡꓯ ꓐꓯ ꓔꓬ ꓥꓳ ꓥ꓿ ꓝꓮꓲ ꓠꓬ 1 ꓕꓲ-ꓟꓳ-ꓕꓲ-ꓪꓴ ꓕꓳ 5 ꓕꓱ 17 ꓝꓲ ꓐꓯˍ ꓟ ꓠꓬ ꓠꓴ ꓪꓽ ꓡꓯ ꓬꓲ ꓜꓶ ꓧꓳꓽ ꓗꓴ ꓢꓲ ꓠꓬꓲ ꓟꓸ ꓖꓶ ꓔꓬ ꓢꓴ ꓕꓱ ꓟ ꓡꓯ ꓠꓬ ꓠꓬꓲꓽ ꓝꓸ ꓒꓵꓽ ꓕꓱ ꓡꓱ ꓐꓯˍ ꓫꓵ ꓥ꓿ ꓕꓲ ꓝꓸ ꓡꓰ ꓟꓽ ꓐꓯˍ ꓟ ꓠꓬꓲꓽ ꓝꓸ ꓒꓵꓽ ꓕꓱ ꓡꓱ ꓐꓯˍ ꓡꓯꓼ ꓫꓵ ꓬꓰ ꓙ ꓐꓯˍ ꓫꓵ꓿ ꓪꓴ-ꓢ ꓟꓬꓱꓽ ꓗꓪ ꓮꓽ ꓣꓳ ꓐꓱ ꓶ ꓣꓳ ꓘꓴ ꓜꓲ ꓞꓳ ꓐꓱ ꓶ ꓶꓼ ꓓꓳ ꓫꓱꓹ ꓓꓳ ꓐꓱ ꓶ ꓕꓱ ꓡꓱ ꓔꓯ ꓔꓯꓹ ꓡꓰ ꓬꓰ ꓢꓲ ꓠꓬꓲ ꓢꓯꓼ ꓟꓬ ꓔꓶ ꓠꓬꓲ ꓣꓳ ꓔꓯ ꓧꓳꓽ ꓔꓬ ꓟ ꓣꓳ ꓔꓯ ꓬꓲꓻ ꓙ ꓔꓬ ꓢꓴ ꓔꓯ ꓥꓳ ꓐꓯ ꓠꓬ ꓠꓬꓲꓽ ꓚ ꓒꓵꓽ ꓢꓲ ꓬꓲꓻ ꓙ ꓕꓲ ꓐꓯ ꓫꓵ ꓮꓽ ꓘꓶꓸ ꓒꓵꓽ ꓐꓯ ꓧꓳ ꓟ ꓥ꓿ ꓕꓲ ꓟ ꓧꓶꓽ ꓮꓸ ꓫꓵ ꓔꓯ ꓐꓯ ꓔꓬ ꓢꓴ ꓐꓯ ꓟ ꓥꓳ꓿ ꓒꓵꓽ ꓐꓯ ꓟ ꓠꓬ ꓟꓷꓽ ꓠꓷꓹ ꓗꓪ ꓝꓳꓸ ꓡꓰ ꓟꓽ ꓥ꓿ ꓬꓰ ꓓꓳ ꓡ ꓟ ꓟꓬꓱꓽ ꓗꓪ ꓝꓳꓸ ꓠꓬꓲ ꓣꓳ ꓟꓸ ꓢꓴ ꓧꓳꓽ ꓢꓴ ꓕꓲ ꓟ ꓡꓯ ꓬꓲꓻ ꓙ ꓔꓳ ꓙ ꓖꓶ ꓟ ꓕꓲ ꓟ ꓬꓲ ꓔꓯ ꓒꓵꓽ ꓟ ꓢꓷꓸ ꓡꓰ ꓓꓴ ꓥꓳ ꓥ꓿ ꓖꓳ ꓡꓱ ꓠꓬꓲ ꓫꓬꓹ ꓧꓪ ꓪꓴ ꓠꓲꓹ ꓟꓲ ꓠꓴ ꓥꓪ ꓪꓴ-ꓢ ꓶꓼ ꓓꓳ ꓫꓱꓹ ꓓꓳ ꓢꓳ ꓟꓶ ꓡꓰꓳ꓿ ꓠꓴ ꓥꓪ ꓪꓴ-ꓢ ꓶꓼ ꓓꓳ ꓫꓱꓹ ꓓꓳ ꓐꓯ ꓙ ꓟꓶ ꓡꓰꓳ꓿ ꓙꓲˍ ꓟ ꓶꓼ ꓓꓳ ꓫꓱꓹ ꓓꓳ ꓣꓳ ꓪ ꓡꓰꓳ꓿ ꓝꓮꓲ ꓠꓬ ꓢꓯꓼ ꓟꓬ ꓝꓸ ꓟꓶˍ ꓟ ꓶꓼ ꓓꓳ ꓫꓱꓹ ꓓꓳ ꓣꓳ ꓢꓳ ꓟꓶ ꓡꓰꓳ꓿ ꓠꓴ ꓢꓯꓼ ꓟꓬ ꓗꓪ ꓪ ꓡꓰꓳ ꓐꓯ ꓠꓬ ꓝꓮꓲ ꓡꓯꓼ ꓫꓵ ꓠꓴ ꓪꓺꓼ ꓟ ꓐꓰ ꓕꓲ ꓡꓰ ꓢꓴ ꓥ ꓟꓲ ꓪ ꓡꓰ ꓠꓹ ꓟ꓾ ꓟꓽ ꓢꓷꓸ ꓢꓴ ꓥ ꓟꓲ ꓢꓷꓸ ꓡ ꓠꓹ ꓟ꓾ ꓟꓽ ꓙꓳ ꓢꓴ ꓥ ꓟꓲ ꓙꓳ ꓡ ꓠꓹ ꓟ ꓐꓱ ꓠꓬ ꓶꓻ ꓠꓲꓹ ꓟ ꓮꓽ ꓣꓳ ꓡꓯꓸ ꓗꓰ ꓡ ꓥꓳ꓿ ꓖꓳ ꓟ ꓑꓳꓸ ꓓꓴ ꓠꓬꓲ ꓣꓳ ꓗꓪ ꓝꓳꓸ ꓠꓬꓲ ꓘꓴ ꓣꓴ ꓗꓪ ꓝꓳꓸ ꓠꓬꓲ ꓡꓯꓼ ꓫꓵ ꓟꓸ ꓢꓴ ꓧꓳꓽ ꓢꓴ ꓔꓯ ꓬꓲꓻ ꓙ ꓠꓹ ꓟ ꓐꓱ ꓥ ꓟꓲ ꓕꓲ ꓗꓪ ꓪꓴ-ꓢ ꓢꓲ ꓫꓬ ꓕꓳ ꓐꓯ ꓔ ꓡꓳ ꓥ꓿ ꓝꓮꓲ ꓕꓲ ꓟ ꓬꓲ ꓟꓶꓽ ꓗꓪ ꓥꓳ ꓐꓯ ꓠꓬ ꓕꓱ ꓡꓱ ꓐꓯ꓿ ꓟꓯꓻ-ꓡꓯ-ꓘꓷ-ꓕꓴ 3 ꓕꓱ 10 ꓝꓲ ꓐꓯ ꓟ ꓠꓬ ꓠꓴ-ꓪ ꓞꓲ ꓐꓱ ꓕꓲ ꓐꓱ ꓟ ꓔꓯꓹ ꓡ ꓢꓲ ꓠꓬꓲ ꓪꓴ-ꓢ ꓗꓹ ꓗꓪ ꓦꓲ ꓪꓽ ꓗꓷ ꓕꓱ ꓡꓱ ꓐꓯ꓿ ꓕꓲ ꓟ ꓠꓬ ꓪꓴ-ꓢ ꓗꓹ ꓦꓲ ꓗꓪ ꓗꓷ ꓐꓯ ꓕꓯ ꓠꓬ ꓕꓲ ꓟ ꓪꓴ-ꓢ ꓶ ꓐꓯ ꓫꓵ ꓥ꓿ ꓮ ꓣꓳ ꓶ ꓟꓽ ꓥ꓿ ꓖꓳ ꓡꓱ ꓠꓬꓲ ꓮ ꓣꓳ ꓪꓴ-ꓢ ꓔꓯ ꓔꓲ ꓖꓶˍ ꓟ ꓡꓲ ꓖꓶˍ ꓟ ꓕꓲ ꓟ ꓠꓬ ꓪꓴ-ꓢ ꓡꓰ ꓬꓲ ꓔꓶ ꓙꓱꓽ ꓔꓶ ꓔ ꓟ ꓕꓲ ꓟ ꓙꓳˍ ꓟ ꓠꓬ ꓫꓵ ꓥ꓿ ꓧꓪꓽ ꓗꓳ ꓓꓰ ꓕꓲ ꓒꓳꓹ ꓗꓪ ꓶ ꓞꓳ ꓦ ꓕꓲ ꓒꓳꓹ ꓗꓪ ꓶ ꓞꓳ ꓠꓹ ꓟ ꓐꓱ ꓶ ꓪꓴ-ꓢ ꓬꓲ ꓡꓰ ꓕꓲ ꓟ ꓔꓶ ꓔ ꓟ ꓡꓯ ꓟꓳˍ꓿ ꓕꓲ ꓒꓳꓹ ꓥꓳ ꓐꓯ ꓠꓬ ꓠꓴ ꓪꓽ ꓫꓵꓽ ꓠꓬꓲ ꓐꓯ ꓦ ꓟ ꓶ ꓞꓳ ꓟꓽ ꓶ ꓞꓳ ꓫꓵꓽ ꓠꓬꓲ ꓕꓲ ꓐꓯ꓿ ꓖꓶ ꓕꓲ ꓒꓳꓹ ꓗꓪ ꓥꓳ ꓐꓯ ꓠꓬ ꓕꓲ ꓟ ꓗꓪ ꓝꓴꓲ ꓪꓴ-ꓢ ꓟꓬꓱꓽ ꓗꓪ ꓓꓳ ꓬꓰ ꓠꓹ ꓟ ꓐꓱ ꓟꓸ ꓢꓴ ꓧꓳꓽ ꓢꓴ ꓔꓯ ꓬꓰ ꓙ ꓐꓯ ꓠꓬꓲꓽ ꓒꓳꓹ ꓗꓪ ꓪꓴ-ꓢ ꓪꓴꓽ ꓡꓯ ꓕꓱ ꓡꓰ ꓔꓶ ꓣꓱꓽ ꓟꓳꓸ ꓔ ꓟ ꓡꓯ ꓟꓳꓼ ꓫꓵ꓿ ꓮ ꓡꓲ ꓞꓳ ꓠꓬꓲ ꓫꓬꓹ ꓧꓪ ꓪꓴ ꓠꓲꓹ ꓟꓲ ꓮ ꓣꓳ ꓪꓴ-ꓢ ꓡꓯ ꓞꓲ ꓐꓱ ꓕꓲ ꓐꓱ ꓔꓲ ꓖꓶˍ ꓟ ꓪꓴ-ꓢ ꓕꓲ ꓞꓲ ꓐꓱ ꓕꓲ ꓐꓱ ꓡꓲ ꓖꓶˍ ꓟ ꓕꓲ ꓟ ꓠꓬ ꓪꓴ-ꓢ ꓪꓴꓽ ꓡꓯ ꓠꓬꓲꓽ ꓒꓳꓹ ꓡꓱꓸ ꓗꓪ ꓶ ꓞꓳ ꓠꓹ ꓟ ꓐꓱ ꓥꓳ꓿ ꓕꓲ ꓧꓪꓽ ꓗꓳ ꓓꓰ ꓕꓲ ꓒꓳꓹ ꓠꓬꓲꓽ ꓟ ꓕꓲ ꓟ ꓦ ꓕꓲ ꓒꓳꓹ ꓗꓪ ꓧꓪꓽ ꓗꓳ ꓓꓰ ꓕꓲ ꓒꓳꓹ ꓗꓪ ꓠꓬ ꓶ ꓞꓳ ꓫꓱꓹ ꓞꓳ ꓠꓹ ꓟ ꓐꓱ ꓬꓲꓻ ꓙ ꓬꓰ ꓓꓳˍ ꓟ ꓔꓶ ꓙ ꓔꓶ ꓓꓳˍ ꓟ ꓝꓮꓲ ꓠꓬ ꓒꓴ ꓫꓵꓻ ꓧꓪ ꓟ ꓬꓲ ꓫꓵꓹ ꓙꓬ ꓙꓲ ꓗꓪ ꓪꓴꓽ ꓡꓯ ꓶ ꓞꓳ ꓫꓱꓹ ꓞꓳ ꓠꓹ ꓟ ꓐꓱ ꓪꓴ-ꓢ ꓐꓯ ꓔ ꓦ ꓟ ꓦ ꓕꓲ ꓒꓳꓹ ꓗꓪ ꓠꓬ ꓡꓰ ꓫꓵꓽ ꓙꓳˍ꓿ ꓠꓲꓹ ꓟꓲ ꓟꓸ ꓢꓴ ꓧꓳꓽ ꓢꓴ ꓡꓯ ꓪꓴꓽ ꓔꓲ ꓔ ꓟ ꓗꓪ ꓝꓴꓲ ꓬꓰ ꓙ ꓔ ꓟ ꓑꓳꓸ ꓓꓴ ꓠꓬꓲ ꓬꓲ ꓟꓬꓱꓽ ꓬꓰ ꓔ ꓟ ꓠꓬ ꓮ ꓣꓳ ꓶꓻ ꓑꓯꓹ ꓟꓶ ꓫꓵꓽ꓿ ꓖꓳ ꓡꓱ ꓠꓬꓲ ꓢ ꓖꓶ ꓟꓴꓽ ꓗꓪ ꓑꓬ ꓣꓳ ꓟꓲ ꓢ ꓦꓶ ꓡꓯꓼ ꓢꓴ ꓙꓳˍ ꓡꓰ꓿ ꓖꓳ ꓡꓱ ꓠꓬꓲ ꓮ ꓣꓳ ꓪꓴ-ꓢ ꓡꓯ ꓔꓲ ꓖꓶ ꓡꓲ ꓖꓶˍ ꓟ ꓞꓲ ꓐꓱ ꓕꓲ ꓐꓱ ꓕꓲ ꓟ ꓠꓬ ꓮꓽ ꓘꓶꓸ ꓬꓳꓸ ꓚꓰꓽˍ ꓟ ꓐꓰ ꓪꓴ-ꓢ ꓟꓲꓸ ꓙꓬ ꓗꓪ ꓒꓵꓽˍ ꓟ ꓢꓪꓸ ꓔ ꓟ ꓡꓯ ꓕꓲ ꓣꓳ ꓕꓱ ꓡꓰ ꓟꓳꓻˍ ꓥ꓿ ꓝꓮꓲ ꓠꓬ ꓝꓮꓲ ꓕꓲ ꓟ ꓪꓽ ꓬꓰ ꓕꓱ ꓡꓰ ꓐꓯˍ ꓟꓯꓼ ꓬꓰ ꓢꓴ ꓠꓬ ꓚꓲ ꓛꓬ ꓒꓴ ꓓꓳ ꓢꓲ ꓠꓬꓲ ꓬꓲ ꓐꓹ ꓬꓰ ꓢꓴ ꓟꓽ ꓙꓳ ꓕꓲ ꓐꓯ ꓫꓵꓽ ꓥ꓿ ꓖꓽ ꓶ ꓕꓲ ꓟ ꓠꓬ ꓥ ꓧꓶ ꓥ ꓟꓲ ꓠꓯ ꓕꓲ ꓒꓳꓹ ꓟꓯꓼ ꓬꓰ ꓢꓴ ꓕꓲ ꓟ ꓥ꓿ ꓮ ꓡ ꓕ ꓐ ꓟꓬꓱꓽ ꓗꓪ ꓝꓴꓸ ꓠꓬꓲ ꓬꓰ ꓫꓵꓽ꓿ ꓡ ꓕ ꓐ ꓒꓴ ꓗꓪ ꓝꓴꓸ ꓝꓴꓸ ꓠꓬꓲ ꓜꓽ ꓧꓳ ꓟ ꓡ ꓕ ꓐ ꓒꓴ ꓕꓲ ꓟ ꓡꓰ ꓗꓪ ꓝꓴꓸ ꓡ ꓒ ꓢꓰꓹ ꓑ ꓛꓬ ꓛꓳ ꓠꓴ ꓫꓵꓽ꓿ ꓖꓳ ꓙꓰ ꓒ ꓢꓰꓹ ꓑ ꓛꓬ ꓛꓳ ꓠꓴ ꓟ ꓗꓪ ꓝꓴꓸ ꓙꓳ ꓒꓴ ꓗꓷ ꓖꓴ ꓓꓵꓽ ꓬꓰ ꓠꓬꓲ ꓙꓳ ꓝꓴꓸ ꓕꓲ ꓧꓪ ꓘꓰꓹ ꓓꓳ ꓡ ꓠꓬꓲ ꓟꓯꓼ ꓡꓯꓸ ꓖꓶ ꓮ ꓡꓲ ꓟ ꓡꓯꓸ ꓖꓶ ꓝꓲ ꓖꓳ ꓡꓰ ꓖꓶ ꓢꓲ ꓕꓱ ꓡꓰ ꓐꓱ ꓖꓶ ꓧꓳ ꓟ꓿ ꓖꓳ ꓟ ꓡꓰ ꓐꓰ ꓕꓲ ꓡꓰ ꓠꓲꓸ ꓟꓲ ꓮ ꓣꓳ ꓪꓴ-ꓢ ꓡꓯꓸ ꓡꓲꓸ ꓖꓶ ꓟ ꓞꓲ ꓐꓱ ꓕꓲ ꓐꓱ ꓟ ꓥ ꓟꓲ ꓪꓴ-ꓢ ꓔꓯ ꓡꓲꓸ ꓖꓶ ꓟ ꓑꓶꓸ ꓓꓴ ꓠꓬꓲ ꓘꓴ ꓜꓲ ꓞꓳ ꓪ ꓗꓷ ꓗꓸ ꓠꓯꓸ ꓖꓪ ꓝꓴꓸ ꓕꓲ ꓧꓪ ꓕꓱ ꓡꓰ ꓐꓳ ꓡꓰ ꓧꓹ ꓓꓳ ꓬꓰ ꓢꓲ ꓠꓬꓲ ꓪꓴ-ꓢ ꓟꓬꓱꓽ ꓕꓲ ꓟ ꓒꓬꓱ ꓠꓹ ꓟ ꓪꓴ-ꓢ ꓟꓯꓼ ꓕꓲ ꓟ ꓫꓬꓼ ꓜꓴ ꓜꓴ ꓟꓬꓱꓽ ꓬꓰ ꓐ ꓡ ꓠꓹ ꓟ ꓞꓳ ꓜꓴ ꓢꓴ ꓡꓯꓸ ꓔꓳꓹ ꓡꓯꓽ ꓘꓳ ꓐ ꓡ ꓠꓹ ꓟ ꓠꓬ ꓮ ꓪꓴꓽ ꓧꓪ ꓗꓳ ꓓꓵ ꓕꓲ ꓒꓳꓹ ꓗꓪ ꓬꓲ ꓪꓽ ꓡꓯ ꓔꓳꓹ ꓜꓽ ꓐꓯˍ ꓟ ꓕꓲ ꓟ ꓬꓲ ꓟꓸ ꓟꓲ ꓓꓳ ꓡ ꓥ꓿ ꓖꓳ ꓡꓱ ꓠꓬꓲ ꓑ ꓫꓬꓼ ꓵ ꓕꓳ ꓶ 18 ꓕꓱ 24 20 ꓝꓲꓸ 24 ꓝꓲꓸ ꓐꓯˍ ꓟ ꓠꓬ ꓮꓽ ꓠꓱ ꓬꓲ ꓢꓰꓽ ꓡ ꓞꓳ ꓐꓴ ꓔꓯ ꓡꓱꓽ ꓬꓰ ꓡ ꓞꓳ ꓥ꓿ ꓮꓽ ꓤꓶꓽ ꓡꓯ ꓮ ꓡꓲ ꓐꓯ ꓥ ꓐꓯ ꓕꓯ ꓠꓬ ꓪꓴ-ꓢ ꓠꓬ ꓟꓳ-ꓫꓲ ꓡꓯ ꓐꓯ ꓫꓵ꓿ ꓟꓳ-ꓫꓲ ꓮꓽ ꓠꓴ ꓮꓽ ꓤꓶꓽ ꓡꓯ ꓐꓯ ꓖꓶ꓿ ꓮꓽ ꓤꓶꓽ ꓕꓲ ꓐꓴ ꓟ ꓥ ꓠꓬ ꓡꓱꓽ ꓬꓰ ꓡ ꓞꓳ ꓕꓲ ꓐꓴ ꓟ ꓠꓬ ꓡꓯꓼ ꓪ ꓟꓶ ꓟꓽ ꓓ ꓐꓯ ꓧꓪ ꓟ ꓬꓰ꓾ ꓦ ꓟꓲ ꓜꓴ ꓟꓽ ꓓ ꓐꓯ ꓬꓰ꓿ ꓬꓲ ꓡꓯꓼ ꓪ ꓠꓬ ꓥꓪ ꓥ ꓐꓯ ꓧꓪ ꓟ꓿ ꓖꓳ ꓟ ꓑꓶꓸ ꓓꓴ ꓠꓬꓲ ꓬꓲ-ꓢꓷ-ꓡꓰ ꓞꓳ ꓐꓴ 12 ꓚꓳ ꓐ ꓘꓴ ꓠꓯꓸ ꓪ ꓠꓬ 11 ꓚꓳ ꓟ ꓥꓳ ꓐꓯ ꓠꓬ ꓬꓲ ꓪꓽ ꓬꓰ ꓔ ꓟ ꓜꓽ ꓪꓳꓽ ꓡꓳ ꓪꓳꓽ ꓬꓲ ꓮ ꓡꓯ ꓠꓬ ꓦ ꓟꓲ ꓦꓶ ꓖꓶˍ ꓥꓳ꓿ ꓙꓳ ꓤ ꓟ ꓤ ꓩꓴ ꓖꓪ ꓫꓱꓹ ꓒꓬ ꓕꓱ ꓡꓱ ꓪꓴ-ꓢ ꓠꓬ ꓐꓱ ꓖꓶˍ ꓥꓳ꓿ ꓖꓶ ꓡꓱ ꓬꓲ ꓡ ꓞꓳ ꓔꓯ ꓟꓽ ꓗꓷ ꓥꓳ ꓟ꓿ ꓖꓳ ꓡꓱ ꓠꓬꓲ ꓪꓴ-ꓢ ꓐꓯˍ ꓟ ꓠꓬ ꓖꓳ ꓡꓱ 11 ꓚꓳ ꓟ ꓗꓪ ꓚꓳ ꓬꓲꓻ ꓤ ꓬꓲꓻ ꓓꓳ ꓔ ꓟ ꓟꓶˍ ꓟ ꓞꓲ ꓐꓱ ꓕꓲ ꓐꓱ ꓟ ꓔꓯꓹ ꓡ ꓠꓬꓲ ꓡꓱ ꓬꓲ ꓡ ꓞꓳ ꓡꓯ ꓖꓶ ꓙ ꓐꓯ ꓫꓵ꓿ ꓪꓴ-ꓢ ꓟꓬꓱꓽ ꓬꓰ ꓢꓴ ꓡꓯ ꓖꓶ ꓙ ꓡꓱ ꓬꓲ ꓡ ꓞꓳ ꓕꓲ ꓐꓴ ꓠꓬ ꓔꓲ ꓒ ꓫꓵꓽ ꓥ ꓟ ꓑꓶꓸ ꓓꓴ ꓠꓬꓲ ꓪꓴ-ꓢ ꓐꓲ ꓙ ꓡꓯꓽ ꓘꓳ ꓠꓹ ꓟ ꓐꓱ ꓠꓬ ꓬꓲ ꓮ ꓡꓯ ꓗꓷ ꓔ ꓫꓵ꓿ ꓪ ꓟ ꓑꓶꓸ ꓓꓴ ꓠꓬꓲ ꓝꓮꓲ ꓕꓲ ꓘꓶꓽ ꓐꓯˍ ꓟ ꓕꓱ ꓡꓱ ꓐꓯˍ ꓠꓴ ꓪꓽ ꓕꓱ ꓡꓱ ꓔꓲ ꓗꓸ ꓠꓯ ꓬꓲ ꓮ ꓡꓯ ꓖꓶ ꓗꓸ ꓠꓯ ꓖꓳ ꓔ ꓪ ꓒꓬꓱꓼ ꓔꓬ ꓟ ꓝꓴꓲ ꓮ ꓡꓲ ꓫꓵꓽ ꓙꓳˍ ꓥ ꓟꓲ ꓬꓲ ꓮ ꓡ ꓒꓲ ꓛꓳꓺ ꓬꓲ ꓪ ꓐꓯ ꓧꓪ ꓟ ꓝꓴꓲ ꓟ ꓠꓬ ꓬꓲ ꓪꓴꓸ ꓓꓵ ꓓꓻ ꓥ ꓐꓯ ꓫꓵ꓿ ꓠꓲꓹ ꓟꓲ ꓠꓴ ꓔꓲ ꓠ ꓔ ꓟ ꓘꓴ ꓜꓲ ꓞꓳ ꓔꓲ ꓗꓷ ꓗꓸ ꓠꓯ ꓧꓳꓽ ꓢꓴ ꓟꓳ ꓢꓴ ꓬꓲ ꓪꓽ ꓬꓲ ꓟꓽ ꓜꓳꓽ ꓐꓯ ꓠꓬ ꓝꓴꓲ ꓟ ꓬꓲ ꓪꓽ ꓪꓴꓸ ꓓꓵ ꓓꓳ ꓡ ꓥꓳ꓿ ꓖꓳ ꓟ ꓕꓯꓽ ꓢꓲ ꓗꓪ ꓥꓳ ꓐꓯ ꓠꓬ ꓮꓽ ꓣꓳ ꓪꓴ-ꓢ ꓡꓯ ꓔꓲ ꓖꓶˍ ꓟ ꓮꓽ ꓣꓳ ꓪꓴ-ꓢ ꓡꓲ ꓖꓶˍ ꓟ ꓕꓱ ꓟ ꓠꓬ ꓪꓴ-ꓢ ꓟꓬꓱꓽ ꓪꓴꓽ ꓡ ꓠꓹ ꓟ ꓐꓱ ꓶ꓾ ꓪꓴ-ꓢ ꓟꓬꓱꓽ ꓕꓱ ꓟ ꓒꓬꓱ ꓠꓹ ꓟ ꓐꓱ ꓶ꓾ ꓕꓱ ꓗꓪ ꓪꓴ-ꓢ ꓢꓲꓽ ꓫꓬ ꓕꓳ ꓪ ꓕꓱ ꓡꓱ ꓐꓯ ꓔ ꓥ꓿ ꓕꓲ ꓟ ꓠꓬ ꓚꓳ ꓚꓳ ꓬꓲ ꓔ ꓥꓳ ꓔꓱꓹ ꓔꓱꓹ ꓥꓳ ꓥ꓿ ꓠꓽ ꓔꓱꓹ ꓠꓬꓲ ꓛꓳ ꓠꓲꓹ ꓟꓲ ꓞꓲ ꓐꓱ ꓕꓲ ꓐꓱ ꓐꓯˍ ꓟ ꓕꓲ ꓟꓽ ꓟ ꓠꓬ ꓪꓽ ꓘꓴ ꓬꓲ ꓫꓬꓹ ꓓꓴ ꓟꓽ ꓥ꓾ ꓑꓮꓲ ꓗꓪ ꓜꓽ ꓓꓴ ꓟꓽ ꓥ꓾ ꓕꓲ ꓫꓵꓽ ꓫꓵꓽ ꓪꓴꓽ ꓗ ꓠꓬꓹ ꓓꓴ ꓟꓽ ꓥ ꓥ꓿ ꓟꓽ ꓓ ꓟ ꓠꓬ ꓪꓴ-ꓢ ꓟꓬꓱꓽ ꓗꓪ ꓓꓴ ꓔꓳ ꓕꓱ ꓡꓰ ꓒꓬꓱ ꓙꓰ ꓠꓹ ꓟ ꓐꓱ ꓶ ꓓꓳ ꓫꓱꓹ ꓓꓳ ꓐꓱ ꓶ ꓓꓴ ꓛꓳ ꓒꓳ ꓪꓴ-ꓢ ꓡꓰ ꓟꓳꓸ ꓔ ꓟ ꓡꓯ ꓫꓱꓸ ꓫꓵ ꓥ꓿ ꓖꓳ ꓟ ꓑꓳꓸ ꓓꓴ ꓠꓬꓲ ꓕꓲ ꓟ ꓔꓯ ꓟꓳꓸ ꓗꓪ ꓣꓳ ꓮꓽ ꓟꓬꓹ ꓧꓪ ꓠꓬ ꓓꓵꓽ ꓙꓽ ꓟꓬꓽ ꓥ꓿ ꓕꓲ ꓐꓱ ꓠꓬ ꓞꓲ ꓐꓱ ꓕꓲ ꓐꓱ ꓟ ꓕꓲ ꓫꓵꓽ ꓪ ꓕꓲ ꓫꓵꓽ ꓫꓬꓹ ꓓꓳ ꓗꓪ ꓖꓶ ꓩꓴ꓾ ꓠꓴ ꓫꓵꓽ ꓫꓬꓹ ꓓꓳ ꓗꓪ ꓖꓶ ꓩꓴ ꓕꓲ ꓫꓵꓽ ꓧꓹ ꓘꓶꓸ ꓙꓳˍ꓿ ꓖꓳ ꓡꓱ ꓐꓯ ꓘꓳ ꓠꓲꓹ ꓟꓲ ꓣꓳ ꓕꓲ ꓗꓪ ꓔꓱꓹ ꓠꓬꓲ ꓟꓯꓸ ꓠꓬ ꓫꓬꓹ ꓧꓪ ꓪꓴ ꓟꓽ ꓓ ꓟ ꓠꓽ ꓪꓴ-ꓢ ꓔꓯ ꓡꓲ ꓖꓶ ꓔ ꓟ ꓕꓱ ꓟ ꓠꓬ ꓪꓽ ꓘꓴ ꓦꓲ ꓗꓪ ꓞꓳ ꓝꓴꓸ ꓔꓲ ꓪꓽ ꓡꓰ ꓚꓰ꓿ ꓪꓽ ꓘꓴ ꓦꓲ ꓗꓪ ꓞꓳ ꓝꓴꓸ ꓕꓱ ꓡꓱ ꓡꓲ ꓖꓶ ꓡꓲ ꓪꓽ ꓡꓰ ꓚꓰ꓿ ꓖꓳ ꓗꓸ ꓠꓯꓸ ꓢꓲ ꓕꓲ ꓪꓽ ꓕꓱ ꓡꓱ ꓐꓳ ꓡꓰ ꓦ ꓓꓳ ꓬꓲ ꓢꓲ ꓠꓬꓲ ꓶꓼ ꓓꓳ ꓫꓱꓹ ꓓꓳ ꓕꓲ ꓟ ꓒꓬꓱ ꓙꓰ ꓠꓹ ꓟ ꓐꓱ ꓥꓳ ꓐꓯ ꓠꓬ ꓮ ꓣꓳ ꓒꓴ ꓕꓲ ꓕꓲ ꓩꓴ ꓟ ꓗꓪ ꓞꓳ ꓬꓲꓼ ꓪ ꓫꓵ꓿ ꓪꓴ-ꓢ ꓔꓯ ꓡꓲ ꓖꓶ ꓔ ꓟ ꓪꓴ-ꓢ ꓔꓯ ꓔꓲ ꓖꓶ ꓔ ꓟ ꓗꓪ ꓞꓳ ꓠꓬꓲ ꓖꓳ ꓡꓱ ꓠꓬꓲ ꓕꓲ ꓢ ꓜꓴ ꓟ ꓘꓪ ꓟꓽ ꓜꓴ ꓟꓽ ꓓ ꓟ ꓟ ꓠꓬ ꓕꓲ ꓟ ꓥꓳ ꓫꓬꓹ ꓧꓪ ꓪꓴ꓿ ꓠꓲꓹ ꓟꓲ ꓶꓼ ꓓꓳ ꓫꓱꓹ ꓓꓳ ꓒꓴ ꓬꓰ ꓠꓹ ꓟ ꓠꓬ ꓟꓸ ꓢꓴ ꓜꓳꓽ ꓪ꓾ ꓟꓸ ꓢꓴ ꓡꓯ ꓬꓲꓻ ꓙ ꓢꓴ ꓜꓳꓽ ꓪ꓾ ꓟꓸ ꓢꓴ ꓡꓯ ꓔꓳꓹ ꓙ ꓢꓴ ꓜꓳꓽ ꓪ ꓫꓵ꓿ ꓖꓳ ꓟ ꓠꓬ ꓣꓳ ꓪꓴ-ꓢ ꓡꓯ ꓔꓲ ꓖꓶ ꓡꓲ ꓖꓶ ꓔ ꓟ ꓗꓪ ꓝꓳꓸ ꓠꓬꓲ ꓟꓸ ꓢꓴ ꓧꓳꓽ ꓢꓴ ꓔꓯ ꓬꓲꓻ ꓙ ꓟ ꓔꓳꓹ ꓙ ꓟ ꓕꓲ ꓟ ꓬꓲ ꓟꓸ ꓟꓲ ꓕꓲ ꓔ ꓪ ꓕꓲ ꓡꓰ ꓓꓳ ꓡ ꓥ꓿ ꓖꓳ ꓡꓱ ꓠꓬꓲ ꓫꓬꓹ ꓧꓪ ꓐꓴ ꓠꓲꓹ ꓟꓲ ꓮ ꓣꓳ ꓪꓴ-ꓢ ꓟꓲꓸ ꓙꓬ ꓗꓪ ꓬꓲꓻ ꓔ ꓟ ꓕꓲ ꓟ ꓠꓬ ꓕꓲ ꓫꓵꓽ ꓡꓰ ꓕꓲ ꓫꓵꓽ ꓠꓬ ꓮꓽ ꓔꓳ ꓬꓲ ꓖꓳ ꓕꓲ ꓜꓲꓹ ꓟꓽ ꓗꓷ ꓡꓰ꓿ ꓮ ꓟꓬ ꓧꓪ ꓘꓳ ꓢ ꓙꓽ ꓝꓲ ꓑꓯ ꓡ ꓧꓶ ꓙꓽ ꓝꓲ ꓙꓽ ꓗꓳ ꓮ ꓞꓲ ꓠꓬꓲ ꓟꓽ ꓓꓵꓽ ꓓꓵꓽ ꓕꓲ ꓙ ꓖꓳ ꓫꓱꓽ ꓟ ꓔꓱꓹ ꓠꓬꓲ ꓕꓯ ꓮ ꓘꓶ ꓫꓱꓸ ꓤ ꓬꓲ ꓧꓶ ꓬꓲ ꓡꓯꓼ ꓢꓴ ꓠꓱ ꓮ ꓐ ꓦ ꓟ ꓝꓴꓲ ꓗꓯ ꓐꓯ ꓬꓲ ꓖ ꓠꓲꓹ ꓟꓲ ꓣꓳ ꓠꓬ ꓟꓽ ꓥ꓿ ꓙꓬ ꓜꓲꓽ ꓧꓶ ꓬꓲ ꓪꓽ ꓒꓵꓽ ꓙꓳ꓾ ꓞꓹ ꓜꓲꓽ ꓧꓶ ꓬꓲ ꓪꓽ ꓒꓵꓽ ꓙꓳ꓿ ꓮ ꓪꓴꓽ ꓢꓯꓼ ꓕꓵꓼ ꓔ ꓟ ꓕꓲ ꓜꓲꓽ ꓬꓲ ꓜꓲꓽ ꓕꓲ ꓟ ꓠꓬ ꓬꓰ-ꓢꓴ ꓟꓬꓱꓺ ꓗꓪ ꓝꓳꓸ ꓣꓳ ꓬꓲꓼ ꓔ ꓟ ꓑꓳꓸ ꓓꓴ ꓠꓬꓲ ꓣꓳ ꓟꓲ ꓢꓸ ꓡꓯꓼ ꓢꓴ ꓙꓳ꓿ ꓢꓲ ꓒꓽ ꓬꓰ-ꓢꓴ ꓐꓯ ꓥꓳ ꓠꓯ ꓥꓪ ꓟꓬꓱꓺ ꓗꓪ ꓝꓳꓸ ꓣꓳ ꓛꓲ ꓕꓲ ꓗꓷ ꓠꓴ ꓪꓽ ꓡꓯꓼ ꓧꓪ ꓔ ꓟ ꓙꓳ ꓧꓶ ꓡꓯꓼ ꓢꓴ ꓕꓲ ꓟ ꓠꓬ ꓟꓽ ꓒꓲꓼ ꓐꓯ꓿ ꓣꓳ ꓛꓲ ꓕꓲ ꓗꓷ ꓡꓰ ꓠꓬꓲ ꓪꓴ-ꓢ ꓢꓪꓸ ꓔ ꓖꓶ ꓐꓯ ꓠꓴ ꓠꓲꓹ ꓟꓲ ꓣꓳ ꓬꓲꓻ ꓔꓬ ꓟ ꓠꓯ ꓣꓳ ꓛꓲ ꓕꓲ ꓗꓷ ꓕꓲ ꓧꓪ ꓟꓽ ꓥ꓿ ꓮꓽ ꓟꓬꓹ ꓧꓪ ꓣꓳ ꓢꓯꓼ ꓕꓵꓼ ꓔꓬ ꓟ ꓥ꓿ ꓕꓲ ꓟ ꓥꓳ ꓐꓯ ꓠꓬ ꓮꓽ ꓔꓳ ꓬꓲ ꓖꓳ ꓟꓽ ꓗꓷ ꓡꓰ ꓐꓯ ꓟ ꓕꓱ ꓡꓱ ꓢꓯꓼ ꓖꓶ ꓠꓲꓹ ꓫꓵˍ ꓡꓳ ꓥ꓿ ꓖꓳ ꓡꓱ ꓠꓬꓲ ꓠꓲꓹ ꓟꓲ ꓡ ꓞꓳ ꓫꓬꓼ ꓟꓬ ꓕꓲ ꓟ ꓠꓬ ꓮ ꓡꓲ ꓕꓲ ꓧꓪ ꓣꓳ ꓚꓰꓼ ꓥ꓾ ꓮ ꓡꓲ ꓕꓲ ꓧꓪ ꓢ ꓟ ꓘꓹ ꓠꓬꓲ ꓥ ꓐꓯ ꓟ ꓠꓬ ꓟ-ꓕꓲ-ꓕꓳ 16 ꓕꓱ 20 ꓡꓰ 26 ꓝꓲ ꓐꓯ ꓟ ꓠꓬ ꓠꓴ ꓪꓽ ꓕꓲ ꓟꓲ ꓠꓯ ꓡꓱꓸ ꓒꓳꓹ ꓟꓶ ꓧꓶ ꓫꓬꓼ ꓟꓬ ꓒꓬꓱꓼ ꓬꓰ ꓠꓬ ꓫꓵꓸ ꓙꓲ ꓖꓴ ꓟꓽ ꓙꓳ ꓐꓯ ꓫꓵ꓿ ꓠꓴ ꓒꓴ ꓟꓬ ꓒꓱ ꓙꓳ ꓡꓰ ꓙꓳ ꓶ ꓡꓯꓼ ꓟꓬ ꓬꓲꓻ ꓗꓴ ꓡꓰ ꓬꓲꓻ ꓗꓴ ꓮ ꓟꓬ ꓪꓽ ꓠꓬꓲ ꓡꓰ ꓪꓽ ꓠꓬꓲ ꓢꓯꓼ ꓟꓬ ꓕꓲ ꓪꓽ ꓚꓬꓴ ꓙ ꓟꓶˍ ꓟ ꓕꓯꓽ ꓢꓲ ꓠꓬ ꓒꓵꓽ ꓫꓵꓽ ꓟꓽ ꓙꓳ ꓐꓯ꓿ ꓖꓳ ꓡꓱ ꓠꓬꓲ ꓫꓬꓹ ꓧꓪ ꓪꓴꓽ ꓠꓲꓹ ꓟꓲ ꓕꓲ ꓪꓽ ꓧꓪ ꓶꓼ ꓓꓳ ꓫꓱꓹ ꓓꓳ ꓟꓹ ꓟ ꓕꓲ ꓟ ꓠꓬ ꓮꓽ ꓣꓳ ꓚꓴ ꓚꓴ ꓟꓽ ꓓꓵꓽ ꓙ ꓠꓬꓲ ꓐꓯ ꓠꓬ ꓟꓽ ꓒꓵꓽ ꓟꓽ ꓫꓱ ꓗꓹ ꓦꓴ꓿ ꓟꓸ ꓢꓴ ꓬꓯꓼ ꓕꓲ ꓡꓯꓼ ꓥꓳ ꓠꓯ ꓟꓸ ꓟꓲ ꓟꓸ ꓬꓯꓼ ꓕꓲ ꓡꓯꓼ ꓟ ꓮꓽ ꓚꓲ ꓞꓲꓼ ꓣꓳ ꓟꓸ ꓔꓬ ꓟ ꓕꓲ ꓟ ꓬꓲ ꓠꓲꓹ ꓟ ꓗꓲ ꓥꓳ ꓐꓯ ꓠꓬ ꓶꓼ ꓓꓳ ꓫꓱꓹ ꓓꓳ ꓕꓲ ꓟ ꓢꓲ ꓒꓽ ꓬꓰ-ꓢꓴ ꓫꓵꓻ ꓢꓲ ꓫꓬꓼ ꓡ ꓟ ꓕꓲ ꓟ ꓙꓽ ꓠꓬ ꓛꓬꓼ ꓟꓵꓽ ꓗꓪ ꓝꓴ ꓖꓳ ꓓꓳ ꓡ ꓟ ꓕꓲ ꓕꓲ ꓟ ꓡꓯ ꓶꓼ ꓓꓳ ꓫꓱꓹ ꓓꓳ ꓬꓲ ꓚꓰ ꓥ ꓟ ꓑꓶꓸ ꓓꓴ ꓠꓬꓲ ꓡ ꓞꓳ ꓡꓯ ꓚꓬꓴ ꓙ ꓟꓸ ꓟꓬꓱꓽ ꓥ ꓫꓵ꓿ ꓖꓳ ꓟ ꓑꓶꓸ ꓓꓴ ꓠꓬꓲ ꓮꓽ ꓘꓶꓸ ꓒꓵꓽ ꓟ ꓢꓲ ꓒꓽ ꓬꓰ-ꓢꓴ ꓦꓶ ꓕꓱ ꓡꓱ ꓐꓯˍ ꓥꓳ꓿ ꓖꓳ ꓡꓱ ꓠꓬꓲ ꓠꓲꓹ ꓟꓲ ꓮ ꓪꓴꓽ ꓬꓰ ꓔꓬ ꓟ ꓕꓲ ꓟ ꓪꓴ-ꓢ ꓟꓬꓱꓽ ꓗꓪ ꓣꓳ ꓢꓯꓼ ꓔꓬ ꓟ ꓕꓲ ꓔꓬ ꓟ ꓕꓲ ꓟ ꓠꓬ ꓮꓽ ꓘꓶꓸ ꓠꓲꓹ ꓗꓪ ꓫꓵˍ ꓟ ꓐꓰ ꓪꓴ-ꓢ ꓔꓯ ꓦꓶ ꓮꓽ ꓘꓶꓸ ꓐꓳ ꓟꓳ ꓓꓴ ꓙꓳˍ ꓟ ꓕꓲ ꓟ ꓥꓳ ꓥ꓿ ꓖ-ꓡ-ꓕꓲ-ꓬ ꓕꓳ 6 ꓕꓱ 6 ꓝꓲꓸ 10 ꓝꓲꓸ ꓐꓯˍ ꓟ ꓠꓬ ꓙꓲˍ ꓟ ꓟꓬꓱꓽ ꓬꓰ ꓔ ꓟ ꓕꓲ ꓟ ꓠꓬ ꓮꓽ ꓔꓳ ꓬꓲ ꓖꓳ ꓟꓽ ꓥ ꓡꓳ꓿ ꓬꓲ ꓝꓲꓸ ꓑꓰ ꓡ ꓕꓽ ꓶꓼ ꓢ ꓟꓶ ꓥꓳ ꓐꓯˍ꓿ ꓖꓳ ꓡꓱ ꓬꓲ ꓫꓬꓹ ꓧꓪ ꓐꓴ ꓠꓲꓹ ꓟꓲ ꓢꓲ ꓒꓽ ꓬꓰ-ꓢꓴ ꓟꓲ ꓠꓯ ꓗꓪ ꓦꓵꓻ ꓡ ꓟ ꓕꓲ ꓟ ꓠꓬ ꓮꓸ ꓫꓵ ꓑꓶꓸ ꓓꓴ ꓦꓵꓻ ꓡ ꓥ꓾ ꓮꓸ ꓫꓵ ꓪꓴꓸ ꓠꓬꓲ ꓦꓵꓻ ꓡ ꓥ ꓐꓯˍ ꓟ ꓕꓲ ꓟ ꓡꓯꓸ ꓣꓳ ꓔꓱꓹ ꓠꓬꓲ ꓥꓳ ꓐꓯ ꓠꓬ ꓟꓽ ꓓ ꓟ ꓠꓬ ꓡ ꓞꓳ ꓡꓯ ꓚꓬꓴ ꓙ ꓠꓹ ꓟ ꓟꓬꓱꓽ ꓕꓲ ꓕꓲ ꓟ ꓥꓳ꓿ ꓕꓲ ꓟ ꓡꓯ ꓕꓽ ꓟꓲ ꓓꓰ ꓝꓲ ꓥ꓿ ꓝꓴꓲ ꓗꓪ ꓐꓰ ꓚꓬꓴ ꓓꓳ ꓡ ꓠꓹ ꓟ ꓐꓬꓱꓼ ꓶ ꓪꓴ-ꓢ ꓐꓰ ꓙꓻ ꓡꓯꓽ ꓘꓳ ꓟꓽ ꓠ ꓟ ꓗꓪ ꓙꓻ ꓡꓯꓽ ꓘꓳ ꓠꓹ ꓟ ꓬꓲ ꓚꓱꓹ ꓫꓬꓹ ꓖꓶ ꓡ ꓟ꓾ ꓪꓴ-ꓢ ꓡꓯ ꓐꓹ ꓐ ꓘꓴ ꓟꓽ ꓠ ꓗꓪ ꓞꓲ ꓘꓴ ꓐ ꓡ ꓠꓹ ꓟ ꓬꓲ ꓚꓱꓹ ꓫꓬꓹ ꓖꓶ ꓡ ꓟ ꓚꓬꓴ ꓙ ꓟ ꓟꓬꓱꓽ ꓕꓲ ꓟ ꓢꓲ ꓒꓽ ꓬꓰ-ꓢꓴ ꓦꓵꓻ ꓡ ꓟ ꓕꓲ ꓟ ꓥꓳ꓿ ꓖꓳ ꓟ ꓑꓶꓸ ꓓꓴ ꓠꓬꓲ ꓠꓲꓹ ꓟꓲ ꓠꓴ ꓠꓯꓸꓼ ꓗꓪ ꓥꓪ ꓠꓯꓸꓼ ꓗꓪ ꓣꓳ ꓢꓲ ꓒꓽ ꓬꓰ-ꓢꓴ ꓦꓵꓻ ꓡ ꓟ ꓕꓲ ꓟ ꓡꓯ ꓣꓳ ꓝꓲꓸ ꓟꓶˍ ꓟ ꓡꓰ ꓟꓽ ꓞꓲ꓿ ꓬꓲ ꓦꓵꓻ ꓡ ꓟ ꓬꓲ ꓔꓴ ꓙꓱꓽˍ ꓫꓵꓽ ꓥ ꓐꓯˍ ꓟ ꓕꓲ ꓟ ꓡꓯ ꓣꓳ ꓚꓴ ꓚꓴ ꓐꓰ ꓓꓵꓽ ꓙꓽ ꓠꓬꓲ꓾ ꓓꓵꓽ ꓙꓽ ꓠꓬꓲ ꓢꓲ ꓠꓬꓲ ꓥꓪ ꓡꓰ ꓠꓲꓹ ꓟꓲ ꓥꓪ ꓘꓳ ꓣꓴ ꓟꓳ ꓡꓰ ꓕꓯ ꓥꓪ ꓕꓲ ꓚ ꓗꓪ ꓚꓳ ꓠꓬꓲ ꓥꓪ ꓫꓱ ꓫꓱ ꓗꓳꓸ ꓡ ꓟ ꓗꓪ ꓟꓽ ꓢꓲ ꓢꓴ꓾ ꓗꓳꓸ ꓡ ꓟ ꓗꓪ ꓥꓪ ꓫꓱ ꓫꓱ ꓢꓲ ꓒꓽ ꓬꓰ-ꓢꓴ ꓟꓽ ꓢꓲ ꓢꓴ ꓮ ꓡꓲ ꓟ ꓙꓳˍ꓾ ꓮ ꓡꓲ ꓔꓳ ꓚꓬ꓿ ꓕꓱ ꓟ ꓡꓯ ꓑꓲ ꓠꓹ ꓟ ꓐꓱ ꓠꓲꓹ ꓟꓲ ꓥꓪ ꓡꓰ ꓙꓳˍ ꓥ ꓐꓯˍ ꓟ ꓕꓱ ꓟ ꓮ ꓪꓴꓽ ꓮꓽ ꓟ ꓠꓲꓹ ꓟ ꓗꓪ ꓮꓽ ꓟ ꓟꓲ ꓠꓬꓲ꓾ ꓮꓽ ꓟ ꓫꓬꓼ ꓟꓬ ꓗꓪ ꓮꓽ ꓟ ꓟꓲ ꓠꓬꓲ ꓢꓲ ꓠꓬꓲ ꓪꓴ-ꓢ ꓟꓬꓱꓽ ꓗꓪ ꓣꓳ ꓢꓯꓼ ꓕꓵꓼ ꓓꓴ ꓬꓲ ꓡꓯ꓿ ꓖꓳ ꓡꓱ ꓠꓬ ꓢꓲ ꓒꓽ ꓬꓰ-ꓢꓴ ꓦꓵꓻ ꓡ ꓟ ꓕꓱ ꓟ ꓮꓽ ꓔꓳ ꓬꓲ ꓖꓳ ꓟꓽ ꓗꓷ ꓡꓰ ꓥ ꓣꓳ ꓢꓯꓼ ꓟꓬ ꓘꓴ ꓠꓯꓸ ꓪ꓿ ꓕꓲ ꓠꓬꓲ ꓗꓸ ꓠꓯꓸ ꓕꓲ ꓠꓬꓲ ꓪꓴꓽ ꓡ ꓟ ꓡꓰ ꓟꓽ ꓞꓲ ꓠꓬꓲ ꓣꓳ ꓶꓼ ꓓꓳ ꓫꓱꓹ ꓓꓳ ꓒꓬꓱꓼ ꓗꓸ ꓠꓯꓸ ꓮ ꓣꓳ ꓢꓯꓼ ꓟꓬ ꓗꓪ ꓦꓶ ꓡꓯꓼ ꓫꓵ ꓕꓱ ꓡꓰ ꓪꓴꓽ ꓡ ꓟꓳꓼ ꓡ ꓥꓳ ꓥ꓿ ꓠꓲꓹ ꓟꓲ ꓢꓲ ꓒꓽ ꓬꓰ-ꓢꓴ ꓦꓵꓻ ꓡ ꓟ ꓕꓲ ꓟ ꓡꓯ ꓣꓳ ꓚꓴ ꓚꓴ ꓡꓰ ꓝꓲꓸ ꓟꓶˍ ꓟ ꓡꓰ ꓟꓽ ꓞꓲ ꓬꓲ ꓟꓸ ꓟꓬ ꓫꓵꓽ ꓥ ꓝꓲ ꓝꓴꓸ ꓝꓲ ꓔ ꓥꓳ ꓐꓯ ꓠꓬ ꓠꓴ ꓤꓲ ꓦꓬꓼ ꓠꓬꓲ ꓗꓪ ꓠꓴ ꓠꓲꓹ ꓗꓪ ꓫꓵꓻ ꓓꓴ ꓐꓰ ꓗꓹ ꓛꓲ ꓓꓴ ꓟꓬ ꓠꓴ ꓔꓯ ꓔꓳꓹ ꓜꓳꓽ ꓡ ꓥꓳ ꓥ꓿ ꓖꓳ ꓡꓱ ꓠꓬꓲ ꓖꓶ ꓤ ꓫꓱꓹ ꓟꓬ ꓧꓳꓽ ꓖꓶ ꓡ ꓥꓳ꓿ ꓠꓲꓹ ꓟꓲ ꓠꓯꓼ ꓠꓯꓼ ꓕꓱ ꓕꓲ ꓝꓲꓸ ꓗꓪ ꓣꓳ ꓔ ꓧꓳꓽ ꓕꓲ ꓡꓰ ꓐꓰ ꓪꓴ-ꓢ ꓐꓯ ꓘꓶ ꓢꓳ ꓗꓷ ꓟ ꓕꓲ ꓟ ꓡꓯ ꓕꓽ ꓟꓲ ꓓꓰ ꓝꓲ ꓥ꓿ ꓖꓳ ꓡꓱ ꓢꓲ ꓒꓽ ꓬꓰ-ꓢꓴ ꓟꓲ ꓠꓯ ꓗꓪ ꓦꓵꓻ ꓡ ꓟ ꓠꓬ ꓝꓴꓲ ꓜꓳꓽ ꓢꓴ ꓔꓯ ꓚꓬꓴ ꓙ ꓟ ꓟꓬꓱꓽ ꓚꓬꓴ ꓢꓲ ꓒꓽ ꓐꓯ ꓟ ꓕꓲ ꓕꓲ ꓣꓳ ꓥꓳ ꓐꓯ ꓟ ꓡꓯ ꓕꓽ ꓟꓲ ꓓꓰ ꓝꓲ꓿ ꓪꓴ-ꓢ ꓐꓯ ꓘꓶ ꓗꓪ ꓞꓳ ꓢꓯꓼ ꓖꓶ ꓠꓲꓹ ꓫꓵ ꓟ ꓕꓲ ꓗꓪ ꓞꓲ ꓥꓳ ꓥ꓿ ꓘꓶ ꓫꓸ ꓟꓳ꓿